ꓮꓳ ꓘꓰ꓿ ꓮ ꓡꓲ ꓐꓯ ꓮꓽ ꓙꓵ ꓢꓴ ꓬꓲꓼ ꓡꓯꓼ ꓫꓵ ꓝꓸ ꓢꓲ ꓠꓲ ꓗꓳ ꓑ ꓕ ꓑꓳ ꓬꓲ ꓐꓽ ꓗꓪ ꓠꓬꓹ ꓢꓴ ꓠꓬꓹ ꓐꓯ ꓗꓷ ꓛꓲ ꓡꓳ ꓟꓳ꓿ ꓜꓲꓽ ꓛꓲ ꓡ ꓐꓯ ꓜꓲꓽ ꓛꓲ ꓡ ꓕꓽ ꓕꓲ ꓡꓰ ꓪꓴꓸ ꓔꓴ ꓖꓲ ꓡꓯ ꓕꓲ ꓑꓹ ꓠꓽ ꓠꓲ ꓪ ꓕꓲ ꓘꓶꓽ ꓘꓴ ꓠꓲ ꓥ꓿ ꓮꓸ ꓫꓵ ꓟꓲ ꓬꓲ ꓐ ꓡ ꓟ ꓐꓽ ꓐ ꓐ ꓪꓴ-ꓢ ꓠꓴ ꓔꓯ ꓫꓸ ꓟꓳ ꓠꓬꓲ ꓟꓲ ꓥꓪ ꓠꓴ ꓝꓮꓲ 413 ꓠꓬꓲ ꓕꓱ ꓟ ꓠꓯꓼ ꓠꓯꓼ ꓙꓵꓻ ꓔꓯ ꓢꓲ ꓗꓪ ꓠꓴ ꓐꓯ ꓘꓶꓽ ꓢꓳ ꓠꓹ ꓟ ꓐꓱ ꓶ ꓐꓰ ꓬꓲ ꓙꓵꓻ ꓣꓴ ꓢꓲ ꓠꓬꓲ ꓚꓲ ꓛꓬ ꓦꓲ ꓘꓴꓽ ꓗꓪ ꓟꓲꓽ ꓙꓳˍ ꓟ ꓔꓯ ꓠꓽ ꓔ ꓢꓲ ꓠꓴ ꓐꓯ ꓘꓶꓽ ꓔꓯ ꓟꓶ ꓢꓲꓽ ꓟ ꓗꓪ ꓐꓰ ꓠꓬꓲꓽ ꓢ ꓠꓬꓲ ꓕꓱ ꓟ ꓠꓯꓸꓼ ꓗꓪ ꓝꓮꓲ ꓕꓲ ꓧꓪꓹ ꓢꓳ ꓔ ꓢꓳ ꓡꓴꓽ ꓠꓹ ꓟ ꓐꓱ ꓶ ꓤ ꓟꓶ ꓠꓬꓲ ꓕꓱ ꓡꓱ ꓢꓳ ꓠꓹ ꓟ ꓠꓴ ꓬꓲ ꓙꓵꓻ ꓥꓪ ꓠꓴꓽ ꓔꓯ ꓖꓶ ꓡ ꓠꓬꓲ ꓫꓸ ꓟꓳ꓿ ꓕꓲ ꓙꓵꓻ ꓡꓰ ꓕꓲ ꓙꓵꓻ ꓗꓪ ꓧꓪꓸ ꓧꓪ ꓐꓰ ꓢꓳ ꓐ ꓡ ꓠꓹ ꓟ ꓠꓴ ꓥꓪ ꓠꓴꓽ ꓔꓯ ꓢꓯꓼ ꓪꓽ ꓘꓴꓽ ꓗꓷ ꓖꓶ ꓡꓯ ꓡ ꓠꓹ ꓔ ꓟ ꓙꓳˍ ꓐꓷˍ ꓟꓲ ꓡꓯꓼ ꓫꓵ ꓙ ꓖꓴ ꓗꓪ ꓘꓶꓻ ꓡꓶꓽ ꓓꓴ ꓮꓸ ꓫꓵ ꓕꓽ ꓙꓳ ꓝꓲ꓿ ꓠꓴ ꓐꓯ ꓘꓶꓽ ꓔꓯ ꓑ ꓙꓽ ꓢꓲ ꓠꓲ ꓧꓪꓸ ꓛꓲꓽ ꓡ ꓠꓹ ꓔ ꓪꓳ ꓫꓵꓽ ꓮꓸ ꓫꓵ ꓙꓳˍ ꓠꓬ ꓕꓲ ꓣꓳ ꓡꓰ ꓕꓲ ꓣꓳ ꓐꓱ ꓶ ꓙꓲ ꓖꓴ ꓙꓳˍ ꓟ ꓒꓬꓱꓼ ꓡ ꓝꓲ꓿ ꓠꓴ ꓢꓲꓽ ꓫꓬ ꓟ ꓦ ꓡꓰ ꓜꓱꓽ ꓢꓲ ꓠꓲ ꓕꓱ ꓟ ꓐꓯ ꓘꓶꓽ ꓟ ꓠꓬ ꓢꓯꓸ ꓔꓬ ꓟ ꓠꓴ ꓐꓯ ꓘꓶꓽ ꓒꓬꓱꓼ ꓡ ꓝꓲ꓿ ꓐꓯ ꓡꓳꓹ ꓬꓲ ꓐꓯ ꓟꓽ ꓜꓳꓽ ꓡꓰ ꓟ ꓙꓳˍ ꓟꓲ ꓐꓹ ꓐ ꓠꓴ ꓖꓽ ꓖꓶ ꓡꓯ꓿ ꓐꓯ ꓡꓯꓼ ꓟꓽ ꓑꓲꓸ ꓟ ꓙꓳˍ ꓟꓲ ꓠꓴ ꓦ ꓡꓰ ꓕꓲ ꓣꓳ ꓡꓰ ꓕꓲ ꓣꓳ ꓠꓲꓹ ꓟ ꓠꓯꓸꓼ ꓗꓪ ꓓꓵꓽ ꓙ ꓛꓲ ꓡ ꓟ ꓙꓳ ꓝꓲ ꓐꓹ ꓐ ꓠꓴ ꓔꓯ ꓪꓽ ꓪꓴꓽ ꓘꓴˍ ꓥꓳ꓿ ꓫꓸ ꓟꓳ ꓐꓰ ꓠꓴ ꓡꓰ ꓢꓲ ꓡꓲ ꓟ ꓠꓯꓸꓼ ꓗꓪ ꓧꓳꓽ ꓙ ꓡꓯ ꓐꓰ ꓓꓰꓽˍ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ ꓥ ꓪ꓿ ꓠꓬꓲ ꓟꓲ ꓣꓳ ꓢꓳ ꓔꓬ ꓟ ꓠꓬ ꓓ-ꓪꓵ ꓧꓪꓸ ꓡꓰˍ ꓟ ꓚꓵ ꓘꓶꓽ ꓐꓯˍ ꓟ ꓕꓱ ꓟ ꓔꓯ ꓝꓸ ꓢꓲ ꓠꓲ ꓠꓬꓲꓽ ꓙꓵꓹ ꓕꓲ ꓙꓵꓹ ꓕꓱ ꓟ ꓕꓱ ꓡꓰ ꓢꓳ ꓝꓸ ꓬꓰˍ ꓥꓳ ꓥ꓿ ꓓ-ꓪꓵ ꓟꓸ ꓟꓲ ꓢꓳˍ ꓕꓯ ꓮ ꓡꓲ ꓥ ꓟꓲ ꓢꓳ-ꓡꓳ ꓔꓯ ꓟꓳꓸ ꓣꓳ ꓟꓽ ꓢꓷꓸ ꓟꓽ ꓢꓳ ꓔ ꓛꓲ ꓕꓳꓼ ꓕꓲ ꓟ ꓡꓯꓼ ꓒꓯꓹ ꓜꓱꓽ ꓕꓲ ꓟ ꓟꓽ ꓢꓷꓸ ꓔ ꓥꓳ ꓐꓯ ꓠꓽ ꓠꓲ ꓫꓬꓹ ꓠꓲ ꓪ ꓠꓬꓲ ꓕꓲ ꓫꓵꓽ ꓫꓵꓽ ꓓ-ꓪꓵ ꓔꓯ ꓟꓳꓸ ꓟꓲ ꓠ ꓗꓷ ꓡ ꓕꓯ ꓢꓳ-ꓡꓳ ꓚ ꓬꓲꓼ ꓖꓬ ꓕꓽ ꓮꓸ ꓫꓵ ꓔꓯ ꓐꓯˍ ꓟ ꓬꓲ ꓛꓲ ꓕꓳꓼ ꓕꓲ ꓟ ꓟꓽ ꓙꓳ ꓫꓵꓽ꓿ ꓕꓱ ꓟ ꓑꓶꓸ ꓓꓴ ꓢꓳ-ꓡꓳ ꓔꓯ ꓟꓲ ꓮꓽ ꓔꓲꓸ ꓤ ꓕꓱ ꓡꓱ ꓡꓽ ꓢꓲ ꓠꓲ ꓢꓳ ꓠꓽ ꓔ ꓓꓴ ꓟ 1 ꓢ-ꓟꓴ-ꓬꓲ ꓕꓳ ꓶ 14 ꓕꓱ ꓗꓪ ꓛꓲ ꓕꓱ ꓡꓰ ꓢꓳ ꓗꓷ ꓓꓴ ꓟ ꓥꓳ꓿ ꓮ ꓕꓯ ꓢꓳ-ꓡꓳ ꓮꓽ ꓘꓶꓸ ꓬꓰ ꓟꓽ ꓜꓳꓽ ꓟ ꓬꓲ ꓪꓴꓸ ꓕꓲ ꓧꓪꓹ ꓠꓬ ꓪꓴ-ꓢ ꓠꓬ ꓬꓲ ꓔꓯ ꓜꓱꓽ ꓟꓽ ꓐ ꓡ ꓗꓪ ꓛꓲ ꓮꓽ ꓡ ꓔꓲ ꓐꓯ ꓠꓽ ꓔ ꓓꓴ ꓟ ꓠꓽ ꓠꓲ 1 ꓢ-ꓟꓴ-ꓬꓲ ꓕꓳ ꓶ 13 ꓕꓱ ꓗꓪ ꓩꓲ-ꓡꓲ-ꓫꓲ ꓡ ꓞꓳ ꓔꓯ ꓓꓶꓽ ꓡꓯꓽ ꓘꓳ ꓡꓰ ꓠꓹ ꓟ ꓐꓱ ꓶ ꓖꓳ ꓡꓰ ꓕꓲ ꓧꓪꓹ ꓓꓶꓽ ꓧꓪꓸ ꓡꓰ ꓕꓯ ꓖꓳ ꓜꓲꓽ ꓟ ꓕꓲ ꓧꓪꓹ ꓔꓴ ꓡ ꓢꓲ ꓠꓲ ꓬꓲ ꓒꓵꓽ ꓓ ꓟ ꓕꓲ ꓧꓪꓹ ꓬꓲ-ꓢꓷ-ꓡꓰ ꓔꓯ ꓔꓳꓹ ꓠꓹ ꓟ ꓡ ꓕꓯ ꓮꓽ ꓟꓲ ꓫꓵꓻ ꓟꓲ ꓕꓲ ꓙꓶꓻ ꓟ ꓟꓽ ꓗ ꓣꓳ ꓫꓵꓽ ꓥ꓿ ꓬꓲ ꓪꓴꓸ ꓕꓲ ꓧꓪ ꓔꓳꓹ ꓡꓯꓽ ꓘꓳˍ ꓟ ꓗꓪ ꓠꓬ ꓬꓳ-ꓠ-ꓔ ꓠꓲ ꓧꓳꓽ ꓢꓲ ꓠꓲ ꓬꓲ ꓒ ꓠꓲ ꓙꓱꓽ ꓘꓶꓽ ꓗꓪ ꓬꓲ ꓔꓯ ꓪꓵꓼ ꓡꓰ ꓥ ꓟꓲ ꓬꓲ ꓔꓯ ꓟꓽ ꓢꓰꓼ ꓩꓴ ꓗꓷ꓿ ꓖꓳ ꓡꓱ ꓟꓲ ꓠꓬꓲꓽ ꓧꓪ ꓕꓲ ꓧꓪ ꓩꓲ-ꓡꓲ-ꓫꓲ ꓡ ꓞꓳ ꓔꓯ ꓢꓰꓼ ꓡꓯꓽ ꓘꓳ ꓠꓹ ꓟ ꓔꓴ ꓡ ꓕꓯ ꓑ ꓫꓬꓼ ꓐꓴ ꓠꓬ ꓙꓳ ꓢꓲ ꓠꓲ ꓮ ꓕꓽ ꓟꓲ ꓕꓲ ꓠꓬꓲ ꓪꓴꓽ ꓫꓵꓽ ꓔꓯ ꓠꓽ ꓟꓽ ꓢꓰꓼ ꓡꓯꓽ ꓘꓳ꓿ ꓮꓸ ꓟꓴꓽ ꓖꓽ ꓡꓰ ꓥ ꓙꓳ꓾ ꓟꓯꓼ ꓜꓴ ꓓꓽ ꓟ ꓥ ꓙꓳ꓿ ꓩꓲ-ꓡꓲ-ꓫꓲ ꓡ ꓞꓳ ꓠꓽ ꓬꓴ-ꓕ ꓟꓵꓽ ꓗꓪ ꓪ ꓔꓲ ꓢꓰ ꓕ ꓢꓲ ꓟꓽ ꓞꓲ ꓟꓴ ꓫꓵꓽ ꓪꓴꓽ ꓫꓵꓽ ꓕꓲ ꓣꓳ ꓟ ꓡꓰ ꓠꓲ 200 ꓗꓲ ꓡꓳ ꓛꓲ ꓟꓴ ꓓꓴ ꓟ ꓡꓰ ꓫꓵꓽ ꓑꓯꓸ ꓛꓲ ꓟꓴ ꓫꓵꓽ ꓪꓴꓸ ꓫꓵꓽ ꓞꓳ ꓤ ꓞꓳ ꓫꓵꓽ ꓕꓲ ꓟ ꓥ ꓪꓴꓽ ꓫꓵꓽ꓿ ꓳ ꓟ ꓠꓴ ꓟꓯꓼ ꓶꓻ ꓖꓪꓽ ꓠꓲ ꓠꓴ ꓚꓬ ꓠꓲꓹ ꓔꓯꓹ ꓠꓲ ꓠꓴ ꓕꓱ ꓡꓱ ꓡ ꓒꓬꓹ ꓔꓯꓹ ꓠꓲ ꓡ ꓕꓽ ꓠꓽ ꓬꓴ ꓠꓽ ꓕꓲ ꓛꓵꓽ ꓙꓳ ꓫꓵꓽ꓿ ꓬꓲ ꓐꓽ ꓥꓶ ꓬꓲ ꓡ ꓒꓬꓹ ꓕꓯ ꓫꓵꓽ ꓡꓰ ꓕꓲ ꓛꓵꓽ ꓙꓳ ꓫꓵꓽ꓾ ꓬꓲ ꓞꓲ ꓚ ꓡꓰ ꓣꓳ ꓫꓵꓽ꓿ ꓮ ꓡꓲ ꓟ ꓔꓳ ꓧꓪ ꓘꓴ ꓐꓯ ꓢꓲ ꓠꓲ ꓬꓲ-ꓢꓷ-ꓡꓰ ꓑ ꓫꓬꓼ ꓐꓴ ꓠꓬ ꓕꓱ ꓡꓱ ꓥꓯꓼ ꓒꓲꓼ ꓬꓲ ꓖꓴ ꓫꓵꓽ꓿ ꓮ ꓕꓯ ꓢ-ꓟꓴ-ꓬꓲ ꓠꓲ ꓐꓯ ꓓꓴ ꓟ ꓠꓽ ꓠꓲ ꓢꓳ-ꓡꓳ ꓔꓯ ꓐꓯ ꓓꓴ ꓟ ꓠꓴ ꓗꓪ ꓗꓲ-ꓡꓶ-ꓖ ꓗꓪ ꓩꓴ ꓠꓬꓲ ꓥ꓿ ꓮ ꓟꓶ ꓫꓵꓽ ꓠꓬꓲ ꓕꓯ ꓥꓪ ꓗꓪ ꓡ ꓥꓳ꓿ ꓫꓵꓽ ꓠꓬꓲ ꓕꓯ ꓥꓪ ꓛꓲ ꓡ ꓥꓳ꓿ ꓮ ꓕꓯ ꓣꓳ ꓪꓴ-ꓢ ꓔꓯ ꓛꓴ ꓔꓲ ꓓꓴ ꓔꓲ ꓢꓲ ꓠꓲ ꓪꓴ-ꓢ ꓠꓲ ꓬꓲ ꓓꓽ ꓟ ꓚꓬꓴ ꓙ ꓠꓹ ꓟ ꓐꓱ ꓶ ꓙ ꓟꓳ ꓔ ꓥ꓾ ꓠꓴ ꓕꓽ ꓙꓽ ꓫꓸ ꓥ ꓐꓯ ꓢꓲ ꓠꓲ ꓠꓲꓹ ꓟ ꓫꓵ ꓢꓲ ꓩꓴ ꓠꓬꓲ ꓥ ꓐꓯ ꓕꓯ ꓢꓳ-ꓡꓳ ꓠꓬ ꓖꓳ ꓡꓱ ꓖꓰ ꓠꓲ ꓖꓳ ꓡꓱ ꓩꓴ ꓠꓬꓲ ꓔꓬ ꓐꓴ ꓙꓳ꓿ ꓖꓳ ꓡꓱ ꓩꓴ ꓠꓬꓲ ꓔꓬ ꓕꓽ ꓡꓲ ꓠꓬꓲ ꓑꓲ ꓣꓳ꓾ ꓥꓪꓽ ꓠꓬꓲ ꓑꓲ ꓣꓳ꓾ ꓛꓳꓼ ꓠꓬꓲ ꓑꓲ ꓫꓵꓽ ꓠꓬꓲ ꓟ ꓓꓵꓽ ꓡ ꓕꓯ ꓮ ꓡꓲ ꓗꓷ ꓡꓰ ꓟ ꓔꓱꓹ ꓠꓬꓲ ꓥ꓿ 1 ꓢ-ꓟꓴ-ꓬꓲ 13 ꓕꓱ 8 ꓝꓲꓸ ꓗꓪ꓾ 1 ꓢ-ꓟꓴ-ꓬꓲ ཐོ 13 ꓕꓱ 7 ꓝꓲꓸ ꓗꓪ ꓚꓬꓴ ꓪꓵꓽ ꓪꓴꓸ ꓔꓴ ꓠꓲ ꓝꓮꓲ ꓦꓲ-ꓐꓱ-ꓣꓴ ꓡ ꓞꓳ ꓕꓲ ꓐꓱ ꓠꓬ ꓬꓴ-ꓔ ꓬꓲꓽ ꓟ ꓗꓳꓸ ꓙꓰ ꓢꓲ ꓖꓶ ꓔꓶˍ ꓐꓰ ꓖꓶ-ꓡꓲ-ꓬ ꓟꓵꓽ ꓗꓪ ꓛꓰꓹ ꓙꓰˍ ꓡꓳ꓿ ꓮꓸ ꓫꓵ ꓑꓶꓸ ꓓꓴ ꓛꓰꓹ ꓙꓰˍ꓿ ꓩꓲ-ꓡꓲ-ꓫꓲ ꓡ ꓞꓳ ꓓꓶꓽ ꓡ ꓓꓴ ꓟ ꓔꓯ ꓙꓽ ꓫꓸ ꓢꓲ ꓠꓲ ꓛꓰꓹ ꓑꓬꓱꓽ ꓫꓵ꓿ ꓢꓳ-ꓡꓳ ꓠꓽ ꓗꓲ-ꓡꓶ-ꓖ ꓗꓪ ꓔꓬ ꓢꓲ ꓬꓲ ꓔꓯ ꓛꓳ ꓔꓬ ꓟ ꓑ ꓫꓬꓼ ꓐꓴ ꓠꓬ ꓙꓳ ꓙꓳ ꓛꓱꓽ ꓛꓱꓽ ꓔꓬ ꓡꓳ꓿ ꓥ 7 ꓝꓲꓸ ꓗꓪ꓾ 8 ꓝꓲꓸ ꓗꓪ ꓖꓳ ꓡꓱ ꓢꓲ ꓢꓳ-ꓡꓳ ꓠꓬ ꓢ-ꓟꓴ-ꓬꓲ-ꓡꓲ ꓝꓰꓹ ꓔ ꓟ ꓬꓲ ꓙꓵꓻ ꓔꓯ ꓛꓳ ꓢꓲ ꓫꓵꓽ ꓠꓬꓲ ꓩꓴ ꓠꓬꓹ ꓔꓬ ꓟꓲ ꓠ ꓠꓹ ꓥ꓿ ꓫꓵꓽ ꓠꓬꓲ ꓟꓽ ꓩꓴ ꓠꓬꓹ ꓟꓽ ꓥ꓾ ꓩꓴ ꓠꓬꓹ ꓔꓬ꓿ ꓫꓵꓽ ꓠꓬꓲ ꓩꓴ ꓠꓬꓹ ꓔꓬ ꓟꓲ ꓢ-ꓟꓴ-ꓬꓲ ꓠꓬ ꓗꓲ-ꓡꓶ-ꓖ ꓗꓪ ꓟꓽ ꓡ꓿ 12 ꓙꓵꓹ ꓗꓪ ꓡ ꓬꓰ ꓠꓽ ꓟꓽ ꓐꓯ ꓦ ꓠ ꓡꓰ ꓗꓹ ꓟꓽ ꓙꓳ ꓫꓬ ꓠꓲ ꓬꓲ ꓪꓽ ꓮ ꓠꓱ ꓕꓽ ꓠꓽ ꓠꓲ ꓠ ꓡꓰ ꓗꓷ ꓟꓽ ꓙꓳ ꓕꓽ ꓠꓽ ꓠꓲ ꓮ ꓡꓲ ꓕꓲ ꓙꓵꓹ ꓗꓪ ꓡ ꓬꓰ ꓠꓽ ꓠꓲ ꓟꓽ ꓐꓯ ꓦ꓿ ꓬꓲ ꓪꓽ ꓛꓴ ꓔꓲ ꓙꓵꓹ ꓠꓽ ꓠꓲ ꓟꓶꓼ ꓘꓶꓽ ꓝꓲꓸ ꓟꓶꓽ ꓞ ꓖꓳ ꓓꓱ ꓬꓲ ꓝꓲꓸ ꓟ ꓗꓪ ꓛꓴ ꓔꓲ ꓓꓴ ꓔꓬ ꓚꓰꓼ ꓥ꓿ ꓟꓶꓼ ꓘꓶꓽ ꓔꓲ ꓓꓴ꓿ ꓮ ꓕꓯ ꓡ ꓟꓳꓼ ꓡꓳ ꓕꓲ ꓟꓳꓼ ꓡꓳ ꓛꓲ ꓑꓲ ꓥ ꓬꓲ ꓟꓽ ꓢꓷ ꓫꓵꓽ ꓠꓬꓲ ꓠꓽ ꓫꓵꓽ ꓠꓬꓲ ꓔꓲ ꓥ ꓪ ꓢ-ꓟꓴ-ꓬꓰ ꓐꓯ ꓬꓲ ꓙꓱꓽ ꓡꓰ ꓟꓽ ꓟꓳꓻ ꓡ ꓪ꓿ ꓖꓳ ꓡꓱ ꓢꓲ ꓑ ꓫꓬꓼ ꓐꓴ ꓠꓬ ꓬꓲ ꓔꓯ ꓐꓰ ꓧꓹ ꓙꓰ ꓔꓬ ꓡꓳ꓿ ꓬꓲ ꓪꓴꓸ ꓔ ꓠꓽ ꓠꓲ ꓛꓳꓼ ꓢ ꓔꓴ ꓛꓲ ꓔꓬ ꓐꓷ ꓢꓳ-ꓡꓳ ꓔꓯ ꓔ ꓔꓬ ꓟ ꓫꓵꓽ ꓠꓬꓲ ꓟ ꓗꓪ ꓛꓲ ꓕꓽ ꓛꓳꓼ ꓦ ꓛꓲ ꓡꓰ ꓟꓽ ꓜꓰꓽ ꓐꓷ ꓕꓱ꓿ ꓮ ꓙ ꓕꓲ ꓣꓳ ꓟꓬꓼ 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 ꓕꓱ ꓡꓱ ꓒꓲꓼ ꓬꓲ ꓖꓴ ꓘꓰꓹ ꓡ ꓬꓲ ꓖꓴ ꓐꓷ ꓟꓲ ꓦꓲ ꓟꓲ ꓗꓪ ꓕꓲ ꓫꓬꓼ ꓕꓽ ꓗꓹ ꓪꓯ ꓐꓯ ꓕꓯ ꓠꓬ ꓢꓳ-ꓡꓳ ꓠꓬ ꓘꓰꓹ ꓠꓬ ꓟꓽ ꓘꓰꓹ꓿ ꓮ ꓡꓲ ꓐꓯ ꓠꓬ ꓖꓳ ꓡꓱ ꓠꓬꓹ ꓠꓽ ꓠꓬꓹ ꓗꓷꓳ ꓫꓵꓽ ꓟꓽ ꓛꓳ ꓖꓶ ꓟꓽ ꓥ ꓛꓳˍ ꓥꓳ꓿ ꓳ ꓡꓱ ꓖꓶ ꓪꓴ-ꓢ ꓐꓯ ꓘꓶ ꓛꓳ ꓕꓽ ꓠꓽ ꓠꓲ ꓕꓲ ꓐꓶꓽ ꓕꓲ ꓕꓱ ꓛꓳ ꓢꓲ ꓠꓲ ꓪꓴ-ꓢ ꓟꓽ ꓠꓲꓹ ꓒꓴ ꓡ ꓐꓯˍ ꓟ ꓕꓱ ꓗꓪ ꓣꓳ ꓡꓳꓸ ꓓꓳ ꓡ ꓓꓴ ꓙꓳˍ꓿ ꓠꓴ ꓠꓬ ꓧꓳꓽ ꓢꓴ ꓪ ꓔꓲ ꓕꓲ ꓣꓳ ꓐꓯ ꓕꓯ ꓢꓴ ꓟꓽ ꓬꓲꓻ ꓡꓲ ꓠꓲ ꓠꓴ ꓬꓰ ꓠ ꓔ꓾ ꓢꓴ ꓟꓽ ꓛꓳ ꓡꓲ ꓠꓴ ꓛꓳ ꓠ ꓔ ꓐꓯˍ ꓟ ꓗꓪ ꓮ ꓪꓽ ꓙꓰ ꓘꓰꓹ ꓙꓰ ꓟ ꓟꓳꓻ ꓕꓽ ꓠꓽ ꓠꓲ ꓢꓳ-ꓡꓳ ꓖꓶ ꓙꓽ ꓫꓸ ꓔꓴ ꓡ ꓪ꓿ ꓖꓳ ꓡꓱ ꓠꓬꓲ ꓢꓳ-ꓡꓳ ꓡꓰ ꓛꓳ ꓔꓲ ꓓꓴ ꓐꓰ ꓢꓰꓼ ꓔꓲ ꓓꓴ ꓥꓪ ꓔꓯ ꓔꓯꓹ ꓖꓶ ꓡꓯ ꓐꓯ ꓢꓲ ꓬꓲ ꓚꓲ ꓛꓬ ꓡꓰ ꓛꓳ ꓔꓲ ꓓꓴ ꓔꓲˍ ꓡꓳ꓿ ꓬꓲ ꓠꓬ ꓮꓸ ꓫꓵ ꓞꓳ ꓫꓵꓽ ꓥ꓾ ꓐꓲ-ꓠꓬꓲ-ꓟꓲ ꓞꓳ ꓫꓵꓽ ꓔꓲ ꓓꓴ ꓔꓲ ꓓꓻ꓿ ꓕꓲ ꓠꓬ ꓬꓲ ꓔꓲ ꓒ ꓟꓲꓽ ꓟꓽ ꓥ ꓟ ꓬꓲ ꓔꓲ ꓒ ꓟꓲꓽ ꓔꓯ ꓦꓴ ꓬꓰˍ ꓥ꓿ ꓢ-ꓟꓴ-ꓬꓲ ꓠꓬ ꓡꓱꓽ ꓬꓰ ꓡ ꓞꓳ ꓥ꓿ ꓢ-ꓟꓴ-ꓬꓲ ꓠꓬ ꓔꓲ ꓓꓻ ꓥ꓿ ꓢꓳ-ꓡꓳ ꓠꓬ ꓔꓲ ꓟꓽ ꓓ꓿ ꓪꓴꓸ ꓡꓰ ꓟꓲ ꓔꓲ ꓓꓴ ꓔꓲ ꓠꓹ ꓟ ꓡ ꓐꓱ ꓫꓬ ꓠꓲ ꓮ ꓡꓲ ꓟ ꓔꓲ ꓖꓶ ꓔꓲ ꓥꓳ ꓡꓯ ꓟꓽ ꓛꓵ ꓡꓯ ꓐꓯ꓿ ꓮ ꓡꓲ ꓟ ꓠꓲ ꓔꓲ ꓖꓶ ꓔꓲ ꓕꓲ ꓖ ꓥꓳ ꓟꓽ ꓥ ꓐꓱ ꓫꓬ꓿ ꓪꓴ-ꓢ ꓠꓲ ꓟꓲꓽ ꓐꓬꓱꓼ ꓘꓶꓽ ꓐꓱ ꓔ ꓟ ꓔꓯ ꓢꓴ ꓟꓲꓽ ꓐꓬꓱꓼ ꓘꓶꓽ ꓗꓪ ꓔꓷꓹ ꓓꓵꓽ ꓬꓰ ꓢꓲ ꓠꓲ ꓕꓽ ꓬꓰ ꓐꓱ ꓫꓬ꓿ ꓕꓲ ꓧꓪ ꓪ ꓠꓬ ꓟꓸ ꓒ ꓟ ꓬꓲ ꓡꓯꓼ ꓟꓽ ꓛꓵ ꓢꓲ ꓠꓲ ꓢꓲ ꓤ ꓐꓴ ꓠꓬ ꓟꓸ ꓒ ꓔꓯ ꓱꓽ ꓠꓱꓽ ꓢꓲ ꓠꓲ ꓥꓳꓽ ꓠꓳꓽ ꓗꓸ ꓥꓳꓽ ꓠꓳꓽ ꓫꓸ ꓕꓱ꓾ ꓟꓸ ꓒ ꓔꓯ ꓐꓯ ꓒꓬꓹ꓾ ꓟꓸ ꓒ ꓬꓲ ꓓꓳꓽ ꓚ ꓒꓬꓱ꓾ ꓟꓸ ꓒ ꓟ ꓔꓯ ꓙꓬ ꓡꓰ ꓝꓲ ꓠꓹ ꓟ ꓣꓳ ꓕꓱ ꓡꓱ ꓬꓰ ꓥꓳ ꓐꓯ ꓠꓽ ꓠꓲ ꓪꓴ-ꓢ ꓣꓳ ꓔꓯ ꓟꓽ ꓶꓼ ꓛꓳ ꓞꓲ ꓡ꓿ ꓮꓸ ꓫꓵ ꓑꓶꓸ ꓓꓴ ꓠꓴ ꓠꓬ ꓟꓸ ꓒ ꓟꓽ ꓥ ꓟ ꓮꓸ ꓫꓵ ꓑꓶꓸ ꓓꓴ ꓟꓸ ꓒ ꓬꓰ ꓙꓲꓽ ꓙꓳˍ ꓟꓸ ꓟꓲ ꓟꓸ ꓟꓲ ꓚˍ ꓟ ꓠꓽ ꓠꓲ ꓠꓴ ꓠꓽ ꓠꓲ ꓢꓴ ꓓꓳꓽ ꓚˍ ꓟ ꓬꓰˍ ꓟ ꓕꓱ ꓟ ꓠꓬ ꓪꓴ-ꓢ ꓟꓽ ꓠꓲꓹ ꓒꓴ꓿ ꓟꓸ ꓒ ꓬꓰ ꓠꓹ ꓟ ꓔꓯ ꓮꓽ ꓙꓵ ꓢꓴ ꓪꓽ ꓢꓲ ꓟꓽ ꓣꓳ ꓓꓳ ꓗꓷ ꓕ ꓑꓳꓸ ꓠꓽ ꓠꓲ ꓟꓸ ꓒ ꓕꓱ ꓟ ꓬꓲ ꓟꓲ ꓐꓬꓱꓼ ꓘꓶꓽ ꓔꓯ ꓠꓴ ꓕꓽ ꓥ꓿ ꓟꓸ ꓒ ꓬꓰ ꓠꓹ ꓟ ꓐꓱ ꓶ ꓟꓲ ꓐꓬꓱꓼ ꓘꓶꓽ ꓟꓽ ꓡꓯꓼ ꓙꓱ ꓕꓯ ꓠꓬ ꓠꓴ ꓐꓰ ꓥꓪ ꓕꓲ ꓡꓰˍ ꓟ ꓡ ꓞꓳ ꓥ꓿ ꓢꓳ-ꓡꓳ ꓥ ꓟꓲ ꓠꓴ ꓐꓰ ꓥꓪ ꓕꓲ ꓡꓰ ꓑ ꓫꓬꓼ ꓥꓳ꓿ ꓪꓴ-ꓢ ꓮ ꓣꓳ ꓜꓴ ꓐꓯ ꓓꓰꓽ ꓥꓳ꓿ ꓳ ꓡꓱ ꓥ ꓟꓲ ꓪ ꓔꓲ ꓒ ꓬꓰ ꓠꓹ ꓟ ꓢꓲ ꓗꓷ ꓕꓯ ꓢꓲ ꓤ ꓕꓲ ꓣꓳ ꓔꓯ ꓣꓴ ꓓꓳ ꓡ ꓢꓲ ꓠꓲ ꓟꓸ ꓒ ꓟꓲꓽ ꓐꓬꓱꓼ ꓘꓶꓽ ꓑꓵˍ ꓕꓯ ꓟꓸ ꓒ ꓐꓵ ꓞꓶꓽ ꓖꓪꓽ ꓝꓲˍ ꓕꓯ ꓔꓯ ꓥꓳ ꓐꓯ ꓕꓽ꓿ ꓬꓲ-ꓡꓲ-ꓬ ꓠꓬ ꓬꓲ ꓐꓵ ꓞꓶꓽ ꓐꓽ ꓢ ꓟ ꓬꓲ-ꓡꓲ-ꓫꓸ ꓔꓯ ꓘꓳꓹ ꓖꓶ ꓗꓷ ꓟ ꓬꓲ ꓟꓸ ꓟꓲ ꓮꓸ ꓫꓵ ꓥ꓿ ꓥꓪ ꓟꓲꓽ ꓐꓬꓱꓼ ꓘꓶꓽ ꓠꓬ ꓥꓪ ꓠꓴ ꓔꓯ ꓡꓵꓸ ꓔꓲꓸˍ ꓥꓳ ꓐꓯˍ ꓟ ꓬꓲ ꓟꓸ ꓟꓲ ꓕꓱ ꓡꓱ ꓙꓳˍ ꓫꓵ꓿ ꓟꓸ ꓒ ꓟꓲꓽ ꓐꓬꓱꓼ ꓘꓶꓽ ꓬꓰ ꓠꓹ ꓟ ꓐꓯ ꓞꓶꓽ ꓐꓽ ꓢ ꓮꓽ ꓔꓳ ꓐꓯ ꓡꓰ ꓥ꓿ ꓣꓳ ꓠꓬ ꓠꓬꓲꓸ ꓟꓲ ꓠꓬ ꓟꓸ ꓒ ꓬꓰ ꓐꓯ ꓢꓲ ꓐꓯ ꓞꓶꓽ ꓐꓽ ꓢ ꓙꓳˍ ꓕꓯ ꓢꓲ ꓟꓸ ꓟꓲ ꓚ ꓓ ꓥ ꓣꓳ ꓟꓽ ꓐꓯˍ꓿ ꓖꓳ ꓟ ꓗꓪ ꓐꓰ ꓐꓱꓻˍ ꓟ ꓟꓽ ꓥ꓿ ꓖꓳ ꓡꓱ ꓟꓲ ꓔꓯ ꓐꓬꓱꓽ ꓗꓪ ꓚꓳ ꓐꓱ ꓫꓵ꓿ ꓟꓸ ꓒ ꓟꓲꓽ ꓐꓬꓱꓼ ꓘꓶꓽ ꓟꓯꓻ ꓢꓴ ꓕꓲ ꓣꓳ ꓔꓯ ꓠꓴ ꓥ ꓠꓹ ꓟ ꓬꓰˍ ꓥꓳ ꓐꓯ ꓠꓽ ꓠꓲ ꓪꓴ-ꓢ ꓟꓲꓽ ꓐꓬꓱꓼ ꓘꓶꓽ ꓑꓱꓸ ꓔ ꓟ ꓔꓯ ꓠꓴ ꓔꓳꓹˍ ꓟ ꓠꓬ ꓝꓴꓲ ꓟꓯꓻ ꓥ ꓐꓯ ꓫꓵ꓿ ꓠꓴ ꓟꓽ ꓢꓲꓽ ꓧꓪ ꓠꓬ ꓠꓴ ꓟꓲꓽ ꓠꓴ ꓠꓲ ꓝꓲ ꓦꓴ ꓫꓵꓽ ꓟꓽ ꓥ꓾ ꓠꓴ ꓠꓲ ꓟꓲꓽ ꓑꓱꓸ ꓦꓴ ꓫꓵꓽ ꓟꓽ ꓥ꓿ ꓜꓴꓻ ꓠꓲ ꓪꓴ-ꓢ ꓠꓲ ꓪꓽ ꓢꓲ ꓠꓲ ꓕꓲ ꓣꓳ ꓟ ꓔꓯ ꓬꓰ ꓝꓲ ꓡꓯ ꓐꓰ ꓟꓲꓽ ꓟ ꓑꓱꓸ ꓟ ꓘꓴꓽ ꓗꓪ ꓮꓸ ꓫꓵ ꓑꓶꓸ ꓓꓴ ꓠꓴ ꓕꓱ ꓟ ꓔꓯ ꓔꓳꓹˍ ꓡ꓿ ꓕꓱ ꓟ ꓑꓶꓸ ꓓꓴ ꓒꓳꓹ ꓔꓳꓹ ꓟꓯꓼ ꓐꓯ ꓕꓯ ꓠꓽ ꓠꓲ ꓑ ꓫꓬꓼ ꓠꓲ ꓢꓲ ꓦ ꓠꓴ ꓟ ꓕꓱ ꓟ ꓔꓯ ꓟꓯꓼ ꓜꓲꓽ ꓥ ꓡꓰ ꓥ ꓪ ꓔꓲ ꓥ ꓡꓰ ꓥ ꓔꓳꓹˍ ꓕꓯ ꓠꓽ ꓠꓲ ꓕꓳ ꓦꓲ ꓗꓪ ꓡꓳꓽ ꓡꓳ ꓫꓵꓽ꓿ ꓮꓸ ꓫꓵ ꓑꓶꓸ ꓓꓴ ꓗꓴꓷꓼ ꓔꓯ ꓒꓳꓹ ꓥ ꓢꓴ ꓐꓯꓳ ꓫꓵꓽ꓿ ꓬꓲ ꓡꓲꓽ ꓗꓪ ꓐꓯ ꓠꓬ ꓗꓴꓷꓼ ꓔꓯ ꓒꓳꓹ ꓥ ꓢꓴ ꓔꓯ ꓠꓬ ꓕꓳ ꓦꓲ ꓗꓪ ꓡꓳꓽ ꓟꓽ ꓢꓰꓼ ꓩꓴ꓿ ꓗꓴꓷꓼ ꓔꓯ ꓪꓴꓽ ꓤ ꓢꓴ ꓐꓯꓳ ꓫꓵꓽ꓿ ꓘꓴ ꓜꓲ ꓞꓳ ꓗꓳ ꓡꓳ ꓗꓪ ꓥ ꓟꓲ ꓕꓱ ꓡꓱ ꓫꓵꓽ ꓣꓳ ꓬꓲ ꓫꓱꓹ ꓕꓱ ꓟ ꓬꓰ ꓟꓴ ꓠꓽ ꓔ ꓕꓽ ꓙꓳ ꓝꓲ꓿ ꓟꓸ ꓒ ꓕꓱ ꓟ ꓔꓯ ꓟꓽ ꓢꓲꓼ ꓪ ꓠꓬ ꓛꓲ ꓐꓰ ꓖꓪꓽ ꓙꓱ ꓢ ꓮ ꓐꓶ ꓕꓱ ꓡꓰ ꓔ ꓐꓳ ꓐꓰ ꓟꓲꓽ ꓙ ꓟꓲꓽ ꓡꓳꓸ ꓔꓯ ꓖꓪꓽ ꓙꓱ ꓢꓲ ꓠꓲ ꓮ ꓙ ꓙ ꓠꓬ ꓟꓸ ꓒ ꓕꓱ ꓟ ꓔꓯ ꓠꓯꓸ ꓐꓯ ꓕꓱ ꓑ ꓠ ꓔ ꓐꓯ ꓟ ꓬꓲ ꓖ ꓙꓳ ꓙꓳ ꓬꓲ ꓡꓲꓽ ꓙꓳ ꓙꓳ ꓑ ꓟ ꓠꓬ ꓕꓱ ꓟ ꓠꓬ ꓪꓴ-ꓢ ꓠꓲꓹ ꓡꓶꓽ ꓙꓳˍ ꓥ꓿ ꓖꓳ ꓡꓱ ꓟꓲ ꓟꓸ ꓒ ꓔꓯ ꓥ ꓟꓽ ꓢꓲꓽ ꓧꓪ ꓐꓯ ꓢꓲ ꓠꓲ ꓠꓴ ꓠꓽ ꓠꓴ ꓠꓲ ꓝꓲ ꓦ ꓛꓶꓽ ꓶˍ ꓡꓰ ꓠꓴ ꓔꓲ ꓠꓴ ꓡꓰ ꓖꓪ ꓐꓯ ꓠꓬꓲ ꓐꓯ ꓐꓯ ꓛꓬꓹ ꓥꓳ꓿ ꓥ ꓟꓽ ꓥ ꓡꓰ ꓟꓽ ꓢꓲ ꓕꓱ ꓡꓰ ꓔ ꓡꓯ ꓖꓳ ꓡꓰ ꓔ ꓡꓯ ꓟꓸ ꓒ ꓕꓱ ꓟ ꓟꓸ ꓒ ꓖꓳ ꓟ ꓐꓯ ꓢꓲ ꓠꓲ ꓕꓱ ꓡꓱ ꓬꓰ ꓥꓳ ꓐꓯ ꓠꓽ ꓠꓲ ꓜꓶꓻ ꓟꓽ ꓫꓵ ꓥ꓿ ꓥꓪ ꓡꓳ ꓡꓳ ꓐꓯ ꓥꓳ ꓜꓶꓻ ꓟꓽ ꓫꓸ ꓟꓽ ꓕꓲ ꓜꓴ ꓟ ꓠꓴ ꓜꓶꓻ ꓫꓵ ꓟꓯꓹ ꓫꓵ ꓠꓲꓹ ꓫꓵ ꓠꓬ ꓕꓱ ꓡꓱ ꓕꓽ ꓬꓰ꓿ ꓮ ꓕꓯ ꓢꓳ-ꓡꓳ ꓠꓬ ꓬꓲ ꓔꓯ ꓟꓽ ꓖꓶ ꓔ ꓪ ꓫꓵ ꓟꓲꓽ ꓐꓬꓱꓼ ꓘꓶꓽ ꓕꓲ ꓟ ꓬꓰ ꓢꓲ ꓠꓲ ꓛꓴ ꓔꓲ ꓓꓴ ꓛꓴ ꓔꓲ ꓗꓷ ꓪ꓾ ꓬꓲ ꓟꓲꓽ ꓐꓬꓱꓼ ꓘꓶꓽ ꓟꓽ ꓥ ꓪ ꓫꓵꓽ ꓗꓪ ꓬꓲ ꓬꓰ ꓗꓷ ꓪ꓿ ꓮꓽ ꓟ ꓫꓱꓽ ꓔꓶꓸ ꓗꓪ ꓮꓽ ꓟ ꓫꓱꓽ꓾ ꓮꓽ ꓟ ꓟꓯꓻ ꓖꓴ ꓗꓪ ꓮꓽ ꓟ ꓟꓯꓻ꓾ ꓮꓽ ꓟ ꓔꓷꓹ ꓖꓴ ꓗꓪ ꓮꓽ ꓟ ꓔꓷꓹ ꓐꓯ ꓓꓴ ꓟ ꓟꓸ ꓟꓲꓽ ꓖꓶ ꓕꓱ ꓗꓪ ꓙꓳˍ꓿ ꓕꓲ ꓧꓪ ꓪ ꓠꓬ ꓬꓲꓻ ꓙ ꓡꓯꓽ ꓘꓳ ꓠ ꓔ ꓢꓴ ꓓꓰꓽ ꓡ ꓠꓬ ꓬꓲꓻ ꓙ ꓟ ꓫꓵꓽ ꓝꓴꓲ ꓟꓽ ꓙꓳ꓿ ꓖꓳ ꓡꓱ ꓟꓲ ꓣꓳ ꓜꓲꓽ ꓣꓳ ꓟꓴ ꓔꓴ ꓢꓲ ꓠꓲ ꓥ ꓠꓬ ꓠꓴ ꓓꓯꓽ ꓢꓲ ꓢꓷꓸ ꓥ꓿ ꓠꓴ ꓠꓬ ꓮꓸ ꓫꓵ ꓡꓰ ꓟꓽ ꓥ꓾ ꓠꓴ ꓠꓬ ꓬꓲ ꓟꓽ ꓗꓴꓸ ꓐꓯ ꓕꓽ ꓠꓽ ꓠꓲ ꓬꓲ ꓟꓽ ꓗꓴꓸ ꓥ ꓟꓲ ꓪꓴ-ꓢ ꓠꓲ ꓔꓯ ꓟꓸ ꓔꓱꓹ ꓝꓲ ꓠꓯ ꓢꓯꓼ ꓖꓶ ꓓꓴ ꓟ ꓢꓲ ꓬꓲ ꓠꓯꓸ ꓐꓯ ꓛꓬ ꓟ ꓠꓬ ꓬꓰ ꓟꓴ ꓠꓽ ꓔ꓿ ꓖꓳ ꓕꓯ ꓢꓳ-ꓡꓳ ꓔꓲ ꓓꓴ ꓟ ꓒ ꓔꓲ ꓓꓴ ꓟꓶ ꓕꓱ ꓟꓶ ꓘꓴ ꓜꓲ ꓠꓱ ꓜꓲ ꓠꓱ ꓟ ꓡꓰ ꓟꓽ ꓠꓽ ꓬꓰ ꓢꓲ ꓕꓽ ꓢ-ꓟꓴ-ꓬꓲ ꓔꓷꓹ ꓛꓲ ꓡꓳ ꓕꓱ ꓡ ꓠꓽ ꓡ ꓠꓬꓹ ꓐꓴ ꓫꓵꓽ ꓞꓲ ꓕꓲ ꓙꓵꓹ ꓟ 59 ꓧꓶ ꓥꓪ ꓛꓲ ꓕꓽ ꓠꓽ ꓠꓲ ꓢꓳ-ꓡꓳ ꓠꓽ ꓬꓲ ꓛꓳ ꓕꓶꓸ ꓗꓷ ꓫꓵꓽ꓿ 12 ꓙꓲ ꓔꓳ ꓛꓲ ꓕꓽ ꓠꓽ ꓠꓲ ꓖꓳ ꓟ ꓑꓲ ꓡꓳ ꓫꓵꓽ꓿ ꓕꓲ ꓧꓶꓸ ꓛꓬ ꓐꓴ ꓫꓵꓽ ꓙꓬ ꓖꓴ ꓠꓲꓹ ꓡꓰ ꓟꓽ ꓓ꓿ ꓕꓲ ꓧꓶꓸ ꓛꓬ ꓡꓰ ꓛꓬ ꓠꓬꓲꓽ ꓢ ꓚꓳ ꓟꓳ ꓛꓬ ꓡꓰ ꓛꓬ ꓬꓲ ꓟꓽ ꓛꓲ ꓡ ꓕ ꓑꓳꓸ ꓟꓽ ꓡ ꓠꓬ ꓬꓲ ꓝꓴꓲ ꓟꓽ ꓩꓴ ꓠꓬ ꓠꓬ ꓥꓪ ꓝꓴꓲ ꓙꓳ ꓒꓯꓹ ꓐꓴ ꓣꓳ ꓕꓱ ꓟ ꓔꓯ ꓢꓷꓸ ꓠꓽ ꓔ ꓢꓳ-ꓡꓳ ꓔ ꓔꓲ ꓗꓴꓸ ꓙꓲꓽ ꓙꓳ ꓟ ꓠꓬ ꓬꓲ ꓕꓱ ꓟ ꓟꓲꓽ ꓐꓬꓱꓼ ꓘꓶꓽ ꓬꓰ ꓟ ꓠꓬ ꓥꓪ ꓮ ꓡꓲ ꓬꓰ ꓡꓰ ꓓꓻ ꓐꓯ ꓟ ꓡꓯꓼ ꓫꓵ ꓓꓵꓽ ꓙ ꓔꓴ ꓡ ꓟ ꓟꓳꓻ ꓫꓵ꓿ ꓥꓪ ꓔꓯ ꓥ ꓟꓲꓽ ꓐꓬꓱꓼ ꓘꓶꓽ ꓕꓱ ꓟ ꓪ ꓔꓲ ꓬꓰ ꓟ ꓠꓬ ꓥꓪ ꓪ ꓔꓲ ꓡꓯ ꓠꓴ ꓫꓵ ꓐꓯ ꓠ ꓙꓳ ꓐꓯ ꓟ ꓬꓲ ꓫꓱꓹ ꓮꓽ ꓔꓲ ꓕꓱ ꓗꓪ ꓡꓯꓼ ꓫꓵ ꓟꓳꓻ ꓡ ꓕꓯ ꓒꓳꓹ ꓔꓳꓹ ꓟ ꓟꓲꓽ ꓐꓬꓱꓼ ꓘꓶꓽ ꓟꓽ ꓥ ꓟ ꓔꓯ ꓦꓴ ꓬꓰ ꓟ ꓟꓳꓻ ꓕꓯ ꓪꓴ-ꓢ ꓟꓽ ꓢꓲꓼ ꓧꓪ ꓐꓷ꓾ ꓪꓴ-ꓢ ꓟꓽ ꓠꓲꓹ ꓒꓴ ꓕꓯ ꓠꓬ ꓬꓲ ꓔꓯ ꓥ ꓟꓲ ꓖꓳ ꓟ ꓔꓯ ꓐꓯ ꓡꓳ ꓫꓵ꓿ ꓠꓬꓲ ꓠꓹ ꓢ-ꓟꓴ-ꓬꓲ ꓛꓲ ꓡꓳ꓿ ꓖꓳ ꓡꓱ ꓠꓬꓲ ꓢꓳ-ꓡꓳ ꓠꓬ ꓬꓲ ꓔꓯ ꓞꓲ ꓬꓲ ꓢꓲ ꓒꓵꓽ ꓗ ꓬꓰ ꓠꓹ ꓟ ꓓꓳ ꓙꓰ ꓡꓳ꓿ ꓖꓳ ꓕꓯ ꓢ-ꓟꓴ-ꓬꓲ ꓡꓰ ꓠꓴ ꓮꓸ ꓫꓵ ꓬꓰ ꓗꓷ ꓡ ꓐꓯ ꓡꓳ꓿ ꓢꓳ-ꓡꓳ ꓠꓴ ꓮ ꓡꓲ ꓬꓰ ꓗꓷ ꓥ ꓦ ꓠ ꓠꓬꓲ ꓡꓳ꓿ ꓖꓳ ꓕꓯ ꓢꓳ-ꓡꓳ ꓡꓰ ꓳ ꓥꓪ ꓠꓬ ꓑ ꓫꓬꓼ ꓐꓴ ꓥꓪ ꓔꓯ ꓐꓰ ꓧꓹ ꓙꓰ ꓔꓬ ꓟ ꓔꓯ ꓟꓳꓻ ꓡꓰꓳ꓿ ꓠꓴ ꓠꓬ ꓝꓰꓹ ꓔ ꓟ ꓦꓬꓼ ꓠꓬꓲ ꓗꓪ ꓟꓽ ꓛꓲ ꓡ꓿ ꓛꓲ ꓡꓳ ꓡꓯ ꓫꓵꓽ ꓠꓬꓲ ꓟ ꓗꓪ ꓔꓲ ꓥꓳ ꓡꓯ꓿ ꓥꓪ ꓩꓴ ꓠꓬꓲ ꓟꓽ ꓘꓴ ꓐꓯ ꓠꓯ ꓠꓴ ꓟꓽ ꓛꓲ ꓡ ꓟ ꓮꓸ ꓫꓵ ꓑꓶꓸ ꓓꓴ ꓢ-ꓟꓴ-ꓬꓲ ꓔꓯ ꓠꓴ ꓝꓴꓲ ꓟ ꓡꓲ ꓗꓷ ꓥ꓿ ꓞꓳ ꓤ ꓠꓬ ꓪꓴ-ꓢ ꓟꓲꓽ ꓬꓰ ꓢꓴ ꓖꓶ ꓕꓱ ꓡꓱ ꓗꓷ ꓡꓰ ꓗꓪ ꓣꓳ ꓚꓲ ꓚꓰ ꓬꓲ ꓡꓯꓼ ꓟꓽ ꓛꓲ ꓟ ꓙꓳ ꓕꓯ ꓠꓽ ꓠꓲ ꓢꓴ ꓔꓯ ꓙꓲ ꓟꓴ ꓫꓵ꓿ ꓠꓴ ꓕꓱ ꓡꓱ ꓬꓰ ꓧꓪ ꓠꓲ ꓥꓪ ꓬꓰ ꓠꓯ ꓐꓯ ꓠꓲ ꓥꓪ ꓬꓰ ꓟ ꓔꓯ ꓠꓴ ꓝꓴꓲ ꓕꓽ ꓟꓲ ꓟ꓾ ꓠꓴ ꓬꓰ ꓟ ꓔꓯ ꓓꓵꓽ ꓙ ꓠꓬꓲ ꓟ ꓐꓯ ꓢꓲ ꓠꓬꓲ ꓢ-ꓟꓴ-ꓬꓲ ꓔꓯ ꓡꓲ ꓗꓷ ꓐꓴ ꓝꓮꓲ ꓩꓲ-ꓡꓲ-ꓫꓲ ꓡ ꓞꓳ ꓐꓴ ꓠꓬ ꓟꓲ ꓘꓶꓻ ꓟꓯꓻ ꓗꓪ ꓜꓲꓼ ꓡꓯꓽ ꓘꓳ ꓔꓬ ꓡꓳ꓿ ꓖꓳ ꓡꓱ ꓠꓬꓲ ꓥꓪ ꓠꓬ ꓩꓲ-ꓡꓲ-ꓫꓲ ꓡ ꓞꓳ ꓠꓽ ꓥꓪ ꓔꓯ ꓔꓳꓹ ꓠꓹ ꓟ ꓗꓷ ꓡꓶ ꓗꓪ ꓡ ꓥꓳ꓿ ꓥꓪ ꓠꓬ ꓬꓯꓼ ꓧꓳꓽ ꓧꓪꓽ ꓟꓲꓽ ꓙꓬ ꓗꓪ ꓟꓽ ꓓꓰꓽ ꓠ ꓠꓬꓲ ꓢꓰꓽ ꓐꓯ ꓢꓲ ꓥꓪ ꓚꓲ ꓛꓬ ꓡꓰ ꓛꓴ ꓔꓲ ꓓꓴ ꓛꓳ ꓔꓲ ꓗꓷꓳ ꓐꓯ ꓡꓳ꓿ ꓖꓪ ꓢꓴ ꓡ ꓕꓽ ꓠꓽ ꓡ ꓥ ꓐꓯ ꓥ ꓛꓴ ꓔꓲ ꓠꓬꓲ ꓟꓽ ꓟꓶ ꓡ ꓓꓴ ꓟ ꓔꓯ ꓙꓽ ꓫꓸ ꓢꓲ ꓠꓲ ꓥ ꓠꓲ ꓛꓴ ꓕꓶꓸ ꓗꓷꓳ ꓐꓯ ꓫꓵ꓿ ꓟꓯꓼ ꓒ ꓟ ꓡꓰ ꓕꓲ ꓑ ꓛꓲ ꓡ ꓟꓽ ꓢꓷꓸ ꓠꓲ ꓠꓬ ꓓꓶꓽ ꓡꓯꓽ ꓘꓳ ꓕꓽ ꓗꓷ ꓣꓳ ꓕꓱ ꓗꓪ ꓛꓴ ꓔꓲ ꓓꓴ ꓟ ꓟꓽ ꓔꓲ ꓕꓽ ꓙꓳ ꓓꓶꓽ ꓟꓽ ꓠꓸ ꓪ ꓫꓬ ꓠꓲ ꓠꓴ ꓬꓲ ꓟꓽ ꓡ ꓪꓴꓸ ꓡꓰ ꓠꓲ ꓠꓴ ꓟꓽ ꓡ ꓓꓴ ꓟ ꓥ ꓠꓲ ꓬꓰ ꓗꓷ ꓐꓯ ꓓꓴ ꓟ ꓕꓲ ꓔꓱꓹ ꓐꓯ ꓕꓽ ꓢꓳ-ꓡꓳ ꓐꓯ ꓓꓴ ꓟ ꓔꓯ ꓣꓳ ꓙꓽ ꓜꓲꓼ꓿ ꓬꓲ ꓠꓽ ꓟꓲꓽ ꓐꓬꓱꓼ ꓘꓶꓽ ꓗꓪ ꓕꓱ ꓟ ꓬꓰ ꓡꓯꓼ ꓟꓽ ꓑꓰ ꓬꓰ ꓠꓽ ꓬꓰ ꓠ ꓔꓳꓸ ꓫꓵꓽ ꓐꓯ ꓬꓰ ꓢꓴ ꓟꓽ ꓬꓲꓼ ꓟꓽ ꓛꓲ ꓡ ꓕꓽ ꓥꓪ ꓔꓯ ꓟꓽ ꓬꓰ ꓟꓽ ꓓ ꓛꓶꓽ ꓪ ꓐꓯ ꓢꓲ ꓠꓲ ꓟꓲꓽ ꓟ ꓬꓰ ꓕꓶꓸ ꓗꓷ ꓓꓴ ꓟ ꓢ-ꓟꓴ-ꓬꓲ ꓟꓲꓽ ꓐꓬꓱꓼ ꓘꓶꓽ ꓔꓯ ꓔ ꓙ ꓪꓴꓸ ꓙꓴꓽ ꓬꓲ ꓠꓲ ꓬꓰ ꓗꓷ ꓓꓴ ꓟ ꓓꓵꓽ ꓙ ꓗꓳ ꓠꓯꓸ ꓮ ꓡꓲ ꓟꓲ ꓕꓱ ꓟ ꓙꓲ ꓣꓳ ꓓꓴ ꓕꓲ ꓟ ꓙꓳ꓿ ꓣꓳ ꓢꓴ ꓣꓳ ꓗꓳ ꓡꓳ ꓗꓪ ꓬꓲꓻ ꓙ ꓡꓯꓽ ꓘꓳ ꓟ ꓠꓬ ꓢꓴ ꓟꓲꓽ ꓐꓬꓱꓼ ꓘꓶꓽ ꓗꓪ ꓬꓲ ꓖꓶ ꓢꓯꓼ ꓟꓽ ꓙꓳ ꓥ ꓠꓬ ꓬꓲ ꓟꓳꓻ ꓓꓳ ꓟ ꓙꓰ ꓢꓲ ꓠꓲꓹ ꓞꓲ ꓟꓽ ꓛꓲ ꓡ ꓐꓯ꓿ ꓩꓴ ꓖꓶ ꓘꓴꓽ ꓧꓳꓽ ꓠ ꓥ꓾ ꓝꓲ ꓧꓳꓽ ꓠ ꓥ꓾ ꓮꓽ ꓔꓲ ꓬꓲꓻ ꓙ ꓖꓳ ꓟꓴꓽ ꓖꓪ ꓟ ꓔꓲ ꓧꓳꓽ ꓙ ꓡꓳ ꓕꓱ ꓡꓱ ꓐꓯ ꓐꓯ ꓮꓽ ꓘꓶꓸ ꓬꓲꓻ ꓙ ꓧꓳꓽ ꓠ ꓥ꓿ ꓖꓳ ꓡꓱ ꓥ ꓟꓲ ꓟꓸ ꓑ ꓟ ꓟꓽ ꓛꓲ ꓡꓳ ꓫꓬꓼ ꓠꓲ ꓟꓯꓸ ꓡꓯꓸ ꓒ ꓟꓯꓸ ꓡꓯꓸ ꓟ ꓟꓽ ꓛꓲ ꓡꓳ ꓫꓬꓼ ꓠꓲ ꓖꓪ ꓢꓲ ꓤ ꓕꓲ ꓣꓳ ꓔꓶ ꓔꓴ ꓡ ꓥ ꓠꓲ ꓝꓸ ꓩ ꓪꓳꓽ ꓠꓲ ꓐꓯ ꓕꓯ ꓠꓴ ꓟꓲꓽ ꓐꓬꓱꓼ ꓘꓶꓽ ꓟꓽ ꓥ ꓐꓱ ꓫꓵꓽ ꓕꓱ ꓟ ꓪꓴꓸ ꓡꓰ ꓖꓼ ꓔꓳ ꓖꓶ ꓔꓶ ꓔꓴ ꓡ ꓟꓽ ꓠ ꓓꓻ ꓟꓽ ꓓ ꓡꓰ ꓩꓴ ꓠꓬꓹ ꓠ ꓔ ꓪꓴ-ꓢ ꓠꓲ ꓐꓱ ꓫꓵꓽ ꓐꓯ ꓘꓶꓽ ꓗꓪ ꓠꓽ ꓣꓳ ꓕꓽ ꓕꓽ ꓔꓶ ꓞꓹ ꓟ ꓥ꓿ ꓖꓳ ꓕꓯ ꓢ-ꓟꓴ-ꓬꓲ ꓡꓰ ꓐꓯ ꓢꓳ-ꓡꓳ ꓔꓯ ꓠꓴ ꓠꓬ ꓞꓳ ꓙꓲꓽ ꓬꓰ ꓗꓷꓳ꓿ ꓳ ꓥ ꓪꓽ ꓖꓯ ꓪꓴꓸ ꓡꓰ ꓐꓯ ꓖꓯ ꓥ ꓖꓶ ꓙꓽ ꓜꓲꓼ ꓠꓯ ꓟꓽ ꓐꓯ ꓟ ꓢꓳ-ꓡꓳ ꓩꓴ ꓠꓬꓹ ꓡ ꓓꓴ ꓬꓰ ꓥ ꓢꓲ ꓩꓴ ꓠꓬꓹ ꓟꓽ ꓘꓴ ꓓꓴ ꓬꓰ ꓥ ꓢꓲ ꓐꓯ ꓓꓴ ꓟ ꓔꓯ ꓚꓬꓹ ꓠꓬꓲ ꓢꓲ ꓠꓲ ꓢ-ꓟꓴ-ꓬꓲ ꓖꓶ ꓦ ꓖꓪ ꓢꓲ ꓜꓲ ꓗꓯ ꓠꓯ ꓢ ꓔꓱꓹ ꓠꓬꓲ ꓠꓬꓲ ꓟꓽ ꓢꓷꓸ ꓮ ꓡꓲ ꓥ ꓬꓲ ꓟꓽ ꓢꓷꓸ ꓐꓯ ꓥꓳ ꓕꓳ ꓟ ꓖꓶ ꓟꓽ ꓢꓷꓸ ꓠꓯ ꓣꓳ ꓐꓯ ꓗꓽ ꓠꓬꓲ ꓪ ꓫꓬ ꓠꓯ ꓢꓳ-ꓡꓳ ꓕꓱ ꓟ ꓩꓴ ꓠꓬꓹ ꓘꓴꓽ ꓥ ꓢꓶ ꓐꓯ ꓘꓶ ꓛꓳ ꓫꓴꓽ ꓥ ꓢꓶ ꓢ-ꓟꓴ-ꓬꓲ ꓠꓴ ꓕꓽ ꓖꓰ ꓢꓲ ꓐꓯ ꓠꓲ ꓪꓴ-ꓢ ꓠꓲꓹ ꓔꓯ ꓮ ꓔꓲ ꓡꓯꓼ ꓓꓰꓽ ꓝꓲ ꓥ ꓢꓶ ꓟꓽ ꓐꓯ ꓕꓲ ꓗꓪ ꓖꓳ ꓡꓱ ꓟꓲ ꓢꓳ-ꓡꓳ ꓩꓴ ꓠꓬꓹ ꓟꓽ ꓘꓴ ꓓꓴ ꓟ ꓬꓲ ꓠꓲꓹ ꓟ ꓬꓲ ꓫꓱꓹ ꓟ ꓕꓱ ꓟ ꓓꓳ ꓡ ꓕꓯ ꓛꓳ ꓔꓲ ꓓꓴ ꓟ ꓔꓲ ꓡꓳꓹ ꓬꓲ ꓟꓶ ꓕꓱ ꓢ-ꓟꓴ-ꓬꓲ ꓛꓲ ꓡ ꓐꓷ꓿ ꓠꓴ ꓠꓬ ꓞꓳ ꓙꓲꓽ ꓬꓰ ꓗꓷꓳ꓿ ꓠꓴ ꓠꓬ ꓬꓯꓼ ꓧꓪꓽ ꓧꓪꓽ ꓠꓴ ꓪꓴ-ꓢ ꓡꓰ ꓠꓴ ꓔꓯ ꓖꓶ ꓔ ꓟ ꓕꓵꓼ ꓪ ꓔꓯ ꓟꓽ ꓛꓳ꓿ ꓠꓴ ꓠꓬ ꓕꓵꓼ ꓪ ꓔꓯ ꓟꓽ ꓛꓳ꓿ ꓑ ꓫꓬꓼ ꓟꓽ ꓛꓳ ꓠꓬ ꓝꓴꓲ ꓥꓳ꓿ ꓪ ꓔꓲ ꓟꓽ ꓛꓳ ꓠꓬ ꓠꓬꓲꓽ ꓩꓴꓸ ꓓꓴ ꓝꓴꓲ ꓟꓯꓼ꓿ ꓮꓸ ꓫꓵ ꓑꓶꓸ ꓓꓴ ꓠꓴ ꓠꓬ ꓮꓽ ꓙꓵ ꓬꓲ ꓛꓲ ꓟ ꓢꓴ ꓮꓽ ꓙꓵ ꓡꓳꓸ ꓔꓬ ꓟ ꓬꓲ ꓪꓴꓸ ꓓꓵ ꓕꓲ ꓟ ꓥ꓿ ꓢꓴ ꓠꓽ ꓡꓯꓼ ꓠꓬꓲ ꓤꓹ ꓤ ꓛꓲ ꓠꓬꓲ ꓤꓹ ꓤ ꓥ꓿ ꓡꓯꓼ ꓠꓬꓲ ꓛꓲ ꓕꓲ ꓡꓰ ꓠꓬ ꓠꓻ ꓠꓬ ꓠꓻ ꓥ ꓘꓶ ꓟꓽ ꓓꓳꓽ ꓡꓰ꓿ ꓪꓴꓸ ꓓꓵ ꓟ ꓓꓳꓽ ꓡꓰ ꓥꓳ ꓐꓯ ꓠꓯ ꓠꓲ ꓕꓲ ꓗꓳꓹ ꓓꓵ ꓡꓰ ꓓꓳꓽ ꓬꓰ ꓥ꓿ ꓠꓴ ꓟꓽ ꓬꓰ ꓕꓯ ꓮꓽ ꓙꓵ ꓢꓴ ꓟꓽ ꓬꓰ ꓡ ꓫꓵ꓿ ꓠꓴ ꓟꓽ ꓛꓳ ꓠꓬ ꓮꓽ ꓙꓵ ꓢꓴ ꓞꓳ ꓬꓰ ꓫꓵ꓿ ꓠꓴ ꓠꓬ ꓞꓳ ꓙꓲꓽ ꓬꓰ ꓗꓷꓳ꓾ ꓠꓴ ꓠꓬ ꓞꓳ ꓪꓴꓽ ꓡꓰ ꓟꓽ ꓬꓰ ꓗꓷ꓾ ꓪꓴ-ꓢ ꓕꓵꓼ ꓪ ꓔꓯ ꓟꓽ ꓒꓵꓽ ꓛꓳ꓿ ꓮ ꓕꓽ ꓘꓶꓸ ꓕꓲ ꓡꓰ ꓐꓯ꓾ ꓮ ꓟꓶ ꓠꓴ ꓒꓵꓽ ꓛꓳ ꓐꓷˍ ꓠꓬ꓾ ꓠꓴ ꓒꓵꓽ ꓛꓳ ꓚꓰꓼ ꓐꓷˍ ꓠꓬ ꓐꓯ ꓠꓲꓹ ꓫꓵ ꓚꓰꓼ ꓕꓲ ꓘꓶꓽ ꓟ ꓔꓯ ꓗꓪ ꓪꓴꓸ ꓡꓰ ꓬꓲ ꓜꓳꓽ ꓡꓰ ꓐꓯ ꓠꓽ ꓐꓯ ꓟꓴ ꓢꓱꓹ ꓫꓵ꓿ ꓬꓰ ꓧꓳꓽ ꓧꓪꓽ ꓡꓰ ꓠꓴ ꓗꓴꓷꓼ ꓔꓯ ꓬꓲ-ꓢꓷ-ꓡꓰ ꓐꓴ ꓕꓯꓽ ꓢꓲ ꓗꓪ ꓕꓲ ꓞꓲꓼ ꓕꓲ ꓑ ꓕꓶꓻ ꓡꓰ ꓝꓲˍ ꓡꓳ ꓫꓵꓽ ꓥꓳ ꓐꓯ ꓕꓱ꓿ ꓮ ꓟꓶ ꓬꓴ-ꓔ ꓡ ꓞꓳ ꓪ ꓔꓲ ꓬꓰ-ꓢꓴ ꓠꓬ ꓬꓴ-ꓔ ꓕꓲ ꓚꓳꓽ ꓗꓪ ꓚꓳꓹ ꓓꓳ ꓡ ꓓꓴ ꓟ ꓐꓲ-ꓠꓬ-ꓟꓲ ꓕꓲ ꓚꓳꓽ ꓟ ꓔꓯ ꓜꓱꓽ ꓐꓯ ꓖꓶ ꓮꓽ ꓡ ꓜꓱꓽ ꓓꓴ ꓬꓰ ꓪꓽ ꓡꓰ ꓖꓶ ꓔ ꓕꓱ꓿ ꓠꓴ ꓔꓯ ꓠꓴ ꓜꓶꓻ ꓕꓱ ꓟ ꓠꓴ ꓔꓯ ꓟ ꓠꓽ ꓕꓶꓻ ꓡꓰ ꓝꓴ ꓓꓴ ꓬꓰ ꓡꓳ ꓫꓵꓽ ꓥꓳ꓿ ꓖꓳ ꓡꓱ ꓥ ꓟꓲ ꓖ ꓧꓶ ꓐꓯ ꓕꓲ ꓘꓶꓽ ꓟ ꓓꓳ ꓡ ꓕꓱ ꓗꓪ ꓖ ꓧꓶ ꓐꓯ ꓕꓯ ꓟꓵ ꓠꓬ ꓕꓳ ꓥꓳꓽ ꓗꓪ ꓐꓯ ꓕꓯ ꓠꓬ ꓖꓳ ꓡꓱ ꓥ ꓟꓲ ꓮ ꓟꓶ ꓠꓴ ꓗꓴꓷꓼ ꓠꓬ ꓟꓽ ꓕꓶꓻ ꓡꓰꓳ꓿ ꓕꓶꓻ ꓡꓰ ꓟꓽ ꓓꓳ꓿ ꓠꓴ ꓐꓱ ꓶ ꓟ ꓠꓬ ꓬꓲ ꓟꓶ ꓓꓳꓽ ꓗꓷ ꓡꓰ ꓪ꓿ ꓮ ꓡꓲ ꓐꓯ ꓠꓬ ꓠꓴ ꓠꓽ ꓬꓯꓼ ꓧꓳꓽ ꓧꓪꓽ ꓕꓵꓼ ꓪ ꓔꓯ ꓟꓽ ꓒꓵꓽ ꓛꓳ ꓠꓬꓲ꓾ ꓬꓯꓼ ꓧꓳꓽ ꓧꓪꓽ ꓠꓬ ꓬꓲ ꓠꓲꓹ ꓟ ꓔꓯ ꓛꓳ ꓢꓴ ꓡ ꓞꓳ ꓕꓲ ꓣꓳ ꓧꓪ ꓢꓲ ꓬꓯꓼ ꓧꓳꓽ ꓧꓪꓽ ꓑ ꓫꓬꓼ ꓐꓴ ꓕꓯꓽ ꓢꓲ ꓗꓪ ꓙꓵꓽ ꓢꓴ ꓗꓷ ꓗꓷꓳ ꓐꓯ ꓖꓶˍ ꓡꓳ꓿ ꓠꓱꓸ ꓐꓯꓼ ꓕꓲ ꓣꓳ ꓔꓯ ꓧꓪ ꓗꓷ ꓪ ꓠꓴ ꓦꓰꓼ ꓖꓴ ꓗꓪ ꓬꓲ ꓛꓲ ꓕꓲ ꓣꓳ ꓪꓴ-ꓢ ꓠꓲ ꓧꓪ ꓓꓳ ꓡꓰ ꓪ ꓐꓯ ꓙꓳ꓿ ꓮ ꓡꓲꓳ ꓫꓵꓽ ꓕꓲ ꓣꓳ ꓔꓯ ꓧꓪ ꓐꓯˍ ꓟꓸ ꓟꓲ ꓕꓲ ꓕꓲ ꓝꓲꓸ ꓟ ꓠꓴ ꓪꓽ ꓢ ꓐ ꓡ ꓐꓯ ꓠꓬ ꓢ ꓞꓲ ꓠꓲꓹ ꓫ ꓞꓲ ꓢ ꓕꓱ ꓟ ꓞꓲ ꓡꓰ ꓝꓲꓸ ꓗꓪ ꓬꓰ ꓧꓳꓽ ꓧꓪꓽ ꓑ ꓫꓬꓼ ꓐꓴ ꓕꓯꓽ ꓢꓲ ꓗꓪ ꓙꓵꓽ ꓢꓴ ꓧꓪ ꓗꓷꓳ ꓐꓯ꓿ ꓮ ꓡꓲꓳ ꓫꓵꓽ ꓔꓯ ꓧꓪ ꓬꓰ ꓧꓳꓽ ꓧꓪꓽ ꓬꓲ ꓠꓲꓹ ꓟ ꓔꓯ ꓛꓳ ꓢꓴ ꓡ ꓞꓳ ꓕꓲ ꓣꓳ ꓔꓯ ꓧꓪ ꓥ ꓐꓯ ꓫꓵ꓿ ꓮ ꓕꓯ ꓧꓪꓽ ꓒꓴ ꓥꓳꓽ ꓗꓪ ꓐꓯ ꓕꓯ A man after God's own heart ꓐꓯ꓿ ꓪꓴ-ꓢ ꓠꓲꓹ ꓟ꓾ ꓪꓴ-ꓢ ꓠꓲꓹ ꓡꓶꓽ꓾ ꓪꓴ-ꓢ ꓓꓵꓽ ꓙꓽ ꓚꓱꓹ ꓔꓯ ꓕꓱ ꓡꓱ ꓒ ꓛꓳ ꓛꓳ ꓟꓴ ꓢꓱꓹ ꓫꓵꓽ ꓕꓲ ꓣꓳ ꓔꓯ ꓪꓴ-ꓢ ꓠꓴ ꓮꓸ ꓫꓵ ꓠꓵˍ ꓥ ꓖꓳ ꓟ ꓔꓯ ꓠꓵˍ ꓠꓲ꓾ ꓪꓴ-ꓢ ꓠꓴ ꓮ ꓗꓪ ꓝꓲˍ ꓐꓯ ꓥꓪ ꓗꓪ ꓖꓬ ꓠꓲ꓾ ꓪꓴ-ꓢ ꓥꓪ ꓔꓯ ꓮꓸ ꓫꓵ ꓬꓲ ꓝꓲˍ ꓐꓯ ꓥꓪ ꓟ ꓬꓰˍ ꓠꓲ꓾ ꓪꓴ-ꓢ ꓥꓪ ꓠꓲꓹ ꓟ ꓠꓬ ꓠꓴ ꓠꓲꓹ ꓟ ꓥꓳ꓾ ꓠꓴ ꓠꓲꓹ ꓟ ꓠꓬ ꓥꓪ ꓔꓯ ꓙꓳ ꓝꓲ ꓡꓯ꓾ ꓠꓴ ꓠꓲꓹ ꓟ ꓕꓱ ꓟ ꓥꓪ ꓠꓯꓸꓼ ꓗꓪ ꓙꓳ ꓡ ꓝꓲ꓿ ꓪꓴꓸ ꓫꓵꓽ ꓞꓳ ꓤ ꓔꓯ ꓧꓪꓸ ꓙꓳ꓿ ꓮ ꓕꓯ ꓒꓲ-ꓡꓲ-ꓒꓲ ꓕꓳ ꓡꓲ ꓠꓬꓲꓽ ꓕꓱ ꓥꓪꓽ ꓝꓲꓸ ꓗꓪ ꓟꓸ ꓟꓲ ꓝꓲꓸ ꓠꓴ ꓟꓯꓻ ꓝꓳꓺ ꓥꓪ ꓡꓰ ꓐꓯˍ꓿ ꓒꓳ-ꓡꓳ ꓠꓲ ꓒꓲ-ꓡꓲ-ꓒꓲ ꓘꓴ ꓜꓲ ꓞꓳ ꓔꓯ ꓐꓯ ꓓꓻ ꓡꓰ ꓐꓯ꓾ ꓙꓲ-ꓢꓴ ꓬꓰ-ꓢꓴ ꓐꓯ ꓠꓯꓸꓼ ꓗꓪ ꓓꓯꓹ ꓟ ꓠꓲꓹ ꓟ ꓕꓱ ꓟ ꓠꓬ ꓠꓴ ꓪꓽ ꓠꓯꓸꓼ ꓗꓪ ꓟꓲ ꓓꓯꓹ ꓝꓲ ꓪꓴ-ꓢ ꓠꓬ ꓪꓴꓸ ꓫꓵ ꓞꓳ ꓤ ꓔꓯ ꓜꓱꓽ ꓠꓹ ꓟ ꓐꓱ ꓶ ꓧꓪ ꓥ ꓐꓱ ꓫꓵ꓿ ꓪꓴꓸ ꓡꓰ ꓥ ꓕꓯ ꓕꓲ ꓢ-ꓟꓴ-ꓬꓲ ꓕꓳ 13 ꓕꓱ 14 ꓝꓲꓸ ꓗꓪ ꓥ ꓟꓲ ꓕꓲ ꓡꓰ ꓐꓯ꓾ ꓗꓸ ꓠꓯꓸ ꓝꓲ ꓓꓴ ꓕꓳ 13 ꓕꓱ 22 ꓝꓲꓸ ꓗꓪ ꓢꓲ-ꓕꓲ-ꓩ-ꓠꓲ ꓬꓲ-ꓢꓷ-ꓡꓰ ꓞꓳ ꓜꓴꓻ ꓓꓽ ꓟ ꓟꓲꓽ ꓙꓬ ꓗꓪ ꓟꓸ ꓟꓲ ꓚ ꓕꓯ ꓕꓱ ꓟ ꓔꓯ ꓐꓯ ꓓꓳ ꓡ꓿ 13 ꓕꓱ 22 ꓝꓲꓸ ꓗꓪ ꓥ꓿ ꓬꓲ ꓪꓴꓸ ꓕꓲ ꓧꓪ ꓟꓸ ꓟꓲ ꓟꓸ ꓚꓳ ꓙꓰˍ ꓟ ꓥ ꓠꓲ ꓪꓯ ꓠꓲ ꓥ꓿ 13 ꓕꓱ ꓝꓲ ꓓꓴ ꓕꓳ 13 ꓕꓱ 22 ꓝꓲꓸ ꓗꓪ 21 ꓝꓲꓸ ꓗꓪ ꓪꓯ ꓠꓲ ꓖꓳ ꓗꓸ ꓠꓯ ꓬꓲ ꓪꓽ ꓡꓰ ꓪ ꓔꓲ ꓕꓲ ꓣꓳ ꓓꓰꓽˍ ꓠꓬꓲ ꓪꓴ-ꓢ ꓡꓰ ꓬꓲ ꓪꓽ ꓔꓯ ꓐꓲ-ꓠꓬ-ꓟꓲ ꓕꓲ ꓚꓳ ꓢꓴ ꓕꓲ ꓪꓳꓼ ꓢꓴ ꓙꓲ-ꓢꓷ ꓬꓲ ꓤ ꓢꓴ ꓡꓳ ꓖꓶ ꓢꓲ ꓪ ꓔꓲ 42 ꓘꓳꓼ 40 ꓘꓳꓼ ꓣꓱꓽ ꓝꓲˍ ꓡꓳ ꓕꓲ ꓐꓯ꓿ 22 ꓝꓲ ꓪꓴ-ꓢ ꓡꓰ ꓬꓲ ꓔꓯ ꓣꓴ ꓞꓰꓻ ꓗꓷ ꓠꓬ ꓓ-ꓪꓵ ꓔꓯ ꓬꓲ ꓪꓽ ꓪ ꓔꓲ ꓜꓱꓽ ꓝꓲˍ ꓡꓳ꓿ ꓪꓴ-ꓢ ꓠꓲ ꓣꓴ ꓞꓰꓻ ꓗꓷ ꓐꓯ ꓥ ꓕꓱ ꓮꓽ ꓢꓳ ꓣꓳ ꓟꓸ ꓟꓲ ꓪꓵ ꓗꓷ ꓠꓴ ꓗꓴꓷꓼ ꓠꓬ ꓟꓽ ꓕꓶꓻ ꓡꓰꓳ ꓐꓯ ꓕꓯ ꓠꓲ ꓣꓴ ꓞꓰꓻ ꓗꓷ ꓟ ꓬꓲ ꓪꓴꓸ ꓕꓲ ꓧꓪ ꓮ ꓟꓶ ꓕꓲ ꓧꓪ ꓡ ꓢꓲ ꓥ꓿ ꓬꓲ ꓪꓴꓸ ꓕꓲ ꓧꓪ ꓣꓴ ꓞꓰꓻ ꓗꓷꓳ꓿ ꓪꓴ-ꓢ ꓠꓬ ꓓ-ꓪꓵ ꓔꓯ ꓟꓳꓸ ꓢꓷꓸ ꓙ ꓟꓳ ꓙ ꓢꓲ ꓪꓴ-ꓢ ꓠꓬ ꓓ-ꓪꓵ ꓔꓯ ꓟꓳꓸ ꓢꓷꓸ ꓙ ꓟꓳ ꓙ ꓙꓳ꓿ ꓢ-ꓟꓴ-ꓬꓲ ꓐꓯ ꓘꓶ ꓖꓳ ꓟ ꓥꓳ꓿ ꓪꓴ-ꓢ ꓠꓬ ꓓ-ꓪꓵ ꓔꓯ ꓟꓳꓸ ꓢꓷꓸ ꓙ ꓟꓳ ꓙ ꓢꓲ ꓮ ꓡꓲ ꓫꓵꓽ ꓕꓲ ꓣꓳ ꓥ ꓐꓯ ꓓ-ꓪꓵ ꓠꓬ ꓥꓪ ꓠꓲꓹ ꓟ ꓔꓯ ꓛꓳ ꓢꓲ ꓥꓪ ꓠꓲꓹ ꓡꓶꓽ ꓮꓽ ꓙꓵ ꓬꓲ ꓐꓲ ꓡꓰ ꓝꓲ ꓢꓴ ꓬꓰ-ꓫꓲ ꓬꓲ ꓤ ꓓ-ꓪꓵ ꓔꓯ ꓥꓪ ꓧꓪ ꓟꓶ ꓡꓰꓳ ꓐꓯ ꓡꓳ꓿ ꓬꓰ-ꓫꓲ ꓬꓲ ꓤ ꓓ-ꓪꓵ ꓔꓯ ꓥꓪ ꓧꓪ ꓟꓶ ꓡꓰꓳ ꓕꓲ ꓐꓯ ꓡꓰ꓿ 13 ꓕꓱ 22 ꓝꓲ ꓢꓲ ꓫꓬ ꓕꓳ ꓠꓯꓸꓼ ꓗꓪ ꓕꓲ ꓠꓬꓲ ꓝꓲ ꓡꓰ ꓙꓳ ꓥ ꓓ-ꓪꓵ ꓔꓯ ꓟꓳꓸ ꓪꓴ-ꓢ ꓠꓲꓹ ꓟ ꓔꓯ ꓛꓳ ꓢꓴ ꓥ ꓟ ꓠꓬ ꓓ-ꓪꓵ ꓕꓲ ꓣꓳ ꓟ ꓔꓯ ꓪꓴ-ꓢ ꓗꓹ ꓛꓲ ꓥ ꓐꓯ꓿ ꓠꓱꓸ ꓐꓯꓼ ꓢꓴ ꓪꓴ-ꓢ ꓠꓲꓹ ꓡꓶꓽ ꓟꓽ ꓛꓳ ꓟꓽ ꓐꓯ ꓛꓳ ꓥꓳ꓿ ꓳ ꓡꓱ ꓥ ꓟꓲ ꓪꓴ-ꓢ ꓠꓲꓹ ꓟ ꓔꓯ ꓛꓳ ꓢꓴ ꓐꓯ ꓕꓯ ꓓ-ꓪꓵ ꓕꓱ ꓟ ꓡꓰ ꓐꓰ ꓠꓬ ꓟꓽ ꓙꓳ ꓐꓷ꓿ ꓟꓽ ꓙꓳ ꓥ ꓟꓲ ꓠꓬꓲꓸ ꓟꓲ ꓠꓴ ꓥꓪ ꓬꓲ ꓐ ꓡ꓿ ꓒꓳ-ꓡꓳ ꓡꓰ ꓐꓯˍ ꓟ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴ ꓥꓪ ꓠꓯꓸꓼ ꓗꓪ ꓟꓲ ꓓꓯꓹ ꓝꓲ ꓐꓯ ꓕꓯ ꓠꓴ ꓟꓲ ꓐ ꓡ ꓫꓵ꓾ ꓥꓪ ꓟꓲ ꓐ ꓡ ꓟ ꓪꓴ-ꓢ ꓦ ꓪꓽ ꓠꓬꓲˍ ꓟ ꓗꓪ ꓐꓰ ꓣꓳ ꓥ ꓟꓲ ꓕꓱ ꓡꓱ ꓫꓵꓽ ꓪꓴ-ꓢ ꓜꓱꓽ ꓐ ꓡ ꓟ ꓪꓴ-ꓢ ꓜꓱꓽ ꓐ ꓡ ꓟ ꓡꓴ ꓒꓬꓱꓼ ꓡ ꓥ ꓐꓱ ꓫꓵ꓿ ꓓ-ꓪꓵ ꓠꓬ ꓪꓴ-ꓢ ꓮꓽ ꓘꓶꓸ ꓢꓲꓽ ꓧꓪ ꓟ ꓬꓲ ꓠꓲꓹ ꓡꓶꓽ ꓔꓯ ꓛꓳ ꓢꓴ ꓥ ꓟ ꓑꓶꓸ ꓓꓴ ꓪꓴ-ꓢ ꓬꓲ ꓔꓯ ꓢꓲ ꓣꓴˍ ꓐꓯˍ꓿ ꓖꓳ ꓡꓱ ꓥ ꓟꓲ ꓥꓪ ꓕꓲ ꓘꓶꓽ ꓠ ꓠꓬꓲ ꓠꓲ ꓓ-ꓪꓵ ꓝꓴꓲ ꓙꓳˍ ꓟꓲ ꓙꓳˍ꓿ ꓓ-ꓪꓵ ꓬꓲ ꓟꓽ ꓜꓳꓽ ꓟ ꓙꓳˍ ꓟꓲ ꓙꓳˍ꓿ ꓳ ꓐꓯ ꓬꓲ ꓟꓽ ꓜꓳꓽ ꓫꓵꓽ ꓕꓲ ꓣꓳ ꓔꓯ ꓖꓶ ꓢꓲ ꓠꓹ ꓐꓴ ꓡꓰ ꓪꓴ-ꓢ ꓠꓲꓹ ꓟꓳ꓿ ꓳ ꓟ ꓔꓯ ꓓꓵꓽ ꓙ ꓔꓯ ꓮ ꓡꓲ ꓙꓽ ꓟꓶ ꓢꓲ ꓠꓲ ꓕꓱ ꓟ ꓕꓲ ꓠꓬꓲꓽ ꓫꓵꓽ ꓟ ꓕꓯ ꓡꓯꓽ ꓘꓳ ꓪ ꓡꓰ ꓔ ꓡꓰ ꓕꓲ ꓔꓱꓹ ꓐꓯ ꓠꓬꓲ ꓪꓴ-ꓢ ꓡꓰ ꓜꓱꓽ ꓐ ꓡ ꓟ ꓥ ꓙꓳ꓿ ꓕꓲ ꓔꓱꓹ ꓐꓯ ꓠꓬꓲ ꓟꓽ ꓪꓴꓽ ꓓꓰ ꓟ ꓝꓴꓲ ꓙꓳ ꓢꓴ ꓐꓲ-ꓫꓲ-ꓐ ꓔꓯ ꓖꓶ ꓛ ꓡꓰ ꓟꓽ ꓥ꓿ ꓢꓴ ꓦꓲ ꓢꓲ ꓒꓽ ꓔꓯ ꓖꓶ ꓢꓰꓼ ꓩꓴ ꓗꓷ꓿ ꓕꓲ ꓫꓵꓽ ꓕꓲ ꓫꓵꓽ ꓬꓲ ꓟꓽ ꓜꓳꓽ ꓟ ꓖꓶ ꓕꓲ ꓖ ꓕꓲ ꓔꓳꓸ ꓕꓱ ꓡꓰ ꓙꓳˍ ꓫꓵꓽ ꓐꓯ ꓓꓳ ꓡ ꓟ ꓟꓯꓸ ꓠꓬ ꓟꓽ ꓙꓳˍ꓿ ꓳ ꓡꓱ ꓖꓶ ꓓ-ꓪꓵ ꓠꓲ ꓕꓱ ꓡꓰ ꓕꓲ ꓫꓵꓽ ꓫꓵꓽ ꓬꓰ ꓗꓷ ꓕꓯ ꓕꓲ ꓠꓬꓲꓽ ꓫꓵꓽ ꓟ ꓡꓰ ꓕꓯ ꓡꓯꓽ ꓘꓳˍ ꓥ꓿ ꓮ ꓡꓲ ꓐꓰ ꓕꓱ ꓟ ꓧꓳꓹ ꓡꓯꓽ ꓘꓳ ꓠ ꓔ ꓥ ꓐꓯ ꓕꓯ ꓓ-ꓪꓵ ꓠꓬ ꓠꓱꓸ ꓐꓯꓼ ꓢꓴ ꓔꓯ ꓟꓽ ꓫꓱꓸ ꓓꓴ ꓟ ꓠꓯꓼ ꓠꓲ ꓘꓶꓸ ꓢ ꓟ ꓠꓲꓹ ꓟ ꓙꓳˍ ꓫꓵꓽ ꓥ꓿ ꓠꓴ ꓟꓽ ꓜꓳꓽ ꓐꓯ ꓕꓯ ꓬꓲ ꓮ ꓕꓽ ꓖꓳ ꓓꓳ ꓡ ꓢꓲ ꓠꓲ ꓟꓷꓽ ꓠꓷꓹ ꓝꓸ ꓐꓽ ꓠꓯ ꓖꓪ ꓞꓼ ꓗꓸ ꓢꓰꓽ ꓓꓰꓽ ꓗ ꓔ ꓡꓯ꓿ ꓠꓱꓸ ꓐꓯꓼ ꓪ ꓔꓲ ꓠꓬ ꓪꓴꓸ ꓡꓰ ꓬꓰˍ ꓡꓰ ꓠꓴ ꓟꓽ ꓜꓳꓽ ꓐꓯ ꓕꓯ ꓬꓲꓻ ꓡꓰ ꓟꓲ ꓠꓲ ꓟꓷꓽ ꓠꓷꓹ ꓝꓸ ꓕꓳ ꓟ ꓟꓯꓸ ꓐꓳ ꓢꓲ ꓠꓲ ꓖꓪ ꓪ ꓔꓲ ꓒ ꓟ ꓔꓯ ꓡꓯꓽ ꓘꓳˍ ꓕꓯ ꓪ ꓔꓲ ꓒ ꓟ ꓖꓼ ꓙꓰ ꓗꓪ ꓗꓸ ꓠꓯ ꓥ ꓗꓸ ꓠꓯ ꓪ ꓔꓲ ꓐꓴ ꓦꓬꓼ ꓠꓬꓲ ꓗꓪ ꓟꓸ ꓟꓲ ꓟ ꓠꓽ ꓠꓴ ꓮꓽ ꓤ ꓢ ꓢ ꓐꓳ ꓫꓵꓽ ꓟ ꓟꓷꓽ ꓠꓷꓹ ꓝꓸ ꓘꓶ ꓡꓯꓼ ꓒꓯꓹ ꓠꓲ ꓮꓽ ꓤ ꓢ ꓐꓳ ꓓꓴ ꓟ ꓕꓲ ꓚꓱꓹ ꓐꓳ ꓓꓴ ꓕꓲ ꓚꓱꓹ ꓮ ꓕꓽ ꓟ ꓠꓲ ꓛꓬ ꓞꓶꓽ ꓩꓴ ꓢꓲ ꓛꓴ ꓩ ꓙꓳ꓿ ꓬꓲ-ꓡꓲ-ꓟꓲ ꓐꓯ ꓘꓶ ꓕꓯ ꓕꓱ ꓡꓱ ꓛꓴ ꓩ ꓙꓳ꓿ ꓕꓲ ꓟ ꓪꓵ ꓓꓳ ꓡ ꓕꓲ ꓟ ꓓꓶ ꓢꓲ ꓛꓴ ꓩ ꓐꓯ꓿ ꓮ ꓕꓯ ꓬꓲ-ꓡꓲ-ꓟꓲ ꓔꓯ ꓗꓪ ꓮꓸ ꓙꓬ ꓬꓲ ꓘꓴ ꓥ ꓟꓽ ꓢꓲ ꓘꓰꓽ ꓘꓰꓽ ꓘꓴ ꓥ ꓘꓰꓽ ꓐꓱ ꓥ ꓟꓽ ꓢꓲ ꓖꓳ ꓟ ꓗꓪ ꓡꓳ ꓧꓳꓽ ꓢꓲ ꓠꓲ ꓕꓯ ꓠꓯꓸ ꓗꓪ ꓛꓲ ꓟ ꓠꓽ ꓗꓪ ꓠꓲꓹ ꓜꓲ ꓒ ꓡ ꓟ ꓗꓪ ꓮ ꓡ ꓕꓲ ꓠꓬꓲ ꓦꓬꓼ ꓛꓲ ꓔꓵꓺ ꓐꓷ꓿ ꓮ ꓕꓯ ꓗꓪ ꓧꓪꓽ ꓠꓯꓹ ꓒ ꓕꓲ ꓟ ꓠꓲ ꓢꓲ ꓬꓲ-ꓡꓲ-ꓟꓲ ꓔꓯ ꓟꓽ ꓪꓳꓹ ꓖꓴ ꓓꓳ ꓡ ꓢꓲ ꓖꓪ ꓕꓲ ꓖ ꓚꓬ ꓠꓬ ꓝꓲ ꓪ ꓔꓲ ꓒ ꓡꓯꓼ ꓒꓯꓹ ꓗꓪ ꓚꓳ ꓛꓰꓹ ꓡꓰ ꓬꓲ ꓝꓲ ꓫꓵꓽ꓿ ꓘꓶꓸ ꓟꓽ ꓠ ꓫꓵꓽ ꓪꓴꓸ ꓟꓽ ꓠ ꓟ ꓪ ꓔꓲ ꓕꓱ ꓡꓱ ꓔꓳ ꓫꓵꓽ꓿ ꓮ ꓠꓱ ꓟ ꓦꓬꓼ ꓠꓬꓲ ꓗꓪ ꓠꓬ ꓕꓱ ꓡꓱ ꓗꓹ ꓬꓰ-ꓢꓴ ꓠꓬ ꓡꓰ ꓐꓯˍ ꓠꓴ ꓪꓽ ꓔꓯ ꓠꓬ ꓟꓷꓽ ꓠꓷꓹ ꓝꓸ ꓢꓴ ꓐꓴ ꓠꓬ ꓕꓲ ꓣꓳ ꓗꓸ ꓠꓯꓸ ꓕꓲ ꓣꓳ ꓝꓲ ꓩꓴ ꓥ ꓟꓲ ꓠꓴ ꓪꓽ ꓠꓬ ꓟꓷꓽ ꓠꓷꓹ ꓝꓸ ꓒ ꓕꓯ ꓢꓰꓼ ꓢꓴ ꓬꓲ-ꓢꓷ-ꓡꓰ ꓐꓴ ꓥ ꓪ꓿ ꓠꓴ ꓪꓽ ꓠꓬ ꓪꓴꓸ ꓠꓸ ꓫꓵꓽ ꓞꓳ ꓤ ꓟꓽ ꓥ ꓐꓯ ꓢꓲ ꓠꓲ ꓬꓲ ꓪꓽ ꓔꓯ ꓕꓼ ꓟ ꓐꓯ ꓘꓶꓽ ꓙꓳˍ꓿ ꓖꓳ ꓡꓱ ꓟꓲ ꓓ-ꓪꓵ ꓠꓬ ꓪꓴꓸ ꓡꓰ ꓟꓽ ꓥ ꓐꓯꓳ ꓫꓵꓽ꓿ ꓓ-ꓪꓵ ꓠꓬ ꓘꓶꓸ ꓢ ꓟ ꓪꓴꓸ ꓢ ꓟ ꓫꓬꓹ ꓔꓱꓹ ꓐ ꓡ ꓟ ꓞꓳ ꓤ ꓣꓱꓽ ꓠꓲꓹ ꓠꓲꓹ ꓜꓲꓽ ꓟ ꓕꓱ ꓡꓱ ꓑꓵꓹ ꓕꓽ ꓟꓳ꓿ ꓕꓲ ꓟ ꓐꓯ ꓕꓲ ꓟ ꓒꓵꓽ ꓐꓯ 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 ꓟ ꓒꓵꓽ ꓢ ꓡꓳꓸ ꓚꓳ ꓟ ꓗꓳ ꓐꓯ ꓕꓲ ꓟ ꓪ ꓬꓲ ꓫꓵ꓿ ꓡꓴ ꓗꓶꓸ ꓕꓲ ꓟ ꓒꓵꓽ ꓡꓴ ꓗꓶꓸ ꓕꓲ ꓟ ꓒꓵꓽ ꓠꓹ ꓫꓵ꓿ ꓓ-ꓪꓵ ꓠꓲꓹ ꓟ ꓠꓬ ꓠꓲꓹ ꓜꓲꓽ ꓕꓲ ꓟ ꓠꓲꓹ ꓠꓲ ꓢꓲꓽ ꓢꓲ ꓕꓲ ꓮ ꓡꓲ ꓒꓵꓽ ꓡꓰ ꓒꓵꓽ ꓡꓰ ꓖꓼ ꓔ ꓟ ꓟꓽ ꓩꓴ ꓡꓰ ꓫꓵ꓿ ꓡꓳꓸ ꓚꓳ ꓗꓪ ꓗꓳ ꓟꓲ ꓡꓰ ꓟ ꓕꓲ ꓜꓲꓽ ꓟ ꓥꓪ ꓠꓽ ꓐꓯ ꓥ꓾ ꓥꓪ ꓠꓽ ꓗꓳ ꓟꓲ ꓡꓰ ꓦꓳ ꓫꓵ꓿ ꓳ ꓘꓰ ꓕꓲ ꓘꓴ ꓥ ꓐꓯ ꓕꓯ ꓠꓽ ꓠꓲ ꓫꓬꓹ ꓔꓱꓹ ꓟꓽ ꓠꓽ ꓫꓵ꓿ ꓫꓬꓹ ꓠꓯ ꓠꓽ ꓠꓲ ꓡꓴ ꓗꓶꓸ ꓕꓲ ꓟ꓾ ꓫꓬꓹ ꓠꓯ ꓠꓽ ꓠꓲ ꓬꓲꓻ ꓪꓴ ꓕꓲ ꓟ ꓬꓲ ꓟꓽ ꓠ ꓫꓵ꓿ ꓓ-ꓪꓵ ꓠꓲꓹ ꓟ ꓠꓽ ꓠꓲ ꓬꓲ ꓟꓽ ꓫꓵ ꓕ ꓑꓳꓸ ꓠꓽ ꓠꓲ ꓠꓲꓹ ꓡꓲ ꓠꓲꓹ ꓡꓲ ꓟ ꓠꓬ ꓡꓯꓼ ꓫꓵ ꓘꓶꓸ ꓠ ꓔ ꓟ ꓡꓯꓼ ꓫꓵ ꓘꓶꓸ ꓠꓴ ꓡꓰ ꓠꓬꓲꓸ ꓟꓲ ꓬꓲꓻ ꓪꓴ ꓜꓳꓽ ꓙ ꓬꓲꓻ ꓪꓴ ꓕꓲ ꓟ ꓫꓬꓹ꓿ ꓫꓬꓹ ꓠꓯ ꓖꓳ ꓟ ꓮꓽ ꓙꓵ ꓛꓬ ꓢꓲ ꓠꓲ ꓠꓲꓸ ꓐꓯ ꓕꓲ ꓟ ꓫꓬꓹ ꓐꓯ ꓬꓲ ꓠꓲꓹ ꓟ ꓠꓬ ꓠꓵꓻ ꓢ ꓪꓴ ꓫꓵ꓿ ꓠꓲꓹ ꓟ ꓕꓲ ꓟ ꓙꓳ꓿ ꓠꓴ ꓔꓯ ꓪꓴ-ꓢ ꓠꓵꓻ ꓐ ꓡ꓿ ꓠꓵꓻ ꓢ ꓟ ꓕꓲ ꓣꓳ ꓥ ꓪꓯ꓿ ꓠꓬꓲ ꓟꓲ ꓠꓴ ꓬꓰ ꓟꓽ ꓜꓳ ꓥꓪ ꓬꓰ ꓟꓽ ꓜꓳ ꓟ ꓥꓪ ꓐꓯ ꓠꓬꓲ ꓣꓳ ꓫꓵꓽ ꓟꓽ ꓥ꓿ ꓖꓳ ꓡꓱ ꓟꓲ ꓣꓳ ꓓꓵꓽ ꓙꓽ ꓠ ꓔ ꓓꓴ ꓟ ꓠꓽ ꓠꓲ ꓥꓪ ꓮ ꓡꓲ ꓣꓳ ꓫꓵꓽ ꓠꓲꓹ ꓟ ꓕꓲ ꓟ ꓙꓳ꓿ ꓮ ꓕꓯ ꓓ-ꓪꓵ ꓔꓯ ꓟꓳꓻ ꓟꓸ ꓒ ꓕꓲ ꓣꓳ ꓠꓲ ꓐꓯ ꓓꓴ ꓟ ꓠꓴ ꓪꓽ ꓢꓷꓸ ꓔꓳ ꓫꓵꓽ ꓔꓯ ꓐꓬꓱꓽ ꓕꓲ ꓟ ꓥꓳ꓿ ꓟꓲꓽ ꓟꓲ ꓫꓵꓸ ꓙꓬ ꓛꓱ ꓐꓯ ꓕꓽ ꓮꓸ ꓫꓵ ꓐꓯ ꓟꓲꓽ ꓟꓲ ꓢꓲ ꓪꓰ ꓐꓯ ꓦ ꓐ ꓢꓲ ꓪꓰ ꓐꓯ ꓦ ꓐ ꓢꓲ ꓪꓰ ꓦ ꓐ ꓠꓽ ꓟꓽ ꓥ꓿ ꓟꓲꓽ ꓟꓲ ꓟ ꓔꓯ ꓖꓼ ꓫꓵ ꓠꓽ ꓠꓲ ꓦ ꓐ ꓛꓲ ꓔꓯ ꓖꓼ ꓪꓳ ꓫꓵ ꓠꓽ ꓟꓽ ꓟꓳꓻ ꓠꓬꓲ꓿ ꓳ ꓡꓱ ꓥ ꓟꓲ ꓠꓯ ꓠꓲ ꓟꓶ ꓕꓯ ꓙꓲ ꓡ ꓖꓳ ꓔꓯ ꓢ ꓒꓳꓹ ꓔ ꓫꓵꓽ ꓢꓲ ꓪꓰ ꓕꓱ ꓟ ꓖꓳ ꓡꓱ ꓖꓳ ꓡꓱ ꓟꓶ ꓞꓹ ꓟ ꓮ ꓡꓲ ꓖꓰ ꓠꓲ ꓮ ꓕꓯ ꓥ ꓟꓲ ꓠꓬ ꓟꓶ ꓞꓹ ꓖꓳ ꓓꓱ ꓡꓯ ꓗꓪ ꓙꓳ ꓖꓳ ꓛꓳ ꓖꓼ ꓬꓰ ꓫꓵ꓿ ꓟꓶ ꓞꓹ ꓔꓯ ꓖꓼ ꓫꓵ꓿ ꓮ ꓕꓯ ꓥ ꓟꓲ ꓟꓲꓽ ꓟꓲ ꓢꓲ ꓪꓰ ꓕꓱ ꓟ ꓠꓽ ꓠꓲ ꓬꓲ ꓒꓬꓱꓼ ꓟꓯ ꓠꓬ ꓟꓶ ꓞꓹ ꓔꓯ ꓟꓳꓸ ꓟꓶ ꓞꓹ ꓕꓱ ꓟ ꓠꓬ ꓪꓴ-ꓢ ꓔꓯ ꓐꓯ꓾ ꓢꓲ ꓪꓰ ꓕꓱ ꓟ ꓠꓽ ꓠꓲ ꓞꓳ ꓤ ꓔꓯ ꓐꓯ꓿ ꓮ ꓡꓲ ꓫꓵꓽ ꓔꓳꓹ ꓜꓳꓽ ꓥ ꓟꓲ ꓬꓲ ꓒꓬꓱꓼ ꓟꓬ ꓠꓬ ꓟꓶ ꓞꓹ ꓕꓱ ꓟ ꓔꓯ ꓒꓳꓹ ꓞꓹ ꓥ ꓐꓯ ꓫꓵ꓿ ꓠꓴ ꓠꓲꓹ ꓟ ꓥꓪ ꓠꓲꓹ ꓟ ꓥ ꓟꓲ ꓪꓴ-ꓢ ꓔꓯ ꓟꓳꓸ ꓮ ꓕꓯ ꓟꓲ ꓒꓳꓹ ꓞꓹ ꓠꓹ ꓟ ꓐꓱ ꓕꓱ ꓡꓱ ꓙꓳ ꓫꓵ꓿ ꓗꓸ ꓠꓯ ꓢꓳ-ꓡꓳ ꓕꓱ ꓟ ꓔꓯ ꓥ ꓟꓲ ꓪꓴ-ꓢ ꓔꓯ ꓟꓳꓸ ꓟꓽ ꓒꓳꓹ ꓞꓹ꓿ ꓩꓴ ꓠꓬꓹ ꓐꓯ ꓩꓴ ꓠꓬꓹ ꓟꓽ ꓫꓳ ꓕꓯ ꓠꓴ ꓔꓯ ꓠꓽ ꓠꓲ ꓪꓴ-ꓢ ꓟꓽ ꓬꓲꓻ ꓙ ꓪ꓿ ꓠꓴ ꓗꓴꓷꓼ ꓠꓬ ꓕꓶꓻ ꓡꓰ ꓟꓽ ꓓ ꓪ ꓐꓯ ꓞꓲ ꓢ ꓕꓱ ꓗꓪ ꓐꓯ ꓗꓷ ꓕꓯ ꓗꓸ ꓠꓯ ꓟꓲꓽ ꓑꓶꓸ ꓕꓲ ꓠꓬꓲꓽ ꓫꓵꓽ ꓬꓲꓻ ꓓꓳ ꓡꓰ ꓩꓲ-ꓡꓲ-ꓫꓲ ꓡ ꓞꓳ ꓔꓯ ꓓꓶꓽ ꓧꓪꓸ ꓡꓰ ꓟ ꓙꓳ ꓡꓰ ꓪ꓿ ꓮꓽ ꓢꓳ ꓐꓬꓽ ꓛꓱ ꓜꓽ ꓓꓴ ꓟ ꓪꓴꓸ ꓟ ꓖꓶ ꓠꓲ ꓢꓳ-ꓡꓳ ꓖꓶ ꓬꓲ ꓟꓽ ꓜꓳꓽ ꓟ ꓖꓶ ꓖꓼ ꓡ ꓪ꓿ ꓮꓽ ꓡ ꓡꓰ ꓬꓲ ꓤ ꓔꓯ ꓔꓲ ꓢꓰꓼ ꓩꓴ ꓗꓪ ꓛꓲ ꓬꓲ ꓓꓵꓽ ꓙ ꓚꓱꓹ ꓟ ꓔꓯ ꓟꓽ ꓖꓼ ꓡ ꓕꓽ ꓪꓴꓸ ꓡꓰ ꓗ ꓡ ꓐꓷ꓿ ꓮ ꓕꓯ ꓪꓴ-ꓢ ꓠꓲ ꓔꓲ ꓢꓳ-ꓡꓳ ꓔꓯ ꓕꓲ ꓧꓪꓹ ꓔꓲ ꓜꓽ ꓠꓬꓲ ꓢꓯꓼ ꓐꓯ ꓢꓲ ꓠꓲ ꓕꓲ ꓢ-ꓟꓴ-ꓬꓲ ꓞꓲ ꓥꓪꓽ ꓕꓱ ꓗꓪ ꓛꓲ ꓕꓯ ꓮ ꓟꓶ ꓡꓶ ꓘꓶ ꓡ ꓞꓳ ꓕꓱ ꓟ ꓔꓯ ꓪꓴ-ꓢ ꓠꓲ ꓐꓯ ꓓꓴ ꓟ ꓠꓽ ꓠꓲ ꓧꓶꓸ ꓕꓯ ꓟ ꓦꓬꓼ ꓠꓬꓲ ꓗꓪ ꓬꓲ ꓪꓽ ꓬꓲ ꓖ ꓟꓽ ꓙꓳ ꓓꓴ ꓟ ꓠꓽ ꓠꓲ ꓬꓲ ꓪꓽ ꓝꓴꓲ ꓐꓲ ꓜꓲꓼ ꓡꓰ ꓓꓴ ꓟ ꓙꓳ꓾ ꓝꓴꓲ ꓬꓲ ꓡꓴ ꓗꓶꓸ ꓟ ꓐꓲ ꓡꓶꓽ ꓡꓰ ꓟ ꓙꓳ ꓫꓵ꓿ ꓮ ꓕꓯ ꓥꓪ ꓠꓴ ꓪꓽ ꓔꓯ ꓕꓲ ꓟ ꓠ ꓠꓬꓲ ꓠꓲ ꓥ꓿ ꓬꓳ-ꓫꓴ ꓬꓲ-ꓢꓷ-ꓡꓰ ꓔꓯ ꓧꓳꓽ ꓢꓲ ꓘꓷ-ꓠ ꓟꓵꓽ ꓗꓪ ꓓꓵꓽ ꓡꓰ ꓕꓯ ꓪꓴ-ꓢ ꓠꓲ ꓐꓯ ꓓꓴ ꓟ ꓕꓱ ꓡꓰ ꓕꓲ ꓟ ꓙꓳ꓿ ꓬꓲ-ꓢꓷ-ꓡꓰ ꓠꓴ ꓪꓽ ꓕꓱ ꓟ ꓘꓷ-ꓠ ꓟꓵꓽ ꓗꓪ ꓓꓵꓽ ꓡꓰ ꓕꓯ ꓪꓴꓸ ꓗꓪ ꓧꓶꓸ ꓕꓯ ꓡꓰ ꓔꓬ ꓝꓳꓸ ꓟ ꓞꓳ ꓫꓵꓽ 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 ꓛꓲ ꓙꓳ꓿ ꓘꓷ-ꓠ ꓡ ꓞꓳ꓾ ꓧꓶ-ꓔꓷ ꓡ ꓞꓳ꓾ ꓙꓲ-ꓑꓴ-ꓢꓷ ꓡ ꓞꓳ꓾ ꓮ-ꓫꓵ-ꓠ ꓮ-ꓫꓵ ꓯ-ꓟꓷ ꓡ ꓞꓳ꓾ ꓬ-ꓟꓳ-ꓡꓲ ꓡ ꓞꓳ ꓮꓽ ꓟꓯꓹ ꓙꓳ꓿ ꓫꓵꓽ ꓫꓵꓽ ꓕꓱ ꓟ ꓔꓯ ꓠꓽ ꓠꓲ ꓕꓲ ꓟ ꓡꓰ ꓕꓽ ꓝꓰ ꓐꓯ ꓫꓵ꓿ ꓮꓽ ꓙꓵ ꓔꓯ ꓢꓰꓼ ꓩꓴ ꓗꓷ꓾ ꓬꓲ ꓛꓳ ꓒ ꓞꓰꓹ ꓢꓰꓼ ꓩꓴ ꓗꓷ ꓐꓯ ꓫꓵ꓿ ꓮꓸ ꓫꓵ ꓑꓶꓸ ꓓꓴ ꓕꓱ ꓟ ꓔꓯ ꓢꓷꓸ ꓠꓹ ꓟ ꓠꓽ ꓠꓲ ꓬꓲ ꓚꓰꓸ ꓪꓴꓸ ꓕꓳ ꓪ ꓮ-ꓐ-ꓡ-ꓦ ꓔꓯ ꓪꓴ-ꓢ ꓠꓲ ꓘꓶꓽ ꓫꓵꓽ ꓬꓰ ꓕꓯ 13 ꓕꓱ ꓗꓪ ꓠꓴ ꓞꓳ ꓫꓵꓽ ꓔꓯ ꓠꓬ ꓪꓽ ꓠꓬꓲ ꓟ ꓒꓬꓱꓼ ꓡ ꓝꓲ ꓬꓲ ꓤ ꓡꓰ ꓟꓽ ꓦꓵ ꓕꓽ ꓡꓰ ꓬꓲ-ꓢ ꓡꓰ ꓟꓽ ꓦꓵ ꓕꓽ ꓡꓰ ꓘꓶꓽ ꓫꓵꓽ ꓬꓰ ꓔ ꓟ ꓠꓬ ꓢ ꓘꓪ ꓕꓯ ꓲ ꓟꓬ ꓘꓳ ꓢꓲ ꓪꓴ-ꓢ ꓠꓬ ꓬꓲ ꓔꓯ ꓫꓸ ꓪ ꓕꓱ ꓟ ꓗꓪ ꓠꓴ ꓔꓯ ꓞꓳ ꓫꓵꓽ ꓓꓽ ꓟ ꓒꓬꓱꓼ ꓡ ꓝꓲ ꓓꓴ ꓥ꓿ ꓖꓳ ꓡꓱ ꓢꓲ ꓠꓬꓲ ꓠꓴ ꓞꓲꓼ ꓤ ꓡꓯꓹ ꓤ ꓔꓯ ꓠꓬ ꓬꓲ-ꓙꓲ ꓟꓵꓽ ꓗꓪ 400 ꓘꓳꓼ ꓚꓳ ꓑꓸ ꓠꓱ ꓝꓲ ꓓꓴ ꓥ꓿ ꓕꓱ ꓕꓲ ꓕꓳ ꓐꓯ ꓦ ꓖꓪ ꓟ ꓪꓴ-ꓢ ꓠꓲ ꓠꓽ ꓮ-ꓐ-ꓡ-ꓦ ꓔꓯ ꓠꓱꓸ ꓐꓯ ꓟꓷꓽ ꓠꓷꓹ ꓝꓸ ꓢꓴ ꓟꓽ ꓙꓳ ꓬꓰ ꓳ' ꓟ ꓪꓴꓸ ꓗꓪ ꓖꓰ ꓝꓲ ꓓꓴ ꓟ ꓠꓽ ꓠꓲ ꓕꓲ ꓕꓲ ꓟꓵꓽ ꓢꓴ ꓘꓷ-ꓠ ꓟꓵꓽ ꓗꓪ ꓔꓬ ꓟ ꓠꓴ ꓪꓽ ꓔꓯ ꓖꓶ ꓥꓪ ꓙꓵ꓿ ꓳ' ꓡꓰ ꓥ ꓟꓲ ꓕꓲ ꓕꓲ ꓟꓵꓽ ꓗꓪ ꓔꓬ ꓝꓳꓸ ꓟ ꓞꓳ ꓫꓵꓽ ꓕꓱ ꓟ ꓮꓽ ꓘꓶꓸ ꓟꓽ ꓙꓵ ꓫꓵꓽ ꓬꓲ ꓫꓱꓹ ꓙꓳ꓿ ꓤ ꓛꓳ ꓤ ꓠꓱ ꓡꓯꓽ ꓘꓳ꓾ ꓤ ꓟꓶ ꓤ ꓛꓳ ꓤ ꓟꓶ ꓤ ꓠꓱ ꓡꓯꓽ ꓘꓳ꓾ ꓞꓳ ꓤ ꓞꓳ ꓤ ꓚꓰ ꓙꓱꓽ ꓤ ꓟꓸ ꓤ ꓟꓽ ꓢꓲꓽ ꓟꓽ ꓫꓬ ꓟ ꓬꓰ꓿ ꓬꓲ ꓤ ꓠꓱ ꓔꓯ ꓠꓲꓽ ꓔꓯ ꓛꓴ ꓔꓲꓸ ꓟ ꓬꓰ꓾ ꓢꓯꓸ ꓢꓯꓸ ꓛꓴ ꓔꓲꓸ ꓟ ꓬꓰ꓾ ꓤ ꓠꓱ ꓧꓳꓹ ꓗꓷ ꓟ ꓤ ꓠꓱ ꓟ ꓒ ꓦꓵ ꓡ ꓐꓯ ꓖꓪ ꓬꓲ ꓠꓲꓽ ꓟ ꓔꓯ ꓔꓲ ꓒ ꓦꓵ ꓡ ꓟ ꓕꓱ ꓠꓴ ꓤ ꓠꓱ ꓠꓽ ꓟꓽ ꓐꓯꓳ ꓟ ꓪꓴ-ꓢ ꓔꓯ ꓬꓲ ꓠꓲꓽ ꓟ ꓔꓯ ꓔꓲ ꓠꓹ ꓟ ꓐꓱ ꓤ ꓠꓱ ꓔꓯ ꓕꓱ ꓡꓱ ꓔꓲ ꓫꓵ꓿ ꓪꓴ-ꓢ ꓔꓯ ꓞꓲꓼ ꓛꓬ ꓔꓳ ꓗꓪ ꓟꓲ ꓠꓽ ꓟꓽ ꓐꓯ ꓔ ꓟꓲ ꓚ ꓟꓲ ꓗꓪ ꓟꓲ ꓠꓬꓲ ꓕꓯ ꓕꓱ ꓡꓱ ꓬꓰ ꓟ ꓞꓳ ꓫꓵꓽ ꓣꓳ ꓢꓳ ꓟꓶ ꓓ ꓫꓵ꓿ ꓮ ꓕꓯ ꓪꓴ-ꓢ ꓠꓲ ꓐꓯ ꓓꓴ ꓟ ꓠꓯ ꓠꓲ 400 ꓘꓳꓼ ꓬꓲ ꓪꓽ ꓔꓯ ꓙꓵꓻ ꓝꓲ ꓪꓴꓽ ꓓꓴ ꓥ꓿ ꓠꓲꓹ ꓟ ꓟ ꓡꓶꓸ ꓡ ꓐꓷ ꓬꓲꓼ ꓡꓳ ꓫꓵꓽ ꓠꓲꓹ ꓟ ꓙꓵꓻ ꓬꓲꓼ ꓡꓳ ꓫꓵꓽ ꓙꓳ ꓐꓷ ꓐꓯ ꓕꓯ ꓠꓯ ꓠꓲ ꓬꓲ ꓪꓽ ꓔꓯ ꓥ ꓠꓲ ꓓꓵꓽ ꓙ ꓙꓳ ꓓꓴ ꓥ꓿ ꓪꓴꓸ ꓡꓰ ꓟꓲ 400 ꓘꓳꓼ ꓕꓲ ꓟ ꓬꓲ ꓪꓽ ꓔꓯ ꓙꓵꓻ ꓖꓴ ꓢꓲ ꓠꓲ ꓠꓲꓹ ꓟ ꓟꓽ ꓡꓶꓸ ꓡ ꓥꓳ ꓐꓯ ꓠꓯ ꓠꓲ ꓬꓲ ꓪꓽ ꓐꓱ ꓟꓲ ꓠꓯ ꓗꓪ ꓔꓬ ꓠꓹ ꓟ ꓦꓬꓼ ꓠꓬꓲ ꓠꓬ ꓖꓴ ꓡꓰꓳ꓿ ꓠꓴ ꓪꓽ ꓦꓬꓼ ꓠꓬꓲ ꓗꓪ ꓟꓵꓽ ꓟꓶ ꓡꓰ ꓟꓶ ꓠꓲ ꓞꓳ ꓤ ꓔꓯ ꓟꓶꓽ ꓩꓴ ꓗꓷ ꓟ ꓠꓹ ꓟꓽ ꓬꓰ꓿ ꓖꓳ ꓡꓱ ꓟꓲ ꓞꓳ ꓫꓵꓽ ꓕꓲ ꓫꓵꓽ ꓕꓲ ꓫꓵꓽ ꓕꓱ ꓟ ꓠꓽ ꓠꓲ ꓥꓪ ꓠꓲ ꓠꓴ ꓪꓽ ꓔꓯ ꓔꓬ ꓝꓲˍ ꓟ ꓟꓵꓽ ꓗꓪ ꓠꓽ ꓠꓲ ꓝꓴꓲ ꓬꓲ ꓚꓰ ꓟꓽ ꓙꓳ ꓝꓲ ꓐꓱ ꓫꓵꓽ꓿ ꓖꓼ ꓔꓲ ꓩꓴ ꓥ ꓟꓲ ꓫꓬꓹ ꓠꓯ ꓪ ꓠꓬꓲ ꓠꓴ ꓪꓽ ꓔꓯ ꓑꓮꓲ ꓡ ꓘꓶꓻ ꓡꓶꓽ ꓡ ꓥ꓿ ꓑꓮꓲ ꓡ ꓠꓴ ꓪꓽ ꓔꓯ ꓟꓯꓼ ꓬꓲ ꓓꓶꓽ ꓧꓳ ꓡ ꓐꓯ ꓖꓶ ꓠꓲ ꓖꓳ ꓡꓱ ꓔꓲ ꓢꓰꓼ ꓠ ꓔ ꓪꓳ ꓫꓬꓹ ꓠꓲ ꓮ ꓟꓶ ꓡꓰ ꓢꓰꓼ ꓩꓴ꓿ ꓞꓳ ꓒ ꓤ꓾ ꓤ ꓟꓶ ꓤ꓾ ꓤ ꓠꓱ꓾ ꓞꓳ ꓫꓵꓽ ꓤ꓾ ꓙꓱꓽ ꓤ ꓟ ꓤ ꓮꓽ ꓙꓵ ꓢꓰꓼ ꓩꓴ ꓐꓱ ꓫꓵꓽ꓿ ꓮꓸ ꓫꓵ ꓑꓶꓸ ꓓꓴ ꓙꓱꓽ ꓤ ꓟ ꓡꓰ ꓠꓲ ꓬꓲ ꓖ ꓟꓽ ꓙꓳ ꓬꓲ ꓠꓻ ꓓꓴ ꓠꓻ ꓒꓬꓽ ꓙꓳ ꓫꓵꓽ꓿ HIV ꓪꓴ ꓕꓶ ꓖꓶ ꓪꓴꓸ ꓡꓰ ꓫꓵꓽ ꓠꓲ ꓕꓯ ꓖꓶ ꓙꓳ ꓫꓵꓽ ꓐꓷ꓿ ꓬꓲ-ꓢꓷ-ꓡꓰ ꓥ ꓟꓲ ꓪꓴꓸ ꓟ ꓔꓯ ꓛꓳ ꓚꓰꓼ ꓥꓳ ꓐꓯ ꓠꓽ ꓠꓲ ꓪꓴꓸ ꓟ ꓗꓪ ꓞꓰꓻ ꓓꓵꓽ ꓐꓯ ꓠꓽ ꓠꓲ ꓢꓲ ꓒꓽ ꓬꓰ-ꓢꓴ ꓟꓲ ꓠꓯ ꓗꓪ ꓦꓵꓻ ꓡ ꓠꓹ ꓟ ꓞꓳ ꓫꓵꓸ ꓪꓽ ꓫꓵꓸ ꓕꓱ ꓟ ꓐꓬ ꓡꓰ ꓓꓴ ꓬꓰ ꓫꓵꓽ꓿ ꓖꓳ ꓟ ꓑꓶꓸ ꓓꓴ ꓬꓲ ꓔꓯ ꓛꓳ ꓞꓰꓻ ꓬꓲ ꓝꓲ ꓐꓯ ꓢꓲ ꓠꓲ ꓙꓲ ꓖꓶ ꓕꓯ ꓟꓬꓽ ꓟꓬꓽ ꓟ ꓠꓽ ꓢꓰꓼ ꓧꓪꓸ ꓡꓰꓳ ꓐꓯ ꓢꓯ꓿ ꓖꓪ ꓒꓲ-ꓡꓲ-ꓫꓲ ꓡ ꓞꓳ ꓟ ꓔꓯ ꓓꓶꓽ ꓟꓽ ꓖꓴ꓿ ꓮ ꓕꓯ ꓒꓲ-ꓡꓲ-ꓫꓲ ꓡ ꓞꓳ ꓕꓱ ꓟ ꓖꓶ ꓔꓬ꓾ ꓘꓷ-ꓠ ꓡ ꓞꓳ ꓖꓶ ꓖꓪ ꓠꓬꓲ ꓔꓬ꓾ ꓯ-ꓟꓷ ꓡ ꓞꓳ ꓔꓬ꓾ ꓟꓳ-ꓮ-ꓐꓷ ꓡ ꓞꓳ ꓕꓱ ꓖꓶ ꓟꓽ ꓖꓴ ꓡꓰ ꓢꓰꓽ꓿ ꓠꓱꓸ ꓐꓯ ꓮ-ꓟ-ꓡꓷ-ꓘꓷ ꓡ ꓞꓳ ꓕꓱ ꓟ꓾ ꓮ-ꓟ-ꓡꓷ-ꓘꓷ ꓡ ꓞꓳ ꓕꓱ ꓟ ꓔꓯ ꓠꓽ ꓠꓲ ꓪꓴ-ꓢ ꓠꓲ ꓮꓽ ꓘꓶꓸ ꓔꓲ ꓕꓲ ꓫꓵꓽ ꓙꓳˍ ꓐꓷˍ꓿ ꓬꓲ-ꓙꓲ ꓟꓵꓽ ꓗꓪ ꓚꓳ ꓕꓱ ꓡꓰ ꓓꓳ ꓡ ꓕꓯ ꓬꓲ-ꓢꓷ-ꓡꓰ ꓟꓵꓽ ꓗꓪ ꓕꓱ ꓗꓪ ꓕꓱ ꓡꓰ ꓓꓯ ꓡ ꓢꓲ ꓟꓴ ꓬꓲ-ꓢꓷ-ꓡꓰ ꓟꓵꓽ ꓗꓪ ꓓꓵꓽ ꓡ ꓓꓴ ꓟ ꓙꓱ-ꓡꓲ-ꓘꓳ ꓗꓪ ꓕꓱ ꓗꓪ ꓓꓵꓽ ꓡ ꓓꓴ ꓬꓰ ꓕꓯ ꓕꓲ ꓕꓲ ꓟꓵꓽ ꓗꓪ ꓔꓬ ꓟ ꓗꓪ ꓮ-ꓟ-ꓡꓷ-ꓘꓷ ꓡ ꓞꓳ ꓕꓱ ꓟ ꓔꓬ ꓫꓵ꓿ ꓮ-ꓟ-ꓡꓷ-ꓘꓷ ꓕꓲ ꓟ ꓟ ꓠꓽ ꓠꓲ ꓬꓲ-ꓢꓷ-ꓡꓰ ꓔꓯ ꓗ ꓞꓲꓽ ꓢꓲ ꓠꓲ ꓠꓴ ꓪꓽ ꓔꓯ ꓥꓪ ꓠꓴꓽ ꓞꓳ ꓤ ꓟ ꓕꓯ ꓑꓹ ꓤ ꓟꓵꓽ ꓗꓳꓸ ꓙꓰ ꓠꓲ ꓢ ꓦꓬꓼ ꓢ ꓠꓬꓲ ꓚꓵ ꓬꓲ ꓙꓵꓹ ꓖꓴ ꓡꓯ꓿ ꓠꓴ ꓪꓽ ꓟꓵꓽ ꓔꓯ ꓟꓽ ꓠ ꓡꓰ ꓝꓲ꓿ ꓠꓴ ꓪꓽ ꓫꓵꓸ ꓖ ꓙꓽ ꓖꓴ ꓕꓱ ꓟ ꓔꓯ ꓥꓪ ꓠꓴꓽ ꓮꓸ ꓠꓬꓲꓽ ꓙꓱꓽ ꓤ ꓪ ꓔꓯ ꓠꓲ ꓜꓽ ꓬꓰ ꓐꓯ ꓖꓶ ꓠꓲ ꓪꓽ ꓒꓵꓽ ꓖꓴ ꓠꓲ ꓬꓲ ꓫꓵꓸ ꓜꓽ ꓒꓵꓽ ꓐꓷ ꓠꓲ ꓮꓸ ꓙꓬ ꓓꓳ ꓖꓶ ꓮꓸ ꓙꓬ ꓖꓶ ꓮꓸ ꓙꓬ ꓒꓵꓽ ꓐꓷ ꓠꓲ ꓠꓴ ꓪꓽ ꓔꓯ ꓖꓶ ꓥꓪ ꓠꓴꓽ ꓟꓽ ꓓꓶ ꓟꓽ ꓠ ꓡꓰ ꓝꓲ꓿ ꓕꓲ ꓑꓹ ꓤ ꓕꓲ ꓛꓳꓽ ꓛꓳ ꓗꓳꓸ ꓛꓳ ꓗꓳꓸ ꓬꓲ ꓝꓲ ꓡꓯ꓿ ꓡꓲ ꓗꓴꓸ ꓘꓶꓽ ꓗꓪ ꓗꓳꓸ ꓬꓰ ꓪ ꓡꓰ ꓐꓰ ꓮꓸ ꓙꓬ ꓡꓳ ꓕꓲ ꓟ ꓔꓯ ꓗꓳꓸ ꓬꓰ ꓟ ꓡꓰ ꓐꓰ ꓠꓴ ꓪꓽ ꓟꓵꓽ ꓔꓯ ꓗꓳꓸ ꓬꓰ ꓠꓲ ꓐꓯ ꓕꓽ ꓟꓽ ꓖꓶ ꓗꓳꓸ ꓬꓲ ꓝꓲ꓿ ꓬꓲ ꓞꓳ ꓤ ꓕꓯ ꓟꓯꓼ ꓘꓴ ꓜꓲꓼ ꓢꓲ ꓠꓲ ꓟꓵꓽ ꓫꓸ ꓗ ꓟ ꓗꓪ ꓡꓳꓸ ꓢꓲ ꓠꓲ ꓡꓯ ꓠꓬꓲ ꓟꓵꓽ ꓠꓹ ꓕꓲ ꓜꓴ ꓟ ꓐꓯ ꓕꓯ ꓟꓽ ꓖꓶ ꓙꓰ ꓝꓲ꓿ ꓮꓸ ꓙꓬ ꓢꓲ ꓡꓰ ꓟꓽ ꓖꓶ ꓓꓳ꓿ ꓮꓸ ꓙꓬ ꓠꓽ ꓐꓳ ꓙꓳ ꓡꓰ ꓮꓸ ꓙꓬ ꓬꓲ ꓘꓴ ꓡꓰ ꓟꓽ ꓛꓲ ꓤ ꓞꓹ ꓙꓰ ꓟ꓿ ꓳ ꓡꓱ ꓐꓯ ꓢꓲ ꓠꓲ ꓬꓲ-ꓢꓷ-ꓡꓰ ꓟꓵꓽ ꓠꓽ ꓠꓲ ꓖꓪ ꓬꓲ-ꓢꓷ-ꓡꓰ ꓡ ꓞꓳ ꓖꓪ ꓡ ꓟꓽ ꓠ ꓢꓲ ꓠꓲ ꓖꓪ ꓟꓽ ꓓ ꓟꓽ ꓢ ꓚꓳ ꓢꓲ ꓠꓲ ꓖꓪ ꓕꓱ ꓟ ꓔꓯ ꓮꓽ ꓙꓵ ꓚꓳ ꓦꓲ ꓕꓽ ꓢꓲ ꓠꓲ ꓕꓱ ꓡꓱ ꓚꓳ ꓡ ꓕꓽ ꓢꓲ ꓠꓲ ꓙꓱ-ꓡꓲ-ꓘꓳ ꓬꓲ ꓘꓶꓽ ꓗꓪ ꓛꓲ ꓡ ꓥ꓿ ꓪꓴꓸ ꓡꓰ ꓚꓳ ꓬꓲꓼ ꓡ ꓕꓽ ꓠꓽ ꓠꓲ ꓪꓴꓸ ꓗꓪ ꓠꓬꓹ ꓢꓲ ꓠꓲ ꓗꓸ ꓠꓯꓸ ꓙꓱꓽ ꓡꓱꓸ ꓘꓴꓽ ꓗꓪ ꓓꓶꓽ ꓧꓪꓸ ꓡꓰ ꓘꓶꓻ ꓠꓽ ꓟꓵꓽ ꓗꓪ ꓓꓵꓽ ꓬꓲ ꓢꓲ ꓠꓲ ꓬꓲ-ꓢꓷ-ꓡꓰ ꓟꓵꓽ ꓕꓱ ꓟ ꓔꓯ ꓬꓳ-ꓫꓴ ꓠꓲ ꓧꓳꓽ ꓢꓲ ꓓꓶꓽ ꓧꓪꓸ ꓡꓰ ꓓꓴ ꓟ ꓥ ꓪ꓿ ꓖꓳ ꓡꓱ ꓟꓲ ꓪꓴ-ꓢ ꓠꓲ ꓐꓯ ꓓꓴ ꓟ ꓠꓽ ꓠꓲ ꓮ-ꓟꓶ-ꓡꓶ-ꓘꓶ ꓡ ꓞꓳ ꓕꓱ ꓟ ꓬꓲ ꓖ ꓟꓽ ꓙꓳ꓿ ꓕꓲ ꓠꓬꓲ ꓠꓬ ꓬꓲ ꓪꓽ ꓝꓴꓲ ꓬꓰˍ ꓟ ꓕꓱ ꓟ ꓔꓯ ꓥꓪ ꓑ ꓫꓬꓼ ꓔꓯ ꓫꓱꓸ ꓤ ꓟꓽ ꓗꓴꓸ ꓟ ꓕꓱ ꓟ ꓔꓯ ꓚꓲ ꓛꓬ ꓝꓴꓲ ꓬꓰˍ ꓟ ꓡꓰ ꓟꓽ ꓞꓲ ꓮꓽ ꓔꓲꓸ ꓤ ꓖꓶ ꓣꓱꓽ ꓛꓰ ꓧꓪ ꓟꓶ ꓓꓴ ꓬꓰ ꓠꓯ ꓮꓽ ꓔꓲꓸ ꓤ ꓖꓶ ꓪꓴ-ꓢ ꓠꓲ ꓠꓴ ꓔꓯ ꓫꓱꓸ ꓤ ꓡ ꓠ ꓖꓶ ꓬꓰ ꓠꓯ ꓠꓲꓹ ꓟ ꓙꓲ ꓗꓴ ꓠꓯ ꓮꓸ ꓫꓵ ꓑꓶꓸ ꓓꓴ ꓟꓽ ꓬꓰ ꓕꓱ ꓟ ꓠꓽ ꓟꓽ ꓬꓰ ꓐꓯ ꓕꓯ 1 ꓢ-ꓟꓴ-ꓬꓲ 15 ꓕꓱ ꓗꓪ ꓮꓸ ꓫꓵ ꓑꓶꓸ ꓓꓴ ꓮ-ꓟꓶ-ꓡꓶ-ꓘꓶ ꓡ ꓞꓳ ꓔꓯ ꓕꓱ ꓡꓱ ꓬꓰ ꓐꓯˍ ꓟ ꓕꓱ ꓠꓬꓲ ꓠꓲ ꓥ꓿ ꓢ-ꓟꓴ-ꓬꓲ ꓡꓰ ꓢꓳ-ꓡꓳ ꓔꓯ ꓬꓰ ꓧꓳꓽ ꓧꓪꓽ ꓡꓰ ꓠꓬꓲ ꓠꓴ ꓔꓯ ꓬꓲ ꓑ ꓫꓬꓼ ꓬꓲ-ꓢꓷ-ꓡꓰ ꓐꓴ ꓔꓯ ꓕꓯꓽ ꓢꓲ ꓗꓪ ꓠꓴ ꓔꓯ ꓪ ꓔꓲ ꓣꓱꓽ ꓝꓲ ꓠꓹ ꓟ ꓥꓪ ꓔꓯ ꓝꓲ ꓢꓲ ꓟꓲ ꓞꓶ ꓟꓲ ꓶ ꓝꓲˍ ꓡꓳ꓿ ꓖꓳ ꓡꓱ ꓠꓬꓲ ꓮ ꓟꓶ ꓠꓴ ꓠꓬ ꓬꓰ ꓧꓳꓽ ꓧꓪꓽ ꓐꓯ ꓘꓶ ꓔꓯ ꓠ ꓠꓹ ꓡꓯ꓿ ꓮꓽ ꓟꓲ ꓫꓵꓻ ꓟꓲ ꓠꓽ ꓠꓴ ꓟꓽ ꓛꓳ ꓥ꓿ ꓠ ꓠꓹ ꓡꓯ꓿ ꓟꓯꓼ ꓜꓴ ꓐꓴ ꓬꓰ ꓧꓳꓽ ꓧꓪꓽ ꓡꓰ ꓕꓱ ꓡꓱ ꓐꓯˍ ꓡꓳ꓿ ꓬꓲ ꓪꓽ ꓡꓰ ꓬꓲ-ꓢꓷ-ꓡꓰ ꓐꓴ ꓔꓯ ꓬꓰ ꓖꓶ ꓗꓷ ꓟ ꓔꓯ ꓛꓳ ꓢꓲ ꓥꓪ ꓡꓰ ꓮ-ꓟꓶ-ꓡꓶ-ꓘꓶ ꓡ ꓞꓳ ꓔꓯ ꓟꓸ ꓙꓽˍ ꓥꓳ꓿ ꓬꓲ ꓪꓽ ꓠꓬ ꓬꓲ-ꓢꓷ-ꓡꓰ ꓐꓴ ꓬꓲ-ꓙꓲ ꓟꓵꓽ ꓗꓪ ꓐꓰ ꓓꓯ ꓡ ꓕꓯ ꓙ ꓖꓴ ꓗꓪ ꓗꓽ ꓢꓲ ꓔꓳꓹ ꓗꓷꓳ꓿ ꓮ ꓟꓶ ꓙꓰ ꓢꓲ ꓠꓬꓲ ꓮ-ꓟꓶ-ꓡꓶ-ꓘꓶ ꓡ ꓞꓳ ꓔꓯ ꓓꓶꓽ ꓢꓲ ꓬꓲ ꓪꓽ ꓙꓳˍ ꓟ ꓮꓽ ꓙꓵ ꓔꓯ ꓛꓴ ꓛꓰꓹ ꓡꓰ ꓝꓲ꓿ ꓬꓲ ꓪꓽ ꓙꓳˍ ꓟ ꓮꓽ ꓙꓵ ꓔꓯ ꓬꓲ ꓛꓴ ꓛꓰꓹ ꓡꓰ ꓝꓲ ꓕꓱ ꓡꓱ ꓐꓯˍ ꓥ꓿ ꓬꓲ ꓪꓽ ꓔꓯ ꓕꓽ ꓝꓰꓺ ꓔ꓿ ꓞꓳ ꓑ ꓤ꓾ ꓤ ꓟꓶ ꓤ꓾ ꓤ ꓠꓱ ꓤ꓾ ꓞꓳ ꓫꓵꓽ ꓤ꓾ ꓮꓸ ꓠꓬꓲꓽ ꓮꓸ ꓣꓳ ꓡꓳꓽ ꓕꓳˍ ꓐꓰ ꓕꓳ ꓡ ꓟꓴꓽˍ ꓐꓰ ꓬꓲ ꓪꓽ ꓙꓳˍ ꓟ ꓮꓽ ꓙꓵ ꓔꓯ ꓟꓶꓽ ꓬꓰ ꓝꓲ ꓐꓯˍ ꓡꓳ꓿ ꓮ ꓐꓶ ꓙꓲꓽ ꓤ ꓟ ꓤ ꓔꓬ ꓖꓯ ꓧꓳꓽ ꓔꓯꓹ ꓡ ꓢꓲ ꓠꓲ ꓖꓯ ꓮꓸ ꓠꓬꓲꓽ ꓧꓪꓽ ꓤ ꓜꓽ ꓗꓹ ꓡꓯ ꓟꓲ꓾ ꓮꓸ ꓠꓬꓲꓽ ꓧꓪꓽ ꓬꓲ ꓙꓳ ꓡꓱꓸ ꓢꓲ ꓜꓽ ꓗꓹ ꓡꓯ ꓟꓲ꓿ ꓮꓽ ꓔꓳ ꓚꓬꓹ ꓒꓲꓹ ꓡꓰ ꓖꓯ ꓪ ꓠꓽ ꓬꓲ ꓟꓶꓽ ꓬꓲ ꓔꓴ ꓬꓲ ꓢꓯꓹ ꓘꓹ ꓙꓳˍ ꓟ ꓠꓴ ꓫꓵꓽ ꓟꓵꓽ ꓗꓪ ꓠꓽ ꓟꓽ ꓥ ꓙꓳ꓿ ꓕꓲ ꓟ ꓡꓰ ꓕꓽ ꓝꓲ ꓙꓳ꓿ ꓮꓸ ꓫꓵ ꓑꓶꓸ ꓓꓴ ꓟꓽ ꓝꓲ ꓓꓴ ꓟ ꓕꓲ ꓟ ꓟꓽ ꓟꓸ ꓡ꓿ ꓖꓳ ꓡꓱ ꓟꓲ ꓬꓲ ꓪꓽ ꓢꓴ ꓥꓪ ꓐꓯ ꓗꓷ ꓟ ꓡꓰ ꓐꓰ ꓬꓲ ꓪꓽ ꓗꓳ ꓡꓳ ꓗꓪ ꓬꓰ ꓝꓳˍ ꓟ ꓡ ꓞꓳ ꓣꓱꓽ ꓝꓳˍ ꓟ ꓖꓳ ꓟ ꓔꓯ ꓔꓱꓹ ꓠꓬꓲ ꓕꓯ ꓝꓲ ꓟꓽ ꓓꓻ ꓫꓵꓽ ꓥ ꓐꓷˍ꓿ ꓗꓸ ꓠꓯꓸ ꓘꓶꓻ ꓡꓶꓽ ꓓꓴ ꓓꓳ ꓡꓳ ꓫꓵꓽ ꓙꓳˍ ꓐꓷˍ꓿ ꓖꓳ ꓡꓱ ꓠꓬꓲ ꓢꓳ-ꓡꓳ ꓡꓰ ꓑ ꓫꓬꓼ ꓐꓴ ꓔꓯ ꓕꓶꓻ ꓡ ꓟꓴ ꓗꓪ ꓘꓴ ꓜꓲ ꓢꓲ ꓵ ꓠꓬꓲ ꓠꓬ ꓛꓲ ꓒꓯꓹ ꓟꓯꓼ ꓠꓬꓲꓽ ꓫꓬꓹ ꓣꓳˍ ꓐꓰ ꓬꓴ-ꓔ ꓡ ꓞꓳ ꓕꓲ ꓟꓶꓽ ꓣꓳ ꓙꓳˍ ꓡꓳ꓿ ꓠꓬꓲꓽ ꓢꓯꓹ ꓕꓲ ꓟꓶꓽ꓿ ꓖꓳ ꓕꓯ ꓢꓳ-ꓡꓳ ꓠꓬ ꓮ-ꓟꓶ-ꓡꓶ-ꓘꓶ ꓡꓳ ꓒꓱ ꓗꓪ ꓛꓲ ꓡ ꓢꓲ ꓡꓳ ꓘꓴꓽ ꓗꓪ ꓐ ꓔꓬ ꓡꓳ꓿ ꓢꓳ-ꓡꓳ ꓡꓰ ꓘꓶꓻ ꓠꓬꓲ ꓡ ꓞꓳ ꓔꓯ ꓙꓰ꓾ ꓠꓴ ꓪꓽ ꓔꓯ ꓥꓪ ꓡꓰ ꓬꓲ ꓪꓽ ꓐꓰ ꓕꓲ ꓛꓳꓺꓼ ꓟꓽ ꓢꓰꓼ ꓗꓷ ꓠꓹ ꓟ ꓮ-ꓟ-ꓡꓷ-ꓘꓷ ꓡ ꓞꓳ ꓗꓳ ꓡꓳ ꓗꓪ ꓐꓰ ꓧꓹ ꓙꓰ ꓧꓹ ꓗꓷ ꓢꓲ ꓙꓰ ꓬꓯꓼ ꓙꓰ꓿ ꓠꓴ ꓪꓽ ꓔꓯ ꓥꓪ ꓠꓴꓽ ꓟꓽ ꓛꓴꓽ ꓙꓳ ꓐꓯ ꓢꓲ ꓠꓲ ꓪꓴꓸ ꓗꓪ ꓞꓳ ꓫꓵꓽ ꓕꓲ ꓟ ꓙꓳˍ ꓐꓷˍ꓿ ꓘꓶꓻ ꓠꓬꓲ ꓡ ꓞꓳ ꓔꓯ ꓐꓯˍ꓿ ꓮ ꓡꓲ ꓐꓯ ꓠꓬ ꓬꓲ-ꓢꓷ-ꓡꓰ ꓐꓴ ꓬꓲ-ꓙꓲ ꓟꓵꓽ ꓗꓪ ꓐꓰ ꓓꓯ ꓡ ꓕꓯ ꓬꓲ ꓪꓽ ꓮꓽ ꓙꓵ ꓔꓯ ꓠꓴ ꓪꓽ ꓡꓰ ꓫꓱꓸ ꓤ ꓠꓲꓹ ꓟꓳꓸ ꓖꓶ ꓗꓷꓳ꓿ ꓫꓱꓸ ꓤ ꓠꓲꓹ ꓟꓳꓸ ꓖꓶ ꓗꓷ ꓟ ꓑꓶꓸ ꓓꓴ ꓪꓴ-ꓢ ꓠꓬ ꓠꓴ ꓪꓽ ꓔꓯ ꓟꓲ ꓟꓽ ꓟꓶꓽ ꓩꓴ ꓗꓷ꓿ ꓕꓱ ꓗꓪ ꓕꓲ ꓡꓯꓼ ꓧꓹ ꓤ ꓐꓯ ꓠꓲ ꓥ ꓐꓯ ꓗꓷꓳ꓿ ꓖꓳ ꓡꓱ ꓠꓬꓲ ꓘꓶꓻ ꓠꓬꓲ ꓡ ꓞꓳ ꓠꓬ ꓮ-ꓟ-ꓡꓷ-ꓘꓷ ꓡ ꓞꓳ ꓗꓳ ꓡꓳ ꓗꓪ ꓐꓰ ꓧꓹ ꓙꓰˍ ꓡꓳ꓿ ꓝꓴꓲ ꓙꓳ ꓢꓴ ꓒꓵꓹ ꓘꓴꓽ ꓗꓪ ꓠꓴ ꓔꓬ ꓠꓬ ꓟꓸ ꓙꓽ ꓠꓽ ꓔ ꓟ ꓞꓳ ꓫꓵꓽ ꓗꓳ ꓡꓳ ꓗꓪ ꓠꓴ ꓥꓪ ꓞꓳ ꓙꓳ ꓔꓬ ꓐꓷˍ ꓠꓬ ꓬꓲ ꓪꓽ ꓔꓯ ꓓꓶꓽˍ ꓕꓯ ꓠꓴ ꓔꓯ ꓟꓲ ꓓꓶꓽ ꓠ ꓡ ꓥꓳ꓿ ꓢꓳ-ꓓꓳ-ꓟ ꓐꓰ ꓳ-ꓟꓳ-ꓡ ꓔꓯ ꓓꓶꓽˍ ꓕꓯ ꓡꓳ-ꓔꓶ ꓔꓯ ꓧꓳꓽ ꓓꓳ ꓙꓰ ꓠꓹ ꓟ ꓮ ꓡꓲ ꓘꓶꓸ ꓡꓰ ꓓꓳ ꓡ ꓟꓽ ꓫꓴ ꓕꓯ ꓟꓽ ꓓ ꓟꓽ ꓢ ꓟꓴꓽ ꓗꓪ ꓝꓲ ꓓꓴ ꓠꓲ ꓚꓵꓹ ꓓꓳ ꓡ ꓟ ꓑꓶꓸ ꓓꓴ ꓡꓳ-ꓔꓶ ꓕꓲ ꓦꓲ ꓟ ꓬꓲ ꓤ ꓟꓶ ꓠꓬꓲꓽ ꓫꓵꓻ ꓟ ꓬꓲ ꓦꓲ ꓢꓲ ꓟ ꓔꓷꓹ ꓓꓳ ꓬꓲ ꓠꓴ ꓟ ꓬꓲ ꓤ ꓠꓱ ꓠꓲꓹ ꓐꓯ ꓪ ꓕꓱ ꓠꓽ ꓓꓳ ꓡ ꓟꓽ ꓫꓴ꓿ ꓬꓲ ꓟꓬꓱ ꓪ ꓕꓱ ꓬꓲ ꓢ ꓤ ꓪ ꓕꓱ ꓠꓽ ꓕꓲ ꓣꓳ ꓡꓰ ꓓꓳ ꓡ ꓟꓽ ꓫꓴ꓿ ꓮꓽ ꓙꓵ ꓫꓵꓻ ꓪ꓿ ꓪꓴ-ꓢ ꓟꓸ ꓙꓽ ꓟ ꓗꓳ ꓡꓳ ꓗꓪ ꓠꓴ ꓦꓰꓼ ꓔꓬ ꓐꓷˍ ꓠꓬ ꓠꓴ ꓐꓰ ꓥꓪ ꓔꓯ ꓥ ꓟꓲ ꓕꓱ ꓡꓱ ꓗꓹ꓿ ꓕꓱ ꓟ ꓑꓶꓸ ꓓꓴ ꓪꓴ-ꓢ ꓠꓲ ꓠꓴ ꓔꓯ ꓮ ꓡꓲ ꓗꓪ ꓧꓳꓽˍ꓿ ꓗꓳ-ꓡꓲ ꓟꓵꓽ ꓗꓪ ꓖꓰ ꓠꓹ ꓟ ꓠꓴ ꓔꓯ ꓧꓳꓽ ꓔꓬ꓿ ꓕꓯ-ꓪ ꓟꓵꓽ ꓗꓪ ꓠꓴ ꓔꓯ ꓙꓰ ꓠꓹ ꓟ ꓪꓴ-ꓢ ꓠꓲꓹ ꓡꓶꓽ ꓥ ꓪꓯ꓿ ꓟ-ꓡꓯ-ꓗ ꓟꓵꓽ ꓗꓪ ꓙꓰ ꓠꓹ ꓟ ꓧꓳꓽ ꓔꓬ꓿ ꓟ-ꓡꓯ-ꓫꓬ ꓟꓵꓽ ꓗꓪ ꓙꓰ ꓠꓹ ꓟ ꓧꓳꓽ ꓔꓬ꓿ ꓕꓯ ꓟꓵꓽ ꓗꓪ ꓙꓰ ꓠꓹ ꓟ ꓧꓳꓽ ꓔꓬ꓿ ꓚꓲ ꓛꓬ ꓟꓵꓽ ꓗꓪ ꓔꓬ ꓠꓹ ꓟ ꓪꓴ-ꓢ ꓠꓴ ꓔꓯ ꓠꓲꓹ ꓟ ꓒꓴ ꓖꓶˍ꓿ ꓪꓴ-ꓢ ꓠꓲ ꓠꓴ ꓔꓯ ꓟꓽ ꓖꓰ ꓝꓲˍ ꓟ ꓗꓪ ꓠꓴ ꓟꓽ ꓓ ꓟꓽ ꓞ ꓕꓽ ꓑꓱꓸ ꓓꓵꓽ ꓙꓰ ꓐꓱ ꓫꓵꓽ꓿ ꓮꓸ ꓫꓵ ꓑꓶꓸ ꓓꓴ ꓕꓲ ꓧꓪꓹ ꓕꓲ ꓟꓵꓽ ꓕꓲ ꓟꓵꓽ ꓗꓪ ꓖꓳ ꓡꓱ ꓪꓴ-ꓢ ꓠꓲ ꓟꓲꓽ ꓬꓰ ꓡ ꓟ ꓙꓳˍ ꓕꓯ ꓢꓴ ꓔꓯ ꓪꓴ-ꓢ ꓠꓲ ꓮ ꓡꓲ ꓬꓰ ꓓꓴ ꓬꓰˍ ꓟ ꓣꓳ ꓟꓽ ꓢꓷ꓿ ꓖꓳ ꓡꓱ ꓟꓲ ꓣꓳ ꓔꓯ ꓠꓬꓲ ꓗꓪ ꓕꓽ ꓔꓬ ꓘꓰꓻ ꓐꓯ ꓕꓽ ꓠꓽ ꓠꓲ ꓣꓳ ꓘꓰꓻ ꓗꓴꓸ ꓠ ꓔ ꓥ꓾ ꓙꓵꓻ ꓠ ꓔ ꓥ꓿ ꓮꓸ ꓟꓲ ꓙꓰˍ ꓐꓯ ꓠꓴ ꓐꓯ ꓠꓽ ꓠꓲ ꓙꓰˍ ꓐꓯ ꓓꓴ ꓟ ꓣꓳ ꓕꓱ ꓟ ꓔꓯ ꓪꓴ-ꓢ ꓠꓲꓹ ꓡꓶꓽ ꓧꓪ ꓠ ꓔ ꓐꓯ ꓕꓯ ꓮ ꓪꓽ ꓠꓬ ꓡꓰ ꓧꓹ ꓬꓰ ꓐꓷ꓿ ꓮ ꓞꓳ ꓖꓳ ꓕꓲ ꓫꓵꓽ ꓟ ꓞꓳ ꓫꓵꓽ ꓟ ꓠꓬ ꓘꓶꓻ ꓠꓬꓲ ꓡ ꓞꓳ ꓠꓬ ꓓꓳ ꓙꓳ꓿ ꓖꓳ ꓡꓱ ꓢꓲ ꓢꓳ-ꓡꓳ ꓡꓰ ꓦ-ꓪꓲ-ꓡ ꓗꓪ ꓐꓰ ꓬꓲ-ꓙꓲ ꓟꓵꓽ ꓐꓶꓽ ꓓꓳ ꓗꓪ ꓟ ꓫꓴ-ꓣ ꓗꓪ ꓛꓲ ꓮ-ꓟꓶ-ꓡꓶ ꓡ ꓞꓳ ꓔꓯ ꓓꓶꓽ ꓧꓪ ꓡꓰꓳ꓿ ꓬꓲ ꓡꓰ ꓮ-ꓟꓶ-ꓡꓶ ꓡ ꓞꓳ ꓪ ꓔꓲ ꓬꓲ ꓗ ꓗꓷ ꓔꓯ ꓠꓬ ꓢꓯꓸ ꓢꓯꓸ ꓣꓳ ꓟꓶ ꓡꓰ ꓢꓲ ꓬꓲ ꓑ ꓫꓬꓼ ꓮꓽ ꓙꓵ ꓔꓯ ꓮꓸ ꓕꓽ ꓪꓴꓸ ꓒꓰꓹ ꓡꓰ ꓛꓳ ꓞꓰꓻ ꓡꓰ ꓝꓲꓳ꓿ ꓠꓱꓸ ꓐꓯꓼ ꓟ ꓔꓯ ꓢꓰꓼ ꓗꓷ ꓪ ꓔꓲ ꓒ ꓟ ꓔꓯ ꓧꓳꓽ ꓔꓯ ꓡ ꓐꓷ꓿ ꓖꓳ ꓡꓱ ꓥ ꓟꓲ ꓢꓳ-ꓡꓳ ꓐꓰ ꓑ ꓫꓬꓼ ꓐꓴ ꓡꓰ ꓬꓲ ꓗ ꓗꓷ ꓐꓰ ꓕꓲ ꓛꓳ ꓮꓸ ꓫꓵ ꓬꓰ ꓙꓲˍ ꓟ ꓮ ꓣꓳ ꓞꓷꓹˍ ꓟ ꓮꓸ ꓠꓬꓲꓽ ꓤ ꓐꓰ ꓮ ꓣꓳ ꓤ ꓐꓰ ꓙꓲˍ ꓟ ꓮꓸ ꓫꓵ ꓔꓯˍ ꓟꓲ ꓒꓬꓹ ꓫꓬꓼ ꓡꓰ ꓝꓲ ꓠꓲꓹ ꓟꓽ ꓫꓵ꓿ ꓖꓳ ꓡꓱ ꓥ ꓟꓲ ꓟꓽ ꓒꓵꓽ ꓟ ꓐꓰ ꓟꓽ ꓙꓲˍ ꓟ ꓮꓽ ꓙꓵ ꓔꓯ ꓠꓬ ꓒꓬꓹ ꓫꓬꓼ ꓡꓰ ꓝꓲˍ ꓡꓳ꓿ ꓢꓳ-ꓡꓳ ꓔꓯ ꓪꓴ-ꓢ ꓡꓰ ꓬꓲ ꓫꓸ ꓟ ꓕꓵꓼ ꓪ ꓖꓶˍ ꓟ ꓟꓽ ꓥ꓿ ꓟꓲꓽ ꓕꓱ ꓟ ꓠꓴ ꓬꓰ ꓐꓯ ꓕꓯ ꓖꓰ ꓗꓷꓳ꓾ ꓟꓯꓼ ꓟꓲ ꓛꓳ ꓗꓷꓳ꓾ ꓟꓽ ꓬꓰ ꓖꓶ ꓟꓽ ꓥ ꓬꓰ ꓗꓷꓳ꓿ ꓪ ꓔꓲ ꓒ ꓔꓯ ꓝꓰ ꓔ ꓟꓽ ꓐꓯˍ꓾ ꓪ ꓔꓲ ꓒ ꓔꓯ ꓖꓶ ꓝꓰ ꓦ ꓐꓷ꓿ ꓙꓱꓽ ꓤ ꓟ ꓤ ꓙꓲˍ ꓟ ꓢꓲ ꓓꓳ ꓡ ꓢꓲ ꓠꓲ ꓮꓽ ꓘꓶꓸ ꓙꓬ ꓖꓳ ꓠ ꓔ ꓓꓴ ꓟ ꓠꓽ ꓠꓲ ꓧꓳꓽ ꓔꓯ ꓡ ꓓꓰ ꓖꓶ ꓥꓳ ꓖꓶ ꓟꓽ ꓐꓯˍ꓿ ꓪꓴꓸ ꓡꓰ ꓖꓶ ꓪꓴ-ꓢ ꓠꓲ ꓕꓽ ꓬꓰ ꓐꓯˍ ꓟ ꓮꓽ ꓙꓵ ꓟꓶꓽ ꓩꓴ ꓗꓷ ꓐꓯ ꓓꓴ ꓟ ꓔꓯ ꓟꓽ ꓒꓵꓽ ꓛꓳ꓿ ꓙꓲˍ ꓟ ꓕꓲ ꓐꓱ ꓟ ꓔꓯꓹ ꓡ ꓡ꓿ ꓔꓯꓹ ꓡ ꓡ ꓕꓯ ꓠꓬ ꓖꓪ ꓚꓲ ꓛꓬ ꓟꓵꓽ ꓗꓪ ꓡ ꓛꓲ ꓡ ꓕꓽ ꓢꓳ-ꓡꓳ ꓠꓬ ꓮꓽ ꓘꓶꓸ ꓓꓵꓽ ꓙ ꓟꓶ ꓓꓴ ꓕꓲ ꓟ ꓬꓲ ꓫꓵꓽ ꓥ꓿ ꓕꓱ ꓟ ꓠꓻ ꓥꓪ ꓠꓴ ꓪꓽ ꓔꓯ ꓕꓲ ꓐꓽ ꓐꓯ ꓠꓲ ꓮꓽ ꓟꓲ ꓫꓵꓻ ꓟꓲ ꓢꓳ-ꓡꓳ ꓔꓯ ꓮ ꓡꓲ ꓫꓵꓽ ꓕꓲ ꓣꓳ ꓥ ꓐꓯˍ ꓙ ꓣꓳ ꓐꓯˍ ꓟꓽ ꓥ꓿ ꓟꓲ ꓓꓳꓽ ꓧꓪ ꓒ ꓟꓽ ꓥ ꓐꓯˍ ꓥ꓿ ꓕꓱ ꓕꓲ ꓧꓪꓹ ꓓꓶꓽ ꓡꓯꓽ ꓗꓪ ꓟ ꓗꓪ ꓐꓰ ꓡꓽ ꓡ ꓕꓯ ꓬꓲ ꓠꓽ ꓗꓹ ꓛꓲ ꓠꓬꓽ ꓜꓲ ꓠꓲ ꓠꓲꓹ ꓟ ꓪꓴꓽ ꓠꓬꓽ ꓜꓲ ꓠꓲ ꓮ-ꓟ-ꓡꓶ-ꓘꓶ ꓡ ꓞꓳ ꓔꓯ ꓔꓲ ꓕꓲ ꓟꓬ ꓙꓳ ꓢꓰꓼ ꓓꓴ ꓟ ꓗꓪ ꓔꓷꓹ ꓓꓳ ꓡ ꓢꓲꓽ ꓢꓯꓸ ꓠꓲ ꓕꓱ ꓗꓪ ꓘꓹ ꓟꓬꓱ ꓡꓱ ꓬꓰ ꓘꓶꓽ ꓗꓪ ꓕꓱ ꓗꓪ ꓪꓽ ꓚꓲ ꓕꓲ ꓟ ꓗꓪ ꓔꓷꓹ ꓬꓲ ꓢꓲꓽ ꓐꓶ ꓗꓪ ꓮ ꓘꓶꓸ ꓟꓽ ꓶˍ ꓠꓯ ꓢ ꓘꓪ ꓗꓴ ꓚ ꓗꓪ ꓢ ꓘꓪ ꓕꓲ ꓦꓬꓼ ꓙ ꓖꓴ ꓕꓲ ꓙꓳˍ ꓗꓴ ꓠꓯ ꓠꓬꓲ ꓦꓬꓼ ꓛꓲ ꓕꓲ ꓙꓳˍ ꓗꓴ ꓠꓯ ꓖꓪ ꓖꓰ ꓢꓲ ꓠꓲ ꓖꓪ ꓠꓬ ꓥꓪ ꓓꓶꓽ ꓧꓪꓸ ꓡꓰꓳ ꓡꓯꓼ ꓐꓯ ꓢꓲ ꓠꓲ ꓬꓲ ꓚꓲ ꓛꓬ ꓐꓱ ꓟꓲ ꓓꓳꓽ ꓟꓵꓽ ꓔꓳꓹ ꓜꓲ ꓕꓲ ꓟ ꓫꓬꓹ ꓤ ꓬꓲ ꓐꓶ ꓞꓳ ꓠꓬ ꓠꓴ ꓟꓲ ꓓꓳꓽ ꓧꓪ ꓠꓹ ꓟ ꓟꓵꓽ ꓔꓳꓹ ꓜꓲ ꓫꓬꓹ ꓐꓯ ꓪꓴ-ꓢ ꓠꓲ ꓪ ꓜꓲ ꓠꓽ ꓠꓲ ꓘꓶꓽ ꓘꓹ ꓟ ꓐꓰ ꓚꓲ ꓛꓬ ꓠꓲꓹ ꓡꓶꓽ ꓔꓯ ꓛꓳˍ ꓟ ꓬꓲ ꓫꓵꓹ ꓔꓴ ꓗꓪ ꓡꓯꓼ ꓫꓵ ꓓꓳ ꓡ ꓠꓬꓹ ꓓꓴ ꓟ ꓔꓯ ꓬꓲ ꓢꓶꓽ ꓓꓱꓼ ꓓꓳ ꓡ ꓟ ꓔꓯ ꓟꓳꓻˍ ꓕꓯ ꓣꓳ ꓖꓶ ꓪ ꓔꓯ ꓬꓲ ꓬꓰˍ ꓟ ꓔꓯ ꓮꓽ ꓘꓶꓸ ꓠꓲꓹ ꓟ ꓠꓻ ꓙ ꓓꓴ ꓙꓳˍ꓿ ꓪꓴ-ꓢ ꓬꓰˍ ꓟ ꓔꓯ ꓟꓽ ꓛꓳ꓿ ꓮ ꓕꓯ ꓬꓰ ꓧꓪꓽ ꓪ ꓐꓯ ꓘꓶ ꓠꓬ ꓢ-ꓟꓴ-ꓬꓲ ꓔꓯ ꓛꓲ ꓡ ꓢꓲ ꓮ ꓠꓯ ꓢꓳ-ꓡꓳ ꓔꓯ ꓥꓪ ꓡꓰ ꓪ ꓔꓲ ꓣꓱꓽ ꓝꓲˍ ꓟ ꓥꓪ ꓙꓽ ꓖꓳ ꓡꓰꓳ ꓐꓯ ꓫꓵꓽ ꓪꓴ-ꓢ ꓠꓬ ꓪꓴ-ꓢ ꓖꓶ ꓙꓬ ꓖꓴ ꓠꓯꓸ ꓟꓽ ꓙꓬ ꓖꓴ ꓠꓯꓸ ꓥꓪ ꓠꓲ ꓢꓲ ꓗꓷꓳ꓿ ꓖꓳ ꓡꓱ ꓟꓲ ꓬꓲ ꓔꓶꓹ ꓖꓴ ꓗꓪ ꓟꓽ ꓔꓶꓹ ꓑꓲ ꓡ꓿ ꓕꓲ ꓟ ꓟ ꓔꓯ ꓜꓱꓽ ꓟꓽ ꓠ ꓬꓲ ꓪ꓿ ꓕꓲ ꓟ ꓔꓯ ꓥꓪ ꓢꓲ ꓓꓴ ꓟ ꓡꓰ ꓢꓲ ꓙꓬ ꓡꓰ ꓐꓷ꓿ ꓮ ꓐꓶ ꓕꓲ ꓡꓰ ꓗꓷ ꓡ ꓓꓴ ꓬꓰ ꓓꓴ ꓟ ꓪꓴ-ꓢ ꓟꓽ ꓟꓳꓻ ꓟꓳꓻ ꓠꓯ꓿ ꓳ ꓐꓯ ꓮꓸ ꓫꓵ ꓑꓶꓸ ꓓꓴ ꓢꓳ-ꓡꓳ ꓔꓯ ꓢꓲ ꓗꓷ꓾ ꓮꓸ ꓫꓵ ꓑꓶꓸ ꓓꓴ ꓓ-ꓪꓵ ꓔꓯ ꓕꓲ ꓙꓳ ꓟꓽ ꓢꓲ꓿ ꓢꓳ-ꓡꓳ ꓔꓯ ꓢꓲ ꓓꓴ ꓟ ꓠꓽ ꓠꓲ ꓢꓳ-ꓡꓳ ꓔꓯ ꓜꓱꓽ ꓢꓲ ꓠꓲ ꓓ-ꓪꓵ ꓔꓯ ꓟꓸ ꓑꓱꓺ ꓠꓹ ꓟ ꓐꓱ ꓓ-ꓪꓵ ꓠꓬ ꓞꓲꓼ ꓣꓳ ꓢꓲꓽ ꓟ ꓑꓶꓸ ꓓꓴ ꓠꓲ ꓕꓲ ꓟ ꓔꓯ ꓶꓻ ꓡꓱ ꓠꓹ ꓟ ꓐꓯ ꓞꓲꓼ ꓞꓲꓼ ꓡꓰ ꓞꓲꓼ ꓠꓵꓻ ꓡꓰ ꓠꓵ ꓙꓽ ꓫꓸ ꓟ ꓖꓼ ꓢꓰꓽ ꓟ ꓖꓼ ꓩꓴꓽ ꓟ ꓠꓲꓹ ꓟ ꓙꓬ ꓥꓳꓽ ꓬꓰ ꓠꓹ ꓟ ꓗꓪ ꓓ-ꓪꓵ ꓮ ꓡꓲ ꓗꓷ ꓡꓰ ꓐꓷ ꓢꓲꓽ ꓐꓯ ꓢꓲ ꓓ-ꓪꓵ ꓔꓯ ꓕꓳ ꓢꓳ ꓝꓲ ꓠꓹ ꓔ ꓪꓴꓽ ꓫꓵꓽ ꓦꓰꓼ ꓠꓬꓲ ꓙꓳ ꓢꓲ ꓥ꓿ ꓮ ꓡꓲ ꓟ ꓡꓯꓼ ꓒꓯꓹ ꓗꓪ ꓢꓪ ꓢꓳ-ꓡꓳ ꓠꓲ ꓖꓼ ꓢꓰꓽ ꓖꓼ ꓚꓳ ꓔꓬ ꓓꓴ ꓟ ꓔꓯ ꓘꓰꓻ ꓡꓰ ꓘꓰꓻ ꓠꓬꓲ ꓟꓽ ꓟꓶ ꓗꓪ ꓛꓲ ꓓ-ꓪꓵ ꓠꓲꓹ ꓟ ꓟ ꓬꓲ ꓖ ꓙꓳ ꓫꓵꓽ ꓠꓲꓹ ꓟ ꓥ꓿ ꓓ-ꓪꓵ ꓠꓲꓹ ꓟ ꓥ ꓟꓲ ꓢꓳ-ꓡꓳ ꓡꓰ ꓖꓳ ꓖꓳ ꓧꓶꓸ ꓧꓶ ꓫꓵꓽ ꓕꓲ ꓟ ꓔꓷꓹ ꓓꓳ ꓡ ꓓꓴ ꓬꓰ꓿ ꓓ-ꓪꓵ ꓔꓯ ꓟꓲ ꓤꓹ ꓠꓬꓲ ꓠꓹ ꓔ ꓢꓳ-ꓡꓳ ꓔꓯ ꓜꓱꓽ ꓢꓲ ꓠꓲ ꓓ-ꓪꓵ ꓔꓯ ꓤ ꓟꓸ ꓠꓱ ꓑꓱꓺ ꓟ ꓟꓲꓽ ꓕꓲ ꓟ ꓪꓴ-ꓢ ꓠꓲ ꓬꓰ ꓡ ꓓꓴ ꓬꓰ ꓐꓷˍ ꓐꓯˍ ꓟ ꓣꓳ ꓡꓳꓸ ꓓꓳ ꓡ ꓮ ꓟꓶ ꓗꓷ ꓠꓯ ꓢꓲ ꓗꓪ ꓛꓳꓽ ꓠꓬꓲ ꓕꓯ ꓮ ꓕꓯ ꓢꓳ-ꓡꓳ ꓔꓯ ꓧꓶꓸ ꓕꓯ ꓕꓲ ꓟ ꓘꓴꓻ ꓠꓬꓲ ꓢꓲ ꓠꓲ ꓮꓸ ꓫꓵ ꓕꓲ ꓟ ꓔꓯ ꓓꓵꓽ ꓙ ꓛꓲ ꓡ ꓐꓯ ꓕꓯ ꓢꓲ ꓒꓽ ꓬꓰ-ꓢꓴ ꓝꓲ ꓓꓴ ꓮꓽ ꓙꓵ ꓮ ꓠꓬꓲ ꓣꓳ ꓥ꓿ ꓕꓲ ꓣꓳ ꓟ ꓠꓬ ꓮ ꓡꓲ ꓬꓲ ꓟꓲ ꓟ ꓟꓽ ꓧ ꓟ ꓡꓰ ꓐꓯˍ ꓬꓴ-ꓓ꓿ ꓬꓴ-ꓓ ꓕꓱ ꓟ ꓬꓲ ꓖ ꓟꓽ ꓙꓳ ꓬꓰ-ꓢꓴ ꓔꓯ ꓪꓴꓽ ꓤ ꓢꓴ ꓕꓱ ꓡꓱ ꓒꓬꓱꓼ ꓡ ꓓꓴ ꓬꓰ ꓕꓯ ꓬꓴ-ꓠ ꓠꓬꓲ ꓠꓹ ꓔ ꓓꓴ ꓟ ꓠꓬ ꓬꓰ-ꓢꓴ ꓠꓲ ꓐꓯꓳ꓿ ꓬꓳ-ꓦ ꓕꓳ 6 ꓕꓱ 1 ꓟꓶꓽ ꓗꓪ ꓥꓪ ꓠꓬ ꓠꓴ ꓪꓽ ꓔꓯ ꓢꓲ ꓔ ꓟ ꓟꓽ ꓥ ꓡ꓿ ꓖꓳ ꓡꓱ ꓟꓲ ꓠꓴ ꓪꓽ ꓗꓳ ꓡꓳ ꓗꓪ ꓕꓲ ꓣꓳ ꓟ ꓠꓬ ꓠꓲꓽ ꓥ ꓐꓯ ꓬꓲ ꓠꓴ꓿ ꓪꓴꓸ ꓐꓯ ꓠꓲꓽ ꓓꓵꓽ ꓫꓵꓽ ꓠꓲꓽ ꓡꓲ ꓓꓵꓽ ꓬꓲ ꓠꓳꓸ ꓫꓵꓽ ꓞꓳ ꓤ ꓬꓴ-ꓓ ꓕꓱ ꓟ ꓔꓯ ꓮꓸ ꓫꓵ ꓑꓶꓸ ꓓꓴ ꓬꓰ-ꓢꓴ ꓢꓲ ꓐꓯ ꓫꓵ꓿ ꓮ ꓡꓲ ꓟ ꓔꓯ ꓥ ꓟꓲ ꓪꓴ-ꓢ ꓠꓬ ꓬꓲ ꓙꓲ ꓖꓴꓽ ꓥ ꓐꓯ ꓓꓴ ꓟ ꓕꓱ ꓗꓪ ꓡꓳꓸ ꓓꓳ ꓡ꓿ ꓬꓲ ꓟꓶꓽ ꓡꓱ ꓬꓰ ꓟ ꓗꓪ ꓬꓰ-ꓢꓴ ꓔꓯ ꓪꓴꓽ ꓤ ꓢꓴ ꓬꓰ ꓐꓯ ꓥ ꓟꓲ ꓬꓲ ꓔꓯ ꓢꓲ ꓕꓲ ꓑ ꓠꓬ ꓪꓴꓽ ꓤ ꓢꓴ ꓟꓽ ꓥ꓿ ꓖꓳ ꓡꓱ ꓖꓲ ꓠꓲ ꓖꓳ ꓡꓱ ꓙ ꓖꓴ ꓕꓱ ꓡꓱ ꓫꓱꓽ ꓔꓬ ꓟ ꓗꓪ ꓕꓲ ꓓꓶꓽ ꓫꓱꓽ ꓟ ꓗꓪ ꓬꓲ ꓠꓽ ꓕꓱ ꓡꓱ ꓧꓹ ꓬꓲ ꓝꓲ ꓠꓲ ꓬꓰ-ꓢꓴ ꓔꓯ ꓪꓴꓽ ꓤ ꓢꓴ ꓬꓰ ꓠꓹ ꓟ ꓠꓬ ꓬꓲ ꓚꓲ ꓛꓬ ꓠꓲꓹ ꓡꓶꓽ ꓗꓪ ꓐꓰ ꓪꓴꓸ ꓕꓲ ꓚꓱꓹ ꓫꓱꓽ ꓠꓹ ꓟ ꓟꓲꓽ ꓬꓰ ꓓꓳ ꓡ ꓥ꓾ ꓬꓲ ꓢꓶꓽ ꓓꓱꓼ ꓓꓳ ꓡ ꓥ꓿ ꓠꓴ ꓟꓲ ꓥꓪ ꓟꓲ ꓕꓱ ꓡꓱ ꓥꓳ꓿ ꓪꓴ-ꓢ ꓠꓴ ꓔꓯ ꓘꓴꓻ ꓟ ꓥꓪ ꓔꓯ ꓘꓴꓻ ꓟ ꓠꓬ ꓮꓽ ꓙꓵ ꓕꓲ ꓡꓰ ꓘꓴꓻ ꓥꓳ꓿ ꓕꓲ ꓡꓰ ꓫꓱꓽ ꓡꓯ ꓐꓯ ꓥꓳ꓿ ꓬꓴ-ꓓ ꓡꓰ ꓐꓰ ꓣꓳ ꓠꓲꓹ ꓬꓰ-ꓢꓴ ꓔꓯ ꓮꓽ ꓟꓬꓹ ꓗꓪ ꓛꓳ ꓫꓱꓽ ꓗꓷꓳ꓿ ꓬꓲ ꓟꓶꓽ ꓡꓱꓻ ꓡꓱ ꓟ ꓗꓪ ꓠꓽ ꓠꓲ ꓠꓲꓹ ꓟ ꓙꓰ ꓢꓲ ꓧꓹ ꓬꓰ ꓟ ꓖꓶ ꓠꓲ ꓒꓳ-ꓡꓳ ꓦꓬꓼ ꓠꓬꓲ ꓗꓪ ꓡꓰ ꓙꓳˍ ꓐꓷ꓾ ꓬꓰ-ꓢꓴ ꓦꓬꓼ ꓠꓬꓲ ꓗꓪ ꓡꓰ ꓙꓳˍ꓿ ꓬꓳ-ꓦ ꓔꓳ 7 ꓕꓱ 10 ꓗꓪ ꓛꓲ ꓛꓲ ꓔ ꓬꓰ-ꓢꓴ ꓠꓲ ꓟꓸ ꓟꓲ ꓟꓸ ꓢꓲ ꓠꓲ ꓥꓪ ꓧꓪꓽ ꓜꓽ ꓠ ꓔ꓾ ꓥꓪ ꓫꓵꓽ ꓓꓳ ꓠ ꓔ ꓟ ꓟꓸ ꓟꓲ ꓟ ꓕꓱ ꓟ ꓔꓯ ꓟꓳꓸ ꓚ ꓕꓯ ꓑ ꓫꓬꓼ ꓪꓴ ꓠꓬ ꓟꓽ ꓢꓷꓸ ꓢꓲ ꓠꓲ ꓐꓯ ꓟꓽ ꓗꓴꓸ꓾ ꓒꓶꓻ ꓟꓽ ꓗꓴꓸ ꓢꓲ ꓠꓲ ꓕꓱ ꓡꓯ ꓮꓽ ꓠꓲꓹ ꓟ ꓙꓰ ꓢꓲ ꓠꓲ ꓮ ꓕꓱ ꓟ ꓠꓽ ꓮꓸ ꓫꓵ ꓟꓸ ꓟꓲ ꓚ ꓠꓬ ꓡꓰ ꓟꓽ ꓢꓷꓸ ꓐꓯ ꓢꓲ ꓠꓲ ꓕꓲ ꓐꓱ ꓟ ꓠꓽ ꓧꓹ ꓬꓰ ꓐꓯ ꓥ꓿ ꓜꓽ ꓟ ꓖꓴ ꓜꓽ ꓕꓽ ꓠꓽ ꓡ ꓐꓯ ꓢꓯ꓾ ꓜꓽ ꓟ ꓜꓽ ꓕꓽ ꓠꓽ ꓠꓲ ꓬꓰ-ꓢꓴ ꓛꓳꓽ ꓒꓯꓹ ꓫꓬꓹ ꓠꓯ ꓪ ꓠꓬꓲ ꓟꓸ ꓟꓲ ꓟ ꓔꓲ ꓠ ꓠꓹ ꓫꓸ ꓔꓳ ꓫꓵꓽ ꓐꓯ ꓡ ꓕꓽ ꓠꓽ ꓠꓲ ꓧꓹ ꓬꓰ ꓫꓵꓽ ꓙꓳˍ꓿ ꓖꓳ ꓡꓱ ꓐꓯ ꓕꓯ ꓢꓳ-ꓡꓳ ꓕꓱ ꓟ ꓪꓴ-ꓢ ꓜꓱꓽ ꓟꓽ ꓐ ꓡ ꓟ ꓬꓲ ꓑꓶꓸ ꓓꓳ ꓡ ꓓꓴ ꓟ ꓠꓽ ꓠꓲ ꓕꓽ ꓬꓰ ꓐꓯˍ ꓟ ꓬꓲ ꓬꓰ꓾ ꓬꓰ ꓐꓯˍ ꓟ ꓔꓯ ꓠꓽ ꓠꓲ ꓟꓽ ꓬꓰ ꓐꓲ ꓡꓰ꓿ ꓖꓯ ꓥ ꓮꓽ ꓙꓵ ꓬꓰ ꓦꓳ ꓡꓯ ꓗꓹ ꓕꓱ ꓠꓴ ꓐꓯˍ ꓟ ꓡꓰ ꓮꓽ ꓙꓵ ꓬꓰ ꓐꓲ ꓡꓰ ꓐꓯ ꓕꓽ ꓳ ꓐꓯ ꓮꓸ ꓠꓬꓲꓽ ꓢꓯꓼ ꓟ ꓫꓵꓽ ꓥ ꓐꓯꓳ꓾ ꓮꓸ ꓛꓵꓽ ꓢꓯꓼ ꓟ ꓫꓵꓽ ꓥ ꓐꓯꓳ꓿ ꓳ ꓳ ꓟ ꓳ ꓳ ꓟ ꓖꓯ ꓐꓯꓳ ꓕꓱ ꓳ ꓟ ꓖꓯ ꓑ ꓫꓬꓼ ꓐꓴ ꓠꓲ ꓮꓽ ꓗꓶꓸ ꓙꓲˍ ꓓꓴ ꓟ ꓔꓯ ꓕꓽ ꓢꓰꓼ ꓩꓴ ꓡꓯ ꓐꓯ ꓠꓲ ꓙꓬ ꓖꓴ ꓠꓲ ꓟꓽ ꓓ ꓐꓯ ꓢꓲ ꓠꓲ ꓧꓳꓽ ꓔꓯ ꓡꓳ ꓫꓵ꓿ ꓠꓴ ꓔꓯ ꓙꓬ ꓖꓴ ꓠꓹ ꓟ ꓬꓲ ꓙꓲ ꓖꓴ ꓦ ꓬꓲ ꓕꓲ ꓗꓪ ꓕꓲ ꓪꓽ ꓪ ꓠꓽ ꓠꓲ ꓕꓱ ꓟ ꓠꓽ ꓘꓶꓸ ꓚꓬꓹ ꓒꓲꓼ ꓥ ꓓꓵꓽ ꓙꓽ ꓠ ꓔꓳꓸ ꓫꓵꓽ ꓗꓷ ꓪꓴ-ꓢ ꓠꓲ ꓣꓳ ꓔꓯ ꓟꓲꓽ ꓑꓵꓸ ꓡ ꓓꓴ ꓙꓳ ꓫꓵꓽ꓿ ꓕꓲ ꓪꓽ ꓪ ꓠꓲꓽ ꓔ ꓐꓬꓼ ꓕꓱ ꓡꓰ ꓗꓪ ꓕꓽ ꓥ ꓢꓲꓹ ꓒꓲꓽ ꓟ ꓮꓸ ꓫꓵ ꓮꓸ ꓫꓵ ꓢꓲꓹ ꓡꓴ ꓗꓶꓸ ꓡꓴ ꓟꓬ ꓘꓶꓸ ꓐꓬꓱꓽ ꓫꓵꓽ ꓠꓲꓽ ꓔꓲ ꓔ ꓟ ꓙꓳ ꓫꓵꓽ꓿ ꓠꓲꓽ ꓔ ꓐꓬꓼ ꓟ ꓖꓳ ꓟ ꓒꓬꓹ ꓗꓷ ꓕꓯ ꓳ ꓟ ꓣꓳ ꓞꓰꓻ ꓢꓲ ꓠꓲ ꓠꓱꓸ ꓐꓯꓼ ꓗꓪ ꓖꓶ ꓜꓱꓽ ꓠꓸ ꓠꓯ ꓳ ꓡꓱ ꓖꓶ ꓣꓳ ꓡꓰ ꓢꓴ ꓮꓽ ꓘꓶꓸ ꓧꓪꓸ ꓫꓵꓽ ꓟ ꓕꓲ ꓫꓵꓽ ꓠꓽ ꓠꓲ ꓕꓱ ꓟ ꓠꓬ ꓠꓲꓽ ꓔꓯ ꓔꓲ ꓓꓳ ꓡꓰ ꓟ ꓥ ꓟ ꓑꓶꓸ ꓓꓴ ꓣꓳ ꓒꓵꓹ ꓘꓳꓽ ꓗꓪ ꓕꓽ ꓛꓬ ꓡꓯꓼ ꓐꓯ ꓢꓲ ꓠꓲ ꓬꓲ ꓐꓽ ꓕꓯ ꓢꓲ ꓬꓲ ꓧꓶꓽ ꓔꓲ ꓤꓲ ꓡꓰ ꓮꓸ ꓔꓳ ꓛꓴ ꓩ ꓥ꓿ ꓬꓲ ꓛꓴ ꓞꓰꓻ ꓡꓰ ꓝꓲ ꓐꓯ ꓫꓵꓽ꓿ ꓠꓲꓽ ꓔꓯ ꓢꓲ ꓗꓴꓸ ꓙꓲꓽ ꓙꓳ ꓓꓴ ꓟ ꓠꓬ ꓕꓽ ꓛꓬ ꓦ ꓡꓯ꓿ ꓕꓲ ꓘꓳ ꓗꓳ ꓣꓳ ꓡꓰ ꓓꓵꓽ ꓙꓽ ꓓꓴ ꓙꓳ ꓠꓯ ꓮ ꓐꓶ ꓕꓲ ꓟ ꓡꓴ ꓗꓶꓸ ꓟ ꓘꓶꓸ ꓐꓲ ꓡꓯ ꓪꓯ꓿ ꓮ ꓟꓶ ꓠꓽ ꓧꓪ ꓡꓰ ꓧꓪ ꓟꓶ ꓟꓽ ꓓ ꓟ ꓖꓳ ꓡꓱ ꓟꓲ ꓖꓳ ꓕꓯ ꓗꓪ ꓚꓳ ꓞꓳ ꓟꓴꓽ ꓗꓪ ꓚꓳ ꓝꓸ ꓩꓴ ꓡꓳ ꓫꓵꓽ ꓥ ꓐꓯ ꓟꓽ ꓘꓪ ꓠꓲꓽ ꓔꓯ ꓡꓯꓼ ꓙꓱ ꓔ ꓟ ꓥ ꓟ ꓑꓶꓸ ꓓꓴ ꓠꓲꓽ ꓡꓯꓼ ꓒꓯꓹ ꓗꓪ ꓚꓳ ꓫꓴꓹ ꓓꓳ ꓡ ꓠꓹ ꓟ ꓠꓴ ꓮꓸ ꓫꓵ ꓟ ꓠꓲ ꓬꓰ ꓐꓯ ꓥ ꓝꓲ ꓜꓱꓽ ꓟꓽ ꓠ ꓟ ꓗꓪ ꓛꓲ ꓕꓽ ꓠꓲ ꓮ ꓡꓲ ꓟ ꓔꓯ ꓡꓰ ꓘꓶꓻ ꓡꓶꓽ ꓟꓽ ꓐ ꓡꓳ ꓐꓯ ꓢꓲ ꓠꓲ ꓮ ꓔꓳ ꓗꓪ ꓙꓵꓽ ꓛꓴ ꓩꓴ ꓓꓶꓽ ꓓꓶꓽ ꓠ ꓓꓶꓽ ꓔꓲ ꓐꓶꓽ ꓠ ꓔꓲ ꓐꓶꓽ ꓢꓲ ꓠꓲ ꓮꓽ ꓙꓵ ꓗꓪ ꓡꓳ ꓘꓳ ꓡꓳ ꓩꓴ ꓗꓷ ꓪ꓿ ꓢꓳ-ꓡꓳ ꓟꓽ ꓙꓽ ꓜꓲꓼ ꓐꓷˍ꓿ ꓪꓴ-ꓢ ꓠꓲ ꓬꓰ ꓐꓯˍ ꓕꓽ ꓬꓰ ꓠ ꓔ ꓥ ꓐꓯˍ ꓟ ꓕꓱ ꓟ ꓔꓯ ꓬꓲ ꓠꓲꓹ ꓟ ꓗꓹ ꓘꓶꓽ ꓟꓽ ꓒꓴ ꓔ ꓐꓷˍ꓿ ꓥꓪ ꓠꓽ ꓪꓴ-ꓢ ꓝꓲ ꓓꓴ ꓥ ꓐꓯˍ ꓟꓽ ꓘꓪ ꓥꓪ ꓠꓲꓹ ꓡꓶꓽ ꓖꓶ ꓬꓰ ꓕꓲ ꓖꓼ ꓥꓳ꓿ ꓥꓪ ꓬꓰ ꓠꓲꓹ ꓫꓵˍ ꓟ ꓖꓶ ꓬꓰ ꓕꓲ ꓖꓼ ꓥꓳ꓿ ꓓꓵꓽ ꓙꓽˍ ꓟ ꓬꓲ ꓫꓱꓹ ꓕꓲ ꓟ ꓙꓳ ꓫꓵ꓿ ꓕꓱ ꓗꓪ ꓡꓳꓸ ꓓꓳ ꓡ꓿ ꓮ ꓕꓯ ꓢ-ꓟꓴ-ꓬꓲ ꓠꓲ ꓕꓱ ꓟ ꓮꓸ ꓫꓵ ꓥ ꓐꓯ ꓔꓯ ꓪꓴꓸ ꓟ ꓗꓷ ꓑ ꓫꓬꓼ ꓐꓴ ꓗꓷ ꓠꓴ ꓔꓯ ꓢꓲ ꓧꓳꓽ ꓝꓲ ꓐꓯ ꓡꓰ ꓑ ꓫꓬꓼ ꓐꓴ ꓔꓯ ꓬꓰ ꓝꓲ ꓟꓽ ꓐꓯ ꓦ ꓡꓯ꓿ ꓮꓸ ꓫꓵ ꓑꓶꓸ ꓓꓴ ꓠꓴ ꓠꓬ ꓑ ꓫꓬꓼ ꓔꓯ ꓟꓽ ꓟꓸ ꓥ ꓐꓯ ꓔꓯ ꓥꓪ ꓠꓬ ꓬꓲ ꓪꓽ ꓔꓯ ꓙꓳˍ ꓥ ꓐꓯ ꓫꓵ ꓔꓯ꓿ ꓮ ꓦꓳ꓾ ꓢꓳ-ꓡꓳ ꓠꓬ ꓬꓲ ꓟꓯꓼ ꓔꓯ ꓧꓳꓽ ꓡꓰ ꓟꓽ ꓥ ꓠꓲ ꓬꓲ ꓟꓯꓼ ꓟ ꓠꓲ ꓢꓲ ꓠꓲ ꓬꓲ ꓔꓯ ꓩꓴꓽ ꓠꓬꓹ ꓓꓴ ꓟ ꓬꓲ ꓟꓸ ꓟꓲ ꓟ ꓓꓳ ꓡꓳ ꓫꓵ꓿ ꓢꓳ-ꓡꓳ ꓠꓴ ꓕꓽ ꓐꓯ ꓥ ꓠꓴ ꓖꓳ ꓛꓱ ꓛꓳ ꓮ ꓡꓲ ꓗꓷ ꓥꓪ ꓠꓴ ꓬꓰ ꓥꓳ ꓕꓱ ꓟ ꓐꓯ ꓕꓯ ꓬꓲ ꓠꓲ ꓟꓽ ꓓ ꓟꓽ ꓢ ꓗ ꓟꓽ ꓑꓶꓸ꓾ ꓦꓰꓼ ꓠ ꓔ ꓟ ꓗꓪ ꓟꓽ ꓦꓰꓼ꓾ ꓧꓳꓽ ꓠ ꓔ ꓟ ꓗꓪ ꓟꓽ ꓧꓳꓽ꓾ ꓬꓲ ꓠꓽ ꓛꓳ ꓢꓴ ꓢꓲ ꓗꓷ ꓡꓰꓳ ꓫꓵ꓿ ꓢꓴ ꓗꓸ ꓠꓯꓸ ꓖꓼ ꓛꓳ ꓢꓴ ꓢꓲ ꓗꓷ ꓡꓰ ꓕꓯ ꓬꓲ ꓐꓱ ꓙꓲ ꓖꓴ ꓟꓽ ꓙꓳˍ ꓟ ꓪꓴ-ꓢ ꓬꓲ ꓔꓯ ꓜꓱꓽ ꓟꓽ ꓐ ꓡ ꓟ ꓕꓱ ꓡꓱ ꓓꓳ ꓡ ꓐꓷ꓿ ꓖꓳ ꓡꓱ ꓓꓳ ꓡ ꓕꓯ ꓢ-ꓟꓴ-ꓬꓲ ꓠꓲ ꓬꓲ ꓔꓯ ꓐꓯ ꓢꓲ ꓠꓲ ꓕꓱ ꓡꓱ ꓖꓳ ꓑꓳ ꓝꓲ ꓗꓴ ꓝꓲ ꓗꓪ ꓪꓯ ꓠꓲ ꓥ ꓝꓲ ꓥꓪ ꓕꓱ ꓕꓱ ꓡꓱ ꓐꓯ꓿ ꓮꓸ ꓫꓵ ꓪꓴꓸ ꓠꓬꓲ ꓬꓲ ꓧꓪ ꓧꓪ ꓢꓯꓼ ꓔꓯ ꓟꓽ ꓠ ꓡꓳꓸ ꓢꓲ ꓦꓴ ꓶ ꓔꓯ ꓔꓷꓹ ꓙꓵꓽ ꓩꓴ ꓗꓷ ꓢꓲ ꓠꓬꓲ ꓬꓲ ꓧꓪ ꓧꓪ ꓟꓲꓽ ꓙꓬ ꓗꓪ ꓥꓶˍ ꓟ ꓬꓰ ꓗꓷ ꓡ꓿ ꓖꓳ ꓕꓯ ꓢꓳ-ꓡꓳ ꓡꓰ ꓢ-ꓟꓴ-ꓬꓲ ꓔꓯ ꓥꓪ ꓠꓬ ꓬꓲ ꓧꓪ ꓧꓪ ꓔꓯ ꓢꓯꓼ ꓔꓯ ꓠ ꓡꓳꓸ ꓢꓲ ꓬꓲ ꓧꓪ ꓧꓪ ꓡꓰ ꓥꓪ ꓔꓯ ꓝꓲˍ ꓟ ꓟꓲꓽ ꓗꓪ ꓥꓪ ꓙꓰ ꓗꓷꓳ꓿ ꓮ-ꓟꓶ-ꓡꓶ-ꓘꓶ ꓡ ꓞꓳ ꓔꓯ ꓛꓳ ꓞꓰꓹ ꓡꓰ ꓝꓲꓳ꓿ ꓮ-ꓟꓶ-ꓡꓶ-ꓘꓶ ꓪ ꓔꓲ ꓬꓲ ꓗ ꓗꓷ ꓔꓯ ꓥꓪ ꓣꓳ ꓔꓯ ꓡꓳ꓿ ꓠꓴ ꓔꓯ ꓣꓳ ꓔꓯ ꓡꓰ ꓟꓽ ꓐꓯ ꓡꓰ ꓬꓲ ꓠꓽ ꓧꓳꓽ ꓔꓯ ꓡ ꓓꓴ ꓟ ꓠꓽ ꓜꓳꓽˍ ꓟ ꓥ ꓢꓲ ꓐꓯ ꓠꓲ ꓓꓵꓽ ꓙꓽ ꓐꓷˍ ꓕꓲ ꓗꓪ ꓕꓱ ꓟ ꓡꓰ ꓥꓪ ꓧꓳꓽ ꓔꓯ ꓡꓳ ꓡꓯ ꓕꓱ꓿ ꓖꓳ ꓡꓱ ꓥ ꓟꓲ ꓑ ꓫꓬꓼ ꓐꓴ ꓡꓰ ꓛꓳ ꓛꓰꓹ ꓡꓰ ꓝꓲ ꓠꓯꓹ ꓟ ꓦꓴ ꓶ ꓮꓸ ꓓꓲꓽ ꓙꓵꓽˍ ꓟ ꓮꓸ ꓣꓳ ꓐꓰ ꓮꓸ ꓠꓬꓲꓽ ꓠꓬ ꓗꓲ ꓡꓶ ꓗ ꓗꓪ ꓬꓯꓼ ꓧꓳꓽ ꓧꓪ ꓠꓴ ꓪꓴ-ꓢ ꓔꓯ ꓛꓳ ꓔꓲ ꓖꓶ ꓠꓹ ꓟ ꓡꓳꓽ ꓔꓯ ꓡꓳ ꓐꓯˍ ꓡꓳ꓿ ꓖꓳ ꓡꓱ ꓥ ꓟꓲ ꓢ-ꓟꓴ-ꓬꓲ ꓡꓰ ꓬꓯꓼ ꓧꓳꓽ ꓧꓪ ꓠꓬ ꓬꓯꓼ ꓧꓳꓽ ꓧꓪ ꓢꓯꓼ ꓔꓯ ꓠ ꓡꓳꓸˍ ꓟ ꓔꓯ ꓕꓯꓽ ꓢꓲ ꓢꓰꓼ ꓔꓲ ꓓꓴˍ ꓐꓰ ꓛꓴꓽ ꓔꓲ ꓓꓴ ꓔꓯ ꓠꓲꓹ ꓒꓴˍ ꓡꓳ ꓐꓰ ꓠꓴ ꓓꓵꓽ ꓙˍ ꓡ꓿ ꓠꓬꓲ ꓠꓹ ꓠ ꓡꓳꓸˍ ꓟ ꓠꓬ ꓢꓰꓼ ꓔꓲ ꓓꓴ ꓢꓲ ꓟꓽ ꓞꓲ ꓙꓲˍ ꓡꓳ꓿ ꓒꓵꓽ ꓛꓳˍ ꓟ ꓟꓲ ꓮ ꓣꓳ ꓑ ꓞꓶꓻ ꓕꓯꓽ ꓢꓲ ꓒꓵꓽˍ ꓡꓳ꓿ ꓮ ꓡꓲꓳ ꓐꓯ ꓠꓬ ꓒꓳꓹ ꓔꓳꓹˍ ꓟ ꓠꓽ ꓡꓯꓼ ꓕꓵˍ ꓟ ꓝꓴꓲˍ ꓐꓰ ꓕꓲ ꓡꓲꓸ ꓥ ꓡꓳ꓿ ꓘꓶꓽ ꓘꓹ ꓠꓲꓹ ꓘꓹ ꓟ ꓠꓬ ꓠꓲꓽ ꓐꓬꓱꓽ ꓔꓯ ꓪꓴꓸ ꓓꓵ ꓕꓱꓼˍ ꓟ ꓡꓰ ꓐꓰ ꓕꓲ ꓡꓲꓸ ꓥ ꓡꓳ꓿ ꓠꓴ ꓠꓬ ꓬꓯꓼ ꓧꓳꓽ ꓧꓪ ꓐꓯ ꓘꓶ ꓔꓯ ꓡꓳꓺ ꓗꓷ ꓠꓬꓲ ꓬꓲ ꓡꓰ ꓠꓴ ꓔꓯ ꓪ ꓔꓲ ꓜꓱꓽˍ ꓟ ꓗꓪ ꓐꓰ ꓡꓳ ꓗꓷꓳ ꓐꓰ ꓐꓯ ꓖꓶˍ ꓡꓳ꓿ ꓠꓴ ꓔꓯ ꓠꓬ ꓪꓴ-ꓢ ꓠꓲ ꓡꓳ ꓩꓴ ꓗꓷ ꓪ꓿ ꓕꓱ ꓟ ꓮꓽ ꓘꓶꓸ ꓠꓲꓹ ꓟ ꓫꓸ ꓓꓴ ꓕꓲ ꓘꓶꓽ ꓙꓳˍ꓿ ꓕꓲ ꓡꓯꓼ ꓫꓵꓽ ꓕꓲ ꓘꓶꓽ ꓠꓬ ꓕꓲ ꓫꓬꓹ ꓔꓱꓹ ꓝꓲ ꓠꓯꓸ ꓬꓲ ꓙꓵꓽ ꓔꓲ ꓖꓴ ꓢꓲ ꓠꓲ ꓬꓲ ꓖꓶ ꓞꓳ ꓙꓳ ꓚꓱꓹ ꓗꓪ ꓚꓳ ꓫꓬꓹ ꓔꓱꓹ ꓬꓲꓼ ꓡ ꓠꓹ ꓟ ꓖꓶ ꓬꓲ ꓙꓵꓽ ꓔꓲ ꓖꓴ ꓠꓯꓸ ꓐꓰ ꓣꓱꓽ ꓠꓬꓲ ꓕꓱ ꓡꓱ ꓓꓴꓽ ꓙꓽ ꓓꓴ ꓙꓳˍ ꓥꓳ꓿ ꓘꓶꓽ ꓫꓵꓽ ꓫꓵꓽ ꓦꓬꓼ ꓠꓬꓲ ꓗꓪ ꓠꓬ ꓫꓬꓹ ꓔꓱꓹ ꓖꓶ ꓫꓬꓹ ꓔꓱꓹˍ ꓥꓳ꓿ ꓣꓱꓽ ꓛꓰ ꓖꓶ ꓮꓽ ꓠꓱ ꓟ ꓢꓲ ꓟꓽ ꓞꓲ ꓠꓲꓹ ꓟ ꓫꓵˍ ꓟ ꓪꓴ-ꓢ ꓠꓬ ꓙꓳˍ ꓥꓳ꓿ ꓣꓱꓽ ꓔꓱꓹ ꓠꓬꓲ ꓠꓬ ꓮꓽ ꓠꓱ ꓕꓯ ꓠꓬ ꓐꓯ ꓕꓯ ꓠꓬ ꓐꓯ ꓪ ꓡꓰ ꓔꓶ ꓔꓶ ꓡ ꓞꓳ ꓕꓲ ꓜꓲ ꓬꓲ ꓟꓽ ꓜꓳ ꓠꓬ ꓖꓪ ꓞꓼ ꓡꓳ ꓓꓰ ꓡꓳ ꓢꓰ ꓪꓴꓸ ꓡꓰ ꓫꓵꓽ ꓦꓬꓼ ꓠꓬꓲ ꓥ ꓕꓯ ꓢꓳ-ꓡꓳ ꓔꓯ ꓠꓬ ꓪꓴꓸ ꓕꓲ ꓙꓶꓻ ꓟ ꓗꓪ ꓐꓰ ꓟꓲꓽ ꓬꓰ ꓠ ꓗꓷ ꓡꓰ ꓪ꓿ ꓪꓴꓸ ꓡꓰ ꓠꓴ ꓔꓯ ꓡꓳ ꓗꓷꓳ ꓐꓯ ꓡ ꓕꓯ ꓢꓲ ꓡꓰ ꓢꓳ-ꓡꓳ ꓠꓬ ꓡꓰ ꓐꓯˍ꓿ ꓢꓳ-ꓡꓳ ꓡꓰ ꓢ-ꓟꓴ-ꓬꓲ ꓔꓯ ꓥꓪ ꓠꓬ ꓝꓴꓲ ꓬꓰ ꓗꓷꓳ꓾ ꓥꓪ ꓠꓬ ꓚꓵ ꓚꓵ ꓬꓯꓼ ꓧꓪꓽ �ꓪꓽ ꓕꓵꓼ ꓪ ꓐꓰ ꓠꓴ ꓐꓯ ꓘꓶꓽ ꓔꓯ ꓛꓬ ꓗꓷꓳ꓿ ꓮ ꓡꓲ ꓐꓯ ꓠꓬ ꓥꓪ ꓠꓽ ꓑ ꓫꓬꓼ ꓐꓴ ꓔꓯ ꓙꓳ ꓠꓬꓲ ꓬꓲ ꓪꓽ ꓢꓯꓼ ꓔꓯ ꓠ ꓠꓹ ꓗꓷꓳ꓿ ꓕꓱ ꓗꓪ ꓓꓳ ꓡꓳ ꓡꓯ ꓕꓱ ꓑ ꓫꓬꓼ ꓐꓴ ꓔꓯ ꓙꓳ ꓠꓬꓲ ꓬꓲ ꓪꓽ ꓐꓯˍ ꓟ ꓔꓯ ꓠ ꓠꓹ ꓪ ꓡꓰꓳ꓿ ꓪꓴ-ꓢ ꓔꓯ ꓟꓽ ꓠ ꓠꓹ ꓪ ꓡꓰ꓿ ꓕꓱ ꓡꓱ ꓗꓷ ꓡꓰ ꓕꓯ ꓢꓳ-ꓡꓳ ꓔꓯ ꓠꓬ ꓑ ꓫꓬꓼ ꓐꓴ ꓠꓬ ꓘꓶꓸ ꓐꓯ ꓡ ꓐꓯ ꓠꓽ ꓠꓲ ꓪꓴ-ꓢ ꓔꓯ ꓠ ꓠꓹ ꓟ ꓢꓲ ꓟꓽ ꓞꓲ ꓑ ꓫꓬꓼ ꓐꓴ ꓔꓯ ꓙꓳ ꓢꓲ ꓠꓲ ꓕꓱ ꓟ ꓔꓯ ꓠ ꓠꓹ ꓡ ꓠꓹ ꓔ ꓟ ꓬꓲ ꓫꓱꓹ ꓓꓳ ꓡ ꓪ꓿ ꓳ ꓡꓱ ꓠꓲ ꓟꓽ ꓤꓹ ꓠꓬꓲ ꓕꓯ ꓠꓬ ꓟꓽ ꓢꓷꓸ ꓡ ꓟ ꓕꓲ ꓫꓵꓽ ꓥꓳ꓿ ꓢꓳ-ꓡꓳ ꓔꓯ ꓤꓹ ꓠꓬꓲ ꓗꓷ ꓕꓯ ꓠꓬ ꓜꓱꓽ ꓠꓸ ꓟ ꓪꓴ-ꓢ ꓠꓲꓹ ꓫꓵˍ ꓟ ꓕꓲ ꓔꓱꓹ ꓪꓴꓸ ꓕꓲ ꓙꓶꓻ ꓗꓪ ꓓꓯ ꓠꓹ ꓟ ꓢꓯꓼ ꓟꓽ ꓙꓳˍ ꓐꓷ꓿ ꓪꓴꓸ ꓡꓰ ꓠꓴ ꓔꓯ ꓠꓽ ꓠꓲ ꓪ ꓔꓲ ꓜꓱꓽˍ ꓟ ꓗꓪ ꓐꓰ ꓡꓳ ꓩꓴ ꓗꓷꓳ꓿ ꓠꓴ ꓔꓯ ꓪꓴ-ꓢ ꓟꓽ ꓠꓲꓹ ꓠꓵ ꓟꓽ ꓐꓯˍ꓿ ꓪꓴꓸ ꓡꓰ ꓟꓲ ꓟꓲ ꓐꓲ ꓘꓶꓽ ꓗꓪ ꓐꓰ ꓠꓴ ꓔꓯ ꓡꓳ ꓩꓴ ꓗꓷꓳ꓿ ꓠꓴ ꓔꓯ ꓠꓽ ꓬꓲ ꓝꓲˍ ꓥꓳ ꓐꓯ ꓕꓯ ꓮꓽ ꓘꓶꓸ ꓜꓳꓽˍ ꓓꓴ ꓟ ꓠꓬ ꓢꓳ-ꓡꓳ ꓪꓴꓸ ꓕꓲ ꓑꓹ ꓗꓪ ꓪꓴ-ꓢ ꓠꓲ ꓕꓽ ꓬꓰ ꓐꓯ ꓠꓬꓲ ꓐꓯ ꓥꓪ ꓠꓽ ꓥꓪ ꓕꓱ ꓙꓵꓽ ꓪꓴꓸ ꓛꓳꓽ ꓟ ꓖꓶ ꓠꓴ ꓔꓯ ꓡꓯꓼ ꓡꓲ ꓖꓶ ꓦꓬꓼ ꓥꓪ ꓕꓱ ꓗꓪ ꓕꓲ ꓙꓳˍ ꓛꓬꓻ ꓦꓲ ꓢꓲ ꓠꓲ ꓚꓲ ꓛꓬ ꓟꓵꓽ ꓗꓪ ꓡꓽ ꓬꓲ ꓠ ꓔꓳ ꓫꓵ꓾ ꓚꓲ ꓛꓬ ꓮꓽ ꓐꓽ ꓦꓲ ꓗꓪ ꓡꓽ ꓬꓰ ꓐꓯ ꓖꓶ ꓙꓵꓻ ꓫꓵ꓿ ꓪꓴꓸ ꓔꓯ ꓪꓴ-ꓢ ꓠꓲ ꓮ ꓡꓲ ꓟ ꓔꓯ ꓗꓷ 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 ꓝꓲ꓿ ꓪꓴ-ꓢ ꓟꓽ ꓠꓵ ꓐꓯ ꓕꓯ ꓫꓵ ꓧꓪ ꓠꓬ ꓥ ꓕꓳ ꓗꓪ꓾ ꓪꓴ-ꓢ ꓠꓴ ꓔꓯ ꓡꓳ ꓗꓷ ꓐꓯ ꓕꓯ ꓫꓵ ꓑꓶꓸ ꓓꓴ ꓬꓰ ꓢꓶ ꓥ꓿ ꓪꓴꓸ ꓔꓯ ꓝꓮꓲ ꓕꓲ ꓕꓳ ꓢꓳ-ꓡꓳ ꓔꓯ ꓪꓴ-ꓢ ꓜꓱꓽ ꓟꓽ ꓠ ꓟ ꓔꓴ ꓗꓪ ꓡꓳꓸ ꓓꓳ ꓡ ꓓꓴ ꓟ ꓟꓲ ꓐꓬꓱꓼ ꓘꓶꓽ ꓔꓯ ꓠꓽ ꓩꓴ ꓟꓽ ꓫꓳ꓿ ꓥ꓿ ꓬꓲ ꓠꓬ ꓟꓲꓽ ꓐꓬꓱꓼ ꓗꓷ ꓔꓯ ꓠꓽ ꓩꓴ ꓟꓽ ꓫꓳ ꓟ ꓬꓲ ꓫꓵꓽ ꓙꓳˍ꓿ ꓙꓵꓽ ꓪ ꓔꓯ ꓩꓴ ꓗꓷ ꓟꓽ ꓓ꓿ ꓙꓵꓽ ꓪ ꓟ ꓜꓽ ꓚꓳ ꓡꓰ ꓕꓯ ꓠꓬ ꓬꓲ ꓬꓲꓼ ꓙꓳ ꓡꓰꓳ ꓫꓵꓽ꓿ ꓢꓴ ꓔꓯ ꓙꓵꓽ ꓠꓹ ꓟ ꓠꓲꓹ ꓟ ꓟ ꓙꓳ ꓡꓰ ꓕꓯ ꓕ ꓟꓽ ꓡ ꓡ ꓞꓳ ꓬꓰ ꓟ ꓗꓪ ꓡꓽ ꓬꓲ ꓠꓲꓹ ꓟꓽ ꓫꓵ ꓫꓵꓽ꓿ ꓟꓸ ꓒ ꓕꓲ ꓐꓱ ꓥ ꓟꓲ ꓟꓲꓽ ꓙ ꓟꓲꓽ ꓡꓳꓸ ꓞꓳ ꓐꓴ ꓥ ꓟꓲ ꓕꓱ ꓡꓱ ꓗꓷ ꓡꓰ ꓐ ꓡ ꓥ ꓥ꓿ ꓢꓲ ꓟ ꓠꓬ ꓪꓴ-ꓢ ꓠꓲꓹ ꓡꓶꓽ ꓗꓪ ꓐꓰ ꓢꓲ ꓗꓷꓳ꓾ ꓢ ꓘꓳꓼ ꓐꓱ ꓶ ꓠꓴ ꓔꓯ ꓟꓲꓽ ꓐꓬꓱꓼ ꓘꓶꓽ꓾ ꓥꓪꓽ ꓘꓳꓼ ꓐꓱ ꓶ ꓠꓴ ꓔꓯ ꓟꓲꓽ ꓐꓬꓱꓼ ꓘꓶꓽ꓾ ꓕꓲ ꓑ ꓕꓲ ꓑ ꓝꓸ ꓬꓰ ꓟ ꓟꓲ ꓙꓳ ꓡ ꓥꓳ꓿ ꓖꓳ ꓡꓱ ꓟꓲ ꓕꓲ ꓠꓬꓲ ꓙꓳˍ ꓠꓬ ꓠꓴ ꓔꓯ ꓢꓲ ꓟ ꓗꓪ ꓢꓲ ꓟ ꓗꓪ ꓟꓽ ꓪ ꓡꓰ꓾ ꓟꓽ ꓪ ꓡꓰ ꓕꓯ ꓥꓪ ꓠꓬ ꓟꓽ ꓠꓽ꓾ ꓥꓪ ꓠꓬ ꓪꓴ-ꓢ ꓟꓲꓽ ꓬꓰ ꓟ ꓠꓬ ꓥꓪ ꓟꓽ ꓠꓽ꓿ ꓠꓴ ꓔꓯ ꓪꓴ-ꓢ ꓟꓲꓽ ꓬꓰ ꓟ ꓗꓪ ꓠꓽ ꓠꓬ ꓟꓽ ꓐꓯ꓿ ꓟꓲꓽ ꓐꓬꓱꓼ ꓘꓶꓽ ꓟꓯꓻ ꓟ ꓕꓲ ꓔꓱꓹ ꓠꓬ ꓠꓴ ꓖꓳ ꓑꓳ ꓕꓲ ꓚꓵꓸ ꓶ ꓢꓲ ꓐꓱ ꓫꓵꓽ ꓥ꓿ ꓬꓲ ꓐꓽ ꓠꓬꓹ ꓢꓴ ꓪꓴ-ꓢ ꓟꓲꓽ ꓗꓪ ꓟꓯꓸ ꓬꓰ ꓙ ꓐ ꓡ ꓡꓰ ꓳꓸ ꓟ ꓔꓯ ꓟꓽ ꓙꓽ ꓜꓲꓼ ꓕꓯ ꓥꓪ ꓔꓯ ꓠꓬ ꓟꓲꓽ ꓙ ꓟꓲꓽ ꓡꓳꓸ ꓢꓴ ꓟꓸ ꓒ ꓟꓲꓽ ꓐꓲꓽ ꓘꓶꓽ ꓗꓪ ꓐꓰ ꓠꓽ ꓝꓲˍ ꓕꓯ ꓮꓸ ꓫꓵ ꓑꓶꓸ ꓓꓴ ꓥ ꓡꓰ ꓥ ꓮꓸ ꓫꓵ ꓝꓴꓲ ꓖꓶ ꓟꓽ ꓥ ꓚꓳ ꓡꓯꓽ ꓘꓳ ꓢꓲ ꓠꓲ ꓢꓴ ꓔꓯ ꓖ ꓕꓲ ꓜꓱꓽ ꓢꓳ ꓝꓲ ꓐꓯˍ ꓟ ꓬꓲ ꓙꓵꓽ ꓥ ꓐꓯ ꓡꓰ ꓥ ꓥꓳ꓿ ꓳꓸ ꓟ ꓠꓽ ꓟꓽ ꓫꓳ ꓕꓯ ꓠꓴ ꓠꓬ ꓙꓵꓽ ꓪ ꓕꓲ ꓫꓵꓽ ꓟꓶ ꓡꓰ ꓟ ꓡꓰ ꓐꓰ ꓠꓴ ꓔꓯ ꓠꓬ ꓒꓵꓽ ꓶ ꓕꓲ ꓟ ꓖꓴ ꓢꓲ ꓠꓲ ꓕꓲ ꓟ ꓥ ꓔꓯ ꓥ꓾ ꓥ ꓙꓵꓽ ꓪ ꓥ꓾ ꓥꓪ ꓡꓳꓽ ꓑꓶꓽ ꓥ꓾ ꓥꓪ ꓡꓯꓼ ꓪ ꓥ ꓐꓯˍ ꓟ ꓡꓰ ꓐꓰ ꓔꓱꓹ ꓔ ꓥꓳ ꓟꓯꓸ ꓠꓽ ꓠꓲ ꓪꓴ-ꓢ ꓟꓲ ꓓꓳꓽ ꓟꓽ ꓓꓳ ꓡ꓿ ꓮꓽ ꓧꓪꓹ ꓪꓴ-ꓢ ꓣꓱꓽ ꓔꓯ ꓟꓸ ꓠꓹ ꓟ ꓠꓲꓹ ꓐꓯ ꓕꓲ ꓫꓵꓽ ꓫꓵꓽ ꓗꓪ ꓐꓰ ꓖꓼ ꓩꓴ ꓡ ꓟ ꓙꓳˍ ꓥ꓿ ꓮꓸ ꓫꓵ ꓑꓶꓸ ꓓꓴ ꓐꓯ ꓕꓯ ꓠꓬ ꓠꓴ ꓔꓯ ꓟꓽ ꓥ ꓬꓰ ꓟꓲ ꓐꓬꓱꓼ ꓘꓶꓽ ꓕꓯ ꓟ ꓢꓳ-ꓡꓳ ꓔꓯ ꓟ ꓖꓶ ꓟꓽ ꓥ ꓬꓰ꓿ ꓪꓴ-ꓢ ꓠꓲ ꓢꓲ ꓔꓯ ꓪ ꓔꓲ ꓬꓲ ꓝꓲ ꓠꓹ ꓟ ꓟꓲ ꓐꓬꓱꓼ ꓘꓶꓽ ꓖꓴ ꓦ ꓥ꓿ ꓟꓽ ꓖꓴ ꓣꓴ ꓡꓲ ꓐꓯ ꓕꓽ ꓟꓽ ꓪꓴꓸ ꓠꓽ ꓬꓲ ꓗꓴꓸ ꓓꓴ ꓢꓳ-ꓡꓳ ꓠꓽ ꓟꓽ ꓫꓳ ꓟ ꓕꓱ ꓟ ꓠꓬ ꓬꓲ ꓚꓲ ꓛꓬ ꓠꓲꓹ ꓡꓶꓽ ꓬꓰ ꓟ ꓕꓱ ꓗꓪ ꓡꓳꓸ ꓓꓳ ꓡ꓿ ꓠꓬꓲꓸ ꓠꓬꓲ ꓣꓳ ꓐꓱ ꓧꓪꓸ ꓛꓲ ꓓꓴ ꓢꓳ ꓟꓶ ꓓꓴ ꓟꓲ ꓕꓱ ꓗꓪ ꓕꓱ ꓡꓱ ꓙꓳ꓿ ꓣꓳ ꓡꓰ ꓐꓯ ꓔ ꓟ ꓬꓲ ꓙꓵꓹ ꓛꓲ ꓬꓰ ꓖꓶ ꓢꓴ ꓠꓲ ꓖꓶ ꓕꓽ ꓠꓽ ꓐꓯ ꓖꓶ ꓠꓲ ꓟꓽ ꓓ ꓟꓽ ꓢ ꓪ ꓠꓽ ꓠꓽ ꓬꓰ ꓥꓳ ꓐꓯ ꓖꓶ ꓳꓸ ꓟ ꓖꓶ ꓟꓽ ꓙꓲ ꓢꓲ꓿ ꓢꓳ-ꓡꓳ ꓠꓬ ꓪ ꓔꓲ ꓬꓰ ꓠꓲꓹ ꓟꓽ ꓫꓵ ꓐꓯ ꓖꓶ ꓢꓴ ꓠꓲ ꓬꓰ ꓡꓯ ꓐꓯ ꓕꓯ ꓬꓲ ꓖꓶ ꓠꓲ ꓥ ꓡꓯꓼ ꓐꓯ ꓢꓲ ꓘꓳ ꓣꓴ ꓗꓷꓳ꓿ ꓢꓴ ꓠꓲ ꓓꓽ ꓔꓳꓹ ꓔ ꓟ ꓬꓲ ꓙꓵꓹ ꓙꓳˍ ꓕꓯ ꓠꓬ ꓣꓳ ꓥ ꓟꓲ ꓝꓸ ꓬꓰ ꓓꓰ ꓖꓼ ꓔꓳ ꓫꓵ꓿ ꓳ ꓡꓱ ꓠꓲ ꓟꓲꓽ ꓐꓬꓱꓼ ꓘꓶꓽ ꓕꓱ ꓟ ꓠꓽ ꓠꓲ ꓪꓴ-ꓢ ꓟꓲꓽ ꓥ ꓐꓯ ꓓꓴ ꓟ ꓮ ꓕꓯ ꓟꓲ ꓧꓪꓸ ꓛꓲ ꓔ ꓐꓷˍ ꓠꓬ ꓞꓳ ꓙꓳ ꓚꓱꓹ ꓗꓪ ꓥ ꓟꓲ ꓖꓳ ꓡꓱ ꓔꓲ ꓞꓳ ꓙꓳ ꓐ ꓡ꓿ ꓮ ꓕꓯ ꓢꓳ-ꓡꓳ ꓪ ꓔꓲ ꓬꓲ ꓗ ꓗꓷ ꓕꓱ ꓟ ꓔꓯ ꓟꓽ ꓢꓰꓼ ꓗꓷ ꓓꓴ ꓟ ꓢꓳ-ꓡꓳ ꓠꓽ ꓕꓲ ꓡꓯꓼ ꓠꓬꓲ ꓦ ꓦ ꓠꓬꓲ ꓟ ꓗꓪ ꓢ-ꓟꓴ-ꓬꓲ ꓠꓬꓲ ꓕꓲ ꓡꓯꓼ ꓗꓳ ꓑꓳ ꓒꓳꓹ ꓢꓲ ꓠꓲ ꓬꓲꓼ ꓖꓰ ꓓꓴ ꓬꓰ ꓐꓷ ꓕꓲ ꓡꓰ ꓦꓲ ꓗꓪ ꓬꓲꓼ ꓖꓰ ꓓꓴ ꓬꓰ ꓕꓽ ꓮꓽ ꓐꓽꓳ ꓐꓯ ꓫꓵ ꓔꓯ ꓢ-ꓟꓴ-ꓬꓲ ꓔꓯ ꓮꓽ ꓐꓽꓳ ꓟꓷꓽ ꓠꓷꓹ ꓝꓸ ꓒꓽꓳ ꓞꓳ ꓪꓴꓽꓳ ꓐꓯ ꓫꓵ ꓥ꓿ ꓕꓲ ꓡꓰ ꓔꓬ ꓕꓽ ꓬꓲ ꓖꓶ ꓞꓳ ꓜꓴꓻ ꓕꓯ ꓠꓬꓲ ꓠꓬꓲ ꓟ ꓖꓽ ꓙꓬ ꓗꓪ ꓥ ꓖꓶ ꓛꓲ ꓠꓬ ꓡꓰ ꓒꓳꓹ ꓓꓪ ꓡꓰ ꓟꓽ ꓢꓷ ꓠꓴ ꓕꓲ ꓡꓰ ꓐꓯ ꓦꓲ ꓡ ꓕꓽ ꓳ ꓡꓱ ꓠꓲ ꓪꓽ ꓘꓴ ꓠ ꓘꓴ ꓙ ꓦꓲ ꓡꓯ ꓐꓯ ꓢꓲ ꓠꓲ ꓢ-ꓟꓴ-ꓬꓲ ꓠꓽ ꓕꓲ ꓡꓰ ꓖꓰ ꓓꓴ ꓬꓰ ꓟ ꓗꓪ ꓢꓳ-ꓡꓳ ꓠꓲ ꓕꓲ ꓚꓬꓹ ꓚꓬꓹ ꓢꓯꓸ ꓐꓯ ꓞꓲ ꓟ ꓔꓯ ꓕꓲ ꓚꓬꓹ ꓜꓴꓽ ꓢꓲ ꓠꓲ ꓖꓳ ꓟ ꓕꓲ ꓡꓰ ꓖꓬ ꓕꓽ ꓚꓵꓹ ꓧꓹ ꓬꓲ ꓐꓴ ꓡꓯ ꓐꓯ ꓞꓲ ꓟ ꓚꓵꓹ ꓧꓹ ꓬꓲ ꓕꓽ ꓢꓳ-ꓡꓳ ꓢ-ꓟꓴ-ꓬꓲ ꓠꓯ ꓖꓳ ꓟ ꓔꓯ ꓛꓳ ꓢꓲ ꓠꓲ ꓐꓯ ꓞꓲ ꓕꓱ ꓟ ꓚꓵꓹ ꓧꓹ ꓗꓷ ꓟ ꓐꓰ ꓕꓲ ꓡꓰ ꓬꓲ-ꓢꓷ-ꓡꓰ ꓗꓴꓷꓼ ꓔꓯ ꓪ ꓔꓲ ꓜꓱꓽ ꓟ ꓙꓵꓽ ꓪ ꓕꓱ ꓟ ꓟꓲ ꓠꓴ ꓡꓯꓼ ꓒꓯꓹ ꓗꓪ ꓐꓰ ꓕꓱ ꓡꓰ ꓚꓵꓹ ꓧꓹ ꓗꓷ ꓪ꓿ ꓠꓴ ꓠꓬꓲ ꓟꓽ ꓞꓲ ꓠꓴ ꓢꓲ ꓟꓽ ꓞꓲ ꓪꓴ-ꓢ ꓔꓯ ꓜꓱꓽ ꓙ ꓐ ꓡꓳ ꓫꓵꓽ ꓕꓲ ꓣꓳ ꓔꓯ ꓪꓴ-ꓢ ꓡꓰ ꓧꓪ ꓟꓶ ꓡꓰꓳ ꓕꓱ ꓡꓱ ꓐꓯ꓿ ꓪꓴꓸ ꓡꓰ ꓥ ꓟꓲ ꓠꓴ ꓕꓱ ꓡꓱ ꓓꓰꓽ ꓣꓳ ꓫꓬꓼ ꓠꓲ ꓥꓪ ꓠꓴ ꓔꓯ ꓕꓲ ꓓꓽ ꓪꓽ ꓘꓴ ꓙ ꓦꓲ ꓢ ꓠꓲ ꓐꓯ ꓢꓲ ꓠꓲ ꓪꓴꓸ ꓗꓪ ꓪꓴꓸ ꓕꓲ ꓠꓬꓲ ꓟ ꓠꓬꓲ ꓢꓲ ꓠꓲ ꓗꓸ ꓠꓯꓸ ꓠꓯꓹ ꓢ-ꓟꓴ-ꓬꓲ ꓖꓶ ꓖꓰ ꓪ꓿ ꓪꓴꓸ ꓗꓪ ꓬꓲ ꓖꓰ ꓗꓪ ꓚꓳ ꓖꓳ ꓑꓳ ꓠꓽ ꓢ-ꓟꓴ-ꓬꓲ ꓠꓬ ꓢꓳ-ꓡꓳ ꓔꓯ ꓝꓮꓲ ꓕꓲ ꓧꓪ ꓟꓽ ꓜꓲ ꓐꓯ ꓥ꓿ ꓪꓴ-ꓢ ꓠꓲ ꓟꓽ ꓠꓵ ꓐꓯ ꓕꓽ ꓓꓰ ꓖꓰ꓿ ꓪꓴꓸ ꓡꓰ ꓖꓶ ꓢꓳ-ꓡꓳ ꓕꓱ ꓟ ꓬꓲ ꓖ ꓟꓽ ꓙꓳ ꓗꓷ ꓡꓰ ꓓꓴ ꓟ ꓔꓯ ꓢ-ꓟꓴ-ꓬꓲ ꓮꓽ ꓘꓶꓸ ꓙꓬ ꓖꓪ ꓐꓷˍ꓿ ꓬꓲ ꓠꓲꓹ ꓟ ꓗꓪ ꓘꓶꓸ ꓗꓸ ꓠꓽ ꓐꓴ ꓢꓳ-ꓡꓳ ꓔꓲ ꓬꓰ ꓘꓶꓸ ꓗꓹ ꓛꓲ ꓫꓵꓽ ꓮ ꓐꓶ ꓮ ꓡꓲ ꓔꓲ ꓕꓱ ꓡꓱ ꓗꓷ ꓡꓰ ꓟꓲ ꓪꓴ-ꓢ ꓬꓲ ꓔꓯ ꓔꓲ ꓤ ꓔꓲ ꓙꓵꓻ ꓫꓵ ꓖꓳ ꓟ ꓮꓸ ꓫꓵ ꓑꓶꓸ ꓓꓴ ꓠꓴ ꓕꓱ ꓡꓱ ꓬꓰ ꓡ ꓐꓯ ꓢꓲ ꓠꓲ ꓢ-ꓟꓴ-ꓬꓲ ꓠꓬ ꓬꓲ ꓫꓵꓻ ꓟ ꓦꓬꓼ ꓠꓬꓲ ꓗꓪ ꓛꓲ ꓢꓳ-ꓡꓳ ꓔꓯ ꓟꓽ ꓔꓱꓹ ꓠꓬꓲ ꓙꓰ꓿ ꓮ ꓡꓲ ꓐꓯ ꓠꓬ ꓢ-ꓟꓴ-ꓬꓲ ꓠꓽ ꓢꓳ-ꓡꓳ ꓑꓶꓸ ꓓꓴ ꓠꓲꓹ ꓟ ꓫꓸ ꓡꓰꓳ꓿ ꓬꓲ ꓠꓲꓹ ꓟ ꓗꓶꓸ ꓐꓶꓽ ꓡꓰ ꓐ ꓪꓴ-ꓢ ꓠꓲ ꓕꓱ ꓡꓱ ꓡꓳ ꓩꓴ ꓗꓷ ꓠꓸ ꓐꓴ ꓡꓯ ꓐꓯ ꓓꓴ ꓟ ꓔꓯ ꓖꓶ ꓬꓲ ꓖꓶ ꓕꓱ ꓡꓱ ꓮꓽ ꓘꓶꓸ ꓬꓲ ꓖꓶ ꓠꓲ ꓕꓱ ꓡꓱ ꓮꓽ ꓖꓶ ꓮꓽ ꓬꓲ ꓫꓵꓸ ꓖꓶ ꓫꓵꓸ ꓡꓰ ꓠꓲꓹ ꓟ ꓖꓶ ꓫꓸ ꓡꓰ ꓟ ꓙꓳ ꓐꓷˍ꓿ ꓬꓲ ꓔꓯ ꓟꓽ ꓔꓱꓹ ꓠꓬꓲ ꓙꓰ꓿ ꓢꓳ-ꓡꓳ ꓔꓯ ꓬꓲ-ꓢꓷ-ꓡꓰ ꓐꓴ ꓕꓯꓽ ꓢꓲ ꓗꓪ ꓪ ꓔꓲ ꓜꓱꓽ ꓝꓲ ꓗꓷ ꓠꓬꓲ ꓬꓰ-ꓧꓳ-ꓧꓪ ꓙ ꓖꓳ ꓡꓰꓳ ꓐꓯ ꓥ꓿ 15 ꓕꓱ ꓟ ꓬꓲ ꓟꓶꓽ ꓗꓪ ꓬꓰ-ꓧꓳ-ꓧꓪ ꓡꓰ ꓢ-ꓟꓴ-ꓬꓲ ꓔꓯ ꓥꓪ ꓡꓰ ꓢꓳ-ꓡꓳ ꓔꓯ ꓬꓲ-ꓢꓷ-ꓡꓰ ꓪ ꓔꓲ ꓜꓱꓽ ꓟ ꓗꓪ ꓐꓰ ꓡꓳ ꓗꓷ ꓠꓬꓲ ꓠꓴ ꓠꓬ ꓬꓲ ꓑꓶꓸ ꓓꓴ ꓮ ꓟꓶ ꓛꓲ ꓠꓲꓹ ꓟ ꓫꓸ ꓔꓬ ꓢꓰꓽ ꓡ ꓐꓯ ꓐꓯ ꓙꓳ꓿ ꓮ ꓡꓲ ꓟꓶ ꓠꓲꓹ ꓟ ꓫꓸ ꓢꓲ ꓥꓴ ꓠꓬꓹ ꓓꓴ ꓬꓰ ꓥ ꓕꓲ ꓗꓪ ꓦ ꓥꓪ ꓜꓱꓽ ꓟ ꓠꓹ ꓬꓲ ꓐꓯ ꓥꓳ ꓡꓯ ꓗꓷ ꓐꓯ ꓡꓯ ꓔꓴ ꓠꓴ ꓠꓬ ꓪꓴꓸ ꓛꓲ ꓗꓪ ꓟꓲ ꓞꓶ ꓧꓳꓽ ꓐꓲ ꓡꓰ ꓢꓲ ꓠꓲ ꓙꓰ ꓥꓪ ꓡꓰ ꓠꓴ ꓔꓯ ꓐꓱ ꓡꓱ ꓦꓲ ꓗꓪ ꓬꓰ ꓫꓵ ꓔꓬ ꓗꓪ ꓝꓲ ꓩꓴ ꓗꓷ ꓥꓳ꓿ ꓮ ꓡꓲ ꓐꓯ ꓠꓬ ꓬꓲ ꓤ ꓐꓴ ꓗꓳ ꓡꓳ ꓗꓪ ꓐꓰ ꓥꓪ ꓐꓱ ꓶ ꓪ ꓔꓲ ꓕꓲ ꓣꓳ ꓢꓲ ꓗꓷꓳ ꓐꓯ ꓡꓳ꓿ ꓢ-ꓟꓴ-ꓬꓲ ꓔꓯ ꓪꓴ-ꓢ ꓠꓲ ꓬꓲ ꓫꓵꓽ ꓕꓲ ꓣꓳ ꓔꓯ ꓧꓪ ꓖꓰ ꓕꓲ ꓣꓳ ꓟ ꓐꓱ ꓠꓲꓹ ꓟ ꓫꓸ ꓥꓳ ꓠꓬꓹ ꓓꓴ ꓟ ꓓꓻ ꓐꓯ ꓫꓵ꓿ ꓠꓲꓹ ꓟ ꓮ ꓠꓬ ꓫꓸ ꓥ ꓟꓲ ꓣꓳ ꓠꓬ ꓗꓸ ꓠꓯꓸ ꓢꓲ ꓟ ꓔꓯ ꓡꓰ ꓕꓽ ꓔꓱꓹ ꓠꓬꓲ ꓟꓲ ꓕꓯ ꓢꓲ ꓟ ꓔꓯ ꓔꓱꓹ ꓠꓬꓲ ꓠꓽ ꓔ ꓐꓯ ꓟ ꓣꓳ ꓕꓲ ꓣꓳ ꓡꓱ ꓕꓲ ꓧꓪ ꓛꓲ ꓠꓽ ꓔ ꓙꓬ ꓖꓳ ꓓꓴ ꓗ ꓟꓬ ꓙꓳ ꓣꓳ ꓕꓲ ꓜꓶ ꓗꓪ ꓙꓬ ꓖꓳ ꓓꓴ ꓟ ꓠꓬ ꓠꓽ ꓩꓴ ꓗꓷ ꓪꓴ-ꓢ ꓔꓯ ꓡꓯꓼ ꓙꓱ ꓢꓲ ꓠꓲ ꓪꓴ-ꓢ ꓡꓰ ꓠꓻ ꓫꓬꓹ ꓓꓻ ꓡꓰ ꓝꓲ ꓣꓳ ꓔꓯ ꓪꓴ-ꓢ ꓡꓰ ꓝꓲ ꓔ ꓟ ꓟꓲꓽ ꓗꓪ ꓕꓽ ꓔꓳꓹ ꓥꓳ ꓡꓰ ꓝꓲ ꓕꓱ ꓟ ꓑꓶꓸ ꓓꓴ ꓕꓱ ꓡꓰ ꓪꓴꓸ ꓔꓶ ꓝꓲꓸ ꓝꓲꓸ ꓕꓱ ꓡꓰ ꓕꓽ ꓗꓷ ꓡꓰ ꓝꓲ ꓐꓯ ꓓꓴ ꓟ ꓢ-ꓟꓴ-ꓬꓲ ꓔꓯ ꓗꓷ ꓡꓰ ꓟ ꓕꓱ ꓟ ꓣꓳ ꓐꓱ ꓕꓱ ꓡꓱ ꓧꓪꓸ ꓛꓲ ꓓꓴ ꓙꓳ ꓐꓯ ꓟ ꓕꓱ ꓟ ꓔꓯ ꓠꓬꓲ ꓠꓹ ꓢꓲ ꓢꓲ ꓠꓲ ꓕꓱ ꓗꓪ ꓕꓲ ꓑꓹ ꓣꓳ ꓠꓽ ꓔ ꓢꓲ ꓡꓯ ꓥ꓿ ꓦꓬꓼ ꓑ ꓢꓳ ꓚ ꓙꓰ ꓓꓴ ꓡꓯ ꓥ꓿